ᐅᑯᐊ ᓯᕗᓪᓕᖅᐸᐅᑉᓗᑎᒃ ᖃᐃᖁᔭᐅᓯᒪᔪᑦ, ᐅᖃᓪᓚᒋᐊᖅᑐᖅᓯᒪᔪᑦ ᑐᙵᓱᒡᓕᑦ, ᑐᓵᒋᐊᖅᑐᖅᑐᓪᓗ. ᓄᓇᕗᑦ ᑐᙵᕕᒃᑯᓐᓂᒃ ᑭᒡᒐᖅᑐᐃᔪᖅ President ᐊᓘᑭ ᑰᑎᖅ, ᑐᙵᓱᒋᑦ ᒪᓕᒐᓕᐅᕐᕕᖕᒧᑦ, ᐊᒻᒪ ᒫᓐᓇ ᐱᒋᐊᖅᑑᓗᐊᓕᖅᐳᑎᑦ. ᖁᔭᓐᓇᒦᒃ ᐃᒃᓯᕙᐅᑖᖅ, ᖁᔭᓐᓇᒦᒡᓗ ᑕᕝᕙᓂ ᐱᕕᖃᖅᑎᑕᐅᒐᒪ ᒪᓕᒐᓕᐅᖅᑏᑦ. ᑲᑎᒪᔨᐅᑲᐃᓐᓇᖅᑐᓄᑦ ᐅᓂᒃᑳᕆᐊᖅᑐᖅᓯᒪᑎᓪᓗᖓ ᐱᖁᔭᒃᓴᖅ ᑖᓐᓇ 25 ᐱᓪᓗᒍ ᐃᓕᓐᓂᐊᖅᑐᓕᕆᓂᕐᒧᑦ ᑐᕌᖓᔪᖅ. ᑖᓐᓇ ᑲᑐᔾᔨᖃᑎᒌᒃᓯᒪᓪᓗᑕ ᐃᓄᐃᑦ ᑎᒥᖁᑎᖏᑦ ᓄᓇᕗᑦ ᑐᙵᕕᒃᑯᑦ, ᕿᑭᖅᑕᓂ ᐃᓄᐃᑦ ᑲᑐᔾᔨᖃᑎᒌᖏᑦ, ᑭᕙᓪᓕᖅ ᐃᓄᐃᑦ ᑲᑐᔾᔨᖃᑎᒌᖏᑦ, ᕿᑎᕐᒥᐅᓪᓗ ᐃᓄᐃᑦ ᑲᑐᔾᔨᖃᑎᒌᖏᑦ, ᐱᓕᕆᐊᕆᔭᕗᑦ ᐋᖅᑭᒃᓱᖅᓯᒪᔭᕗᑦ, ᐃᓄᖕᓂᓪᓗ ᑐᓴᖅᓯᒪᔭᕗᑦ ᐃᓚᓕᐅᔾᔪᑎᒋᓪᓗᑎᒍᑦ. ᐃᓄᐃᑦ ᓄᓇᕗᒻᒥᐅᑕᐃᑦ ᑭᒡᒐᖅᑐᖅᖢᒋᑦ ᑕᕝᕗᖓ ᐅᓂᒃᑳᕆᐊᖅᑐᖅᓯᒪᔪᖓ. ᑖᓐᓇ ᓴᖅᑭᑕᐅᓯᒪᔪᖅ ᐱᖁᔭᒃᓴᖅ 25, ᓴᒃᑯᑕᐅᔭᕆᐊᖃᕐᓂᖓᓂ ᓂᓪᓕᐊᔭᖅᑐᖅᑐᖓ, ᑲᔪᓯᑕᐅᙱᑦᑎᐊᒻᒪᕆᖁᓪᓗᒍ. ᐃᓄᐃᑦ ᓄᑖᒥᒃ ᐅᖃᐅᓯᖃᙱᑦᑐᑦ. ᑖᓐᓇ ᐊᒃᓱᐊᓗᒃ ᐅᖃᐅᓯᕆᓂᐊᖅᑕᕋ ᑐᑭᖃᓪᓚᕆᒃᑐᖅ, ᓇᓗᓇᙱᖦᖢᓂ ᐱᖁᔭᒃᓴᖅ. ᑖᓐᓇ ᐅᖃᐅᓯᕆᖃᑦᑕᖅᓯᒪᓲᔭᕋᑦᑎᒍ ᐃᓗᓕᒃᓴᖏᑦ ᖃᓄᐃᑦᑑᔭᕆᐊᖃᕐᒪᖔᑕ. ᐃᓄᓕᒫᖅᑎᑦᑎᓪᓗᒋᑦ ᐋᖅᑭᒋᐊᕈᑕᐅᓂᐊᖅᑐᓄᑦ ᐃᓕᓐᓂᐊᖅᑐᓕᕆᓂᕐᒧᑦ ᐱᖁᔭᖅ, ᐊᒻᒪᓗ ᐃᓄᐃᑦ ᐅᖃᐅᓯᖏᓐᓂᒃ ᓴᐳᔾᔨᓂᕐᒧᑦ ᐱᖁᔭᖅ, ᐅᑭᐊᒃᓵᖑᓚᐅᖅᑐᖅ, ᐅᑭᐅᖑᓚᐅᖅᑐᕐᓗ, ᐊᔾᔨᒌᙱᑦᑐᑦ ᓄᓇᓕᖕᓂᙶᖅᓯᒪᔪᑦ ᓂᓪᓕᕆᐊᖅᑐᖃᑦᑕᓚᐅᖅᑐᑦ, ᐃᓕᓐᓂᐊᖅᑐᓕᕆᓂᕐᒧᓪᓗ ᑲᑎᒪᔨᕋᓛᖑᖃᑕᐅᔪᑦ ᓂᓪᓕᐊᖃᑦᑕᓚᐅᕆᓪᓗᑎᒃ. ᖃᓄᖅ ᐱᐅᔪᒥᒃ ᑕᐅᑐᒐᖃᕐᒪᖔᑦ, ᖃᓄᕐᓗ ᐃᓕᓐᓂᐊᖅᑐᓕᕆᓂᖅ ᐊᑑᑎᖃᕈᓐᓇᕐᒪᖔᑦ, ᐊᑐᖅᑕᐅᑦᑎᐊᕈᓐᓇᕐᒪᖔᑦ ᓄᓇᕗᑦ ᐃᓗᐊᓂ. 1970s-ᓂ ᐱᒋᐊᖅᓯᒪᓪᓗᓂ ᐃᓄᐃᑦ ᓂᓪᓕᕈᑎᖃᖃᑦᑕᖅᓯᒪᐃᓐᓇᕐᒪᑕ ᐃᓕᓐᓂᐊᖅᑐᓕᕆᓂᖅ ᐱᓪᓗᒍ. ᖃᓄᕐᓗ ᓯᕗᓪᓕᐅᖅᑕᐅᑦᑎᐊᕈᓐᓇᕋᔭᕐᒪᖔᑦ ᐃᓱᒪᒋᔭᐅᖃᑦᑕᖅᓯᒪᓪᓗᓂ. ᐃᓱᒫᓘᑎᒋᔭᕗᑦ ᐃᓕᔅᓯᓐᓄᑦ ᒪᓕᒐᓕᐅᖅᑎᐅᔫᓯᒍᑦ ᓇᓗᓇᐃᖅᑎᐊᖅᓯᒪᔭᕗᑦ. ᐊᒡᓛᑦ ᓯᕗᓕᔅᓯᓐᓄᑦ ᓇᓗᓇᐃᑦᑎᐊᖅᓯᒪᖕᒥᔭᕗᑦ. ᐊᔾᔨᒌᙱᑦᑐᒃᑯᑦ ᓇᓗᓇᐃᖃᑦᑕᖅᓯᒪᔭᕗᑦ ᑎᑎᕋᖅᓯᒪᔪᒃᑯᑦ. ᑎᑎᕋᖅᓯᒪᔪᒃᑯᑦ ᓇᓗᓇᐃᖃᑦᑕᖅᓯᒪᔭᕗᑦ ᐅᖃᓪᓚᖕᓂᒃᑯᑦ, ᑎᑎᖅᑲᒃᑯᑎᒍᑦ, ᐊᒻᒪᓗ ᐊᔾᔨᒌᙱᑦᑐᒃᑯᑦ ᓇᓗᓇᐃᖅᓯᕙᒃᖢᑕ ᐃᓅᓪᓗᑕ. ᐱᖓᓲᓪᓗᐊᑕᖅᑕᐅᖅ ᐃᓱᒫᓘᑎᒋᔭᕗᑦ ᑖᓐᓇ ᐱᖁᔭᒃᓴᖅ ᐃᓗᐊᓃᑦᑐᓐ. ᓯᕗᓪᓕᖅ. ᐃᓄᐃᑦ ᐅᖃᐅᓯᖓ ᐃᒃᐱᒋᔭᐅᑦᑎᐊᕆᐊᖃᕐᓂᖓ. ᐃᓄᐃᑦ ᐅᖃᐅᓯᖓ ᐃᒃᐱᒋᔭᐅᑦᑎᐊᕆᐊᖃᕐᒪᑦ ᐊᑐᖅᑕᐅᑦᑎᐊᕆᐊᖃᖅᖢᓂ ᐃᓕᓐᓂᐊᕐᕕᐅᑉ ᐃᓗᐊᓂ ᐊᑦᑎᖕᓂᖅᐹᑯᓗᖕᓂᒃ ᐃᓕᓐᓂᐊᕆᐅᖅᓴᖃᑦᑕᖅᑐᓂᒃ ᖁᑦᑎᖕᓂᖅᐹᒧᑦ ᑐᐊᔪᒧᑦ. ᑖᒃᑯᐊᓗ ᐊᔾᔨᒌᙱᑦᑐᓂᒃ ᐃᓕᓐᓂᐊᖅᑎᑕᐅᖃᑦᑕᕐᓗᑎᒃ ᐃᓄᐃᑦ ᐅᖃᐅᓯᖓ ᐊᑐᖅᑕᐅᑦᑎᐊᕐᓗᓂ. ᐃᓄᐃᑦ ᐅᖃᐅᓯᖓᓂᒃ ᐃᓕᓐᓂᐊᓚᐅᑲᑦᑎᑕᐅᑐᐃᓐᓇᖅᐸᙱᓪᓗᑎᒃ. ᐃᓄᐃᑦ ᐱᖅᑯᓯᖓ, ᐃᓕᖅᑯᓯᖓ ᑐᙵᕕᒋᔭᐅᓪᓚᕆᒋᐊᓕᒃ, ᐃᓚᒋᔭᐅᑦᑎᐊᕐᓗᓂ, ᐊᔾᔨᒋᔭᐅᑦᑎᑕᐅᑦᑎᐊᕐᓗᓂ, ᐱᔪᓐᓇᐅᑎᖃᖅᑎᑕᐅᑦᑎᐊᕐᓗᓂ ᐃᓕᓐᓂᐊᖅᑐᓕᕆᓂᐅᑉ ᐃᓗᐊᓂ. ᑐᒡᓕᐊ. ᐊᕕᒃᑐᖅᑕᐅᓯᒪᔪᐃᑦ ᐃᓕᓐᓂᐊᖅᑐᓕᕆᓂᕐᒧᑦ ᐱᔪᓐᓇᐅᑎᖏᑦ. ᒐᕙᒪᒃᑯᑦ ᐃᑲᔪᖅᓱᒃᑲᓐᓂᕆᐊᖃᖅᑐᑦ ᐃᓕᓐᓂᐊᖅᑐᓕᕆᓂᕐᒧᑦ ᑲᑎᒪᔩᑦ ᐊᔪᙱᑦᑎᐊᕈᓐᓇᖁᓪᓗᒋᑦ, ᐊᐅᓚᑦᑎᑦᑎᐊᕈᓐᓇᖁᓪᓗᒋᑦ. ᐃᑲᔪᖅᓱᖅᑕᐅᔭᕆᐊᖃᖅᑐᑦ ᐱᔪᓐᓇᐅᑎᖃᖅᑎᑕᐅᑦᑎᐊᕐᓗᑎᒡᓗ, ᓲᕐᓗ ᑕᐃᒃᑯᐊ ᐅᐃᕖᓄᑦ ᐅᖃᐅᓯᖏᓐᓄᑦ ᐃᓕᓐᓂᐊᖅᑐᓕᕆᓂᕐᒧᑦ ᑲᑎᒪᔨᐅᔪᖅ ᐱᕕᖃᖅᑎᑕᐅᑦᑎᐊᖃᑦᑕᕐᓂᖓ ᐊᔾᔨᖓᓂᒃ ᐱᖃᕆᐊᖃᕐᒥᔪᑦ ᓄᓇᓕᖕᓂ ᐃᓕᓐᓂᐊᖅᑐᓕᕆᓂᕐᒧᑦ ᑲᑎᒪᔨᐅᖃᑦᑕᖅᑐᑦ. ᐱᖓᔪᐊᑦ. ᐊᑕᖏᑦᑎᐊᕐᓗᑎᒃ ᐃᓕᓐᓂᐊᖅᑎᑕᐅᖃᑦᑕᖅᑐᑦ ᐃᓕᓐᓂᐊᕈᓐᓇᕐᓂᕐᒥᖕᓂᒃ ᐃᑲᔪᖅᓱᖅᑕᐅᔭᕆᐊᖃᖅᑐᑦ. ᐃᓕᓐᓂᐊᖃᑎᒥᓂᒃ, ᐃᓕᓐᓂᐊᕐᕕᐅᑉ ᐃᓕᐊᓂ ᐃᓚᐅᖃᑕᐅᑦᑎᐊᕈᓐᓇᖁᓪᓗᒋᑦ. ᐃᓱᒪᒋᓪᓗᒋᑦ ᑕᐃᒃᑯᐊ ᐃᓚᐅᖃᑕᐅᑦᑎᐊᕈᓐᓇᖁᓪᓗᒋᑦ ᖃᐅᔨᓴᖅᑕᐅᖃᑦᑕᑦᑎᐊᕆᐊᖃᖅᑐᖅ ᐃᓗᐊᖅᓴᐃᔨᓄᑦ, ᐃᑲᔪᖅᓱᖅᑕᐅᑦᑎᐊᖅᐸᒡᓗᑎᒃ ᓴᖅᑭᔮᖅᑎᑕᐅᕙᒡᓗᑎᓪᓗ ᖃᓄᖅ ᐃᑲᔪᖅᓱᖅᑕᐅᒃᑲᓐᓂᕈᓐᓇᕋᔭᕐᒪᖔᑦ. ᖃᐅᔨᓴᖅᑕᐅᑦᑎᐊᖅᐸᒡᓗᑎᒃ ᐊᒻᒪᓗ ᑎᑎᖅᑲᒃᑯᑦ ᓇᓗᓇᐃᑦᑕᐅᑦᑎᐊᖅᓯᒪᕙᒡᓗᑎᒃ ᖃᓄᐃᓕᖓᓕᕐᒪᖔᑕ. ᑖᒃᑯᐊᓗ ᒪᑐᐃᖓᕕᐅᑦᑎᐊᖅᐸᒡᓗᑎᒃ ᑐᓴᐅᒪᑎᑕᐅᑦᑎᐊᖃᑦᑕᕐᓗᑎᒃ ᐃᓚᒋᔭᐅᔪᑦ ᐃᓕᓐᓂᐊᕐᕖᑦ ᑕᒪᑦᓱᒥᖓ ᓄᑕᕋᑯᓗᖕᒥᒃ ᑲᒪᔪᑦ. ᑖᒃᑯᐊᓗ ᐃᓕᓴᐃᔩᑦ ᖃᐅᔨᒪᑎᑕᐅᑦᑎᐊᕐᓗᑎᒃ ᐃᓕᓐᓂᐊᖅᓯᒪᑎᑕᐅᑦᑎᐊᖅᐸᒡᓗᑎᒃ ᖃᓄᖅ ᐃᓚᓕᐅᔾᔨᒃᑲᓐᓂᕈᓐᓇᕐᒪᖔᑦ ᑖᓐᓇ ᐊᔪᕈᑎᓕᒃ ᐃᓚᒋᔭᐅᑦᑎᐊᕈᓐᓇᖁᓪᓗᒍ ᐃᓕᓐᓂᐊᕐᕕᐅᑉ ᐃᓗᐊᓂ. ᑖᒃᑯᐊ ᐱᖓᓱᑦ ᓇᓗᓇᐃᖅᑕᒃᑲ ᓄᑖᖑᙱᒻᒪᑕ ᖃᐅᔨᒪᓪᓗᖓᓗ ᑲᒪᒋᔭᐅᓚᐅᖅᑳᖅᑎᓐᓇᒋᑦ ᑲᔪᓯᓇᓱᑐᐃᓐᓇᖅᐸᑦ ᐃᓕᓐᓂᐊᖅᑐᓕᕆᓂᖅ ᐱᐅᙱᑦᑐᒧᑦ ᑎᑭᐅᑎᑐᐃᓐᓇᕐᓂᐊᕐᒥᒐᑦᑕ. ᑖᒃᑯᐊ ᑲᒪᒋᔭᐅᑦᑎᐊᓚᐅᕐᓗᑎᒃ ᑭᓯᐊᓂ ᐃᓄᐃᑦ ᓯᕗᓪᓕᐅᔾᔨᔭᖏᑦ ᑲᒪᒋᔭᐅᓇᔭᓕᖅᐳᑦ. ᐃᓕᔅᓯᓐᓄᓪᓕ ᑲᔪᖓᖅᓱᐃᓇᔭᖅᐳᖓ. ᑖᒃᑯᐊ ᐃᓕᓐᓂᐊᖅᑐᖁᑎᕗᑦ ᓄᓇᕗᑦ ᐃᓗᐊᓂ ᖃᓄᖅ ᐃᑲᔪᖅᑕᐅᒃᑲᓐᓂᕈᓐᓇᕐᒪᖔᑦ ᐃᓱᒪᒃᓴᖅᓯᐅᕋᓱᒡᓗᑕ ᐱᐅᓂᖅᓴᖅ. ᒫᓐᓇᐅᔪᕐᓕ ᑐᑭᓯᓇᖅᑰᔨᖃᑦᑕᕐᒪᑦ ᒐᕙᒪᒃᑯᑦ ᐃᖅᑲᓇᐃᔭᖅᑎᖏᑦ ᖃᓄᖅ ᐱᓕᕆᑦᑎᐊᕈᓐᓇᕐᓂᖅᓴᐅᓇᔭᕐᒪᖔᑦ ᐱᔭᕆᐊᑐᙱᓐᓂᖅᓴᕐᒥᒃ ᐱᓕᕆᔪᓐᓇᖁᓪᓗᒋᑦ ᐃᓱᒪᒋᔭᐅᓂᖅᓴᐅᖅᑰᔨᒋᑦᑎᐊᒻᒪᕆᖃᑦᑕᓕᕋᒃᑯ. ᑭᓯᐊᓂ ᑕᕝᕗᙵᖅᓯᒪᙱᑦᑐᖓ ᐅᖃᐱᓗᒋᐊᖅᑐᖅᓯᒪᑐᐃᓐᓇᕐᓗᖓ. ᐃᓄᐃᑦ ᑎᒥᖁᑎᖏᑦ ᐃᓱᒪᒃᓴᖅᓯᐅᖃᑦᑕᕐᒪᑕ, ᐋᖅᑭᒋᐊᕐᕕᖕᓂᓪᓗ ᐃᓱᒪᒃᓴᖅᓯᐅᖅᐸᒃᖢᑎᒃ ᖃᓄᖅ ᐱᐅᓂᖅᓴᕐᒥᒃ ᓴᖅᑭᑎᑦᑎᔪᓐᓇᕐᒪᖔᑦ ᓇᓗᓇᐃᖅᓯᔪᒪᕙᒃᖢᑎᒃ. ᑕᐃᒪᐃᒻᒪᑦ ᐃᓄᐃᑦ ᑎᒥᖁᑎᖏᑦ ᕿᒥᕐᕈᓯᒪᔪᑦ ᑖᓐᓇ ᐱᖁᔭᒃᓴᖅ, ᑕᐃᓐᓇᓗ ᐱᖁᔭᒃᓴᐅᓚᐅᖅᑐᖅ ᐱᓪᓗᒋᑦ ᖃᓄᖅ ᐋᖅᑭᒋᐊᖅᑕᐅᒃᑲᓐᓂᕈᓐᓇᕋᔭᕐᒪᖔᑦ. ᑖᓐᓇ ᒫᓐᓇᐅᓕᖅᑐᖅ ᐃᓕᓐᓂᐊᖅᑐᓕᕆᓂᕐᒧᑦ ᐱᖁᔭᖅ ᖃᓄᖅ ᐋᖅᑭᒋᐊᖅᑕᐅᔪᓐᓇᕐᒪᖔᑦ. ᑐᓴᐅᒪᓇᓱᒃᖢᑕᓗ ᐃᓄᖕᓂᙶᖅᑐᓂᒃ ᐃᓱᒫᓘᑎᒋᔭᐅᔪᓂᒃ ᑖᓐᓇ ᐃᓕᓐᓂᐊᖅᑐᓕᕆᓂᖅ ᖃᓄᖅ ᐊᐅᓚᐅᓯᖓ ᐋᖅᑭᑦᑎᐊᕈᓐᓇᕐᒪᖔᑦ. ᑕᐃᒪᐃᒻᒪᑦ ᒪᓕᒐᓕᕆᔨᕗᑦ ᐱᓕᕆᐊᖃᓚᐅᖅᑐᑦ ᓴᖅᑭᑎᑦᑎᓪᓗᑕᓗ ᖃᓄᖅ ᐱᖁᔭᒃᓴᒥᒃ ᓄᓇᕗᒻᒥ ᐃᓕᓐᓂᐊᖅᑐᓕᕆᓂᕐᒧᑦ ᐋᖅᑭᐅᒪᑎᑦᑎᓂᕐᒧᑦ ᐱᖁᔭᖅ ᖃᓄᐃᓕᖓᔪᓐᓇᕋᔭᕐᒪᖔᑦ. ᑖᓐᓇ ᐃᓕᔅᓯᓐᓄᑦ ᓇᒃᓯᐅᑎᓯᒪᔭᕗᑦ ᖃᐅᔨᒪᓪᓗᑕ ᑐᙵᕕᒋᓪᓚᕆᒃᖢᑎᒍ ᐃᓄᐃᑦ ᐱᔪᓐᓇᐅᑎᓪᓚᕆᖓᓂᒃ ᑐᙵᕕᖃᕋᓱᒃᖢᑕ ᓄᑕᖅᑲᓪᓗ ᕿᑎᐊᓂ ᓲᕐᓗ ᑕᐅᑐᒐᓱᒃᖢᑎᒍ ᑐᙵᕕᒋᓇᓱᒃᖢᑎᒍ ᐃᓄᐃᑦ ᐱᖅᑯᓯᖏᓐᓂᒃ ᐱᕚᓪᓕᕈᓐᓇᖁᓪᓗᑎᒍ. ᑖᓐᓇ ᒪᓕᒃᖢᒍ ᓄᓇᕗᒻᒥ ᐃᓕᓐᓂᐊᖅᑐᓕᕆᓂᕐᒧᑦ ᐋᖅᑭᐅᒪᓂᖅ ᐱᖁᔭᖅ, ᐱᖁᔭᒃᓴᙳᐊᖅ ᑐᙵᕕᖃᓪᓚᕆᒃᑐᖅ ᐃᓄᐃᑦ ᐅᖃᐅᓯᖏᓐᓂᒃ ᐃᓕᓐᓂᐊᖅᑎᑦᑎᖃᑦᑕᕈᓐᓇᖁᓪᓗᒋᑦ ᑭᓱᓕᒫᓂᒃ ᐃᓕᓐᓂᐊᕋᓗᐊᖅᑎᓪᓗᒋᑦ ᐊᑦᑎᖕᓂᖅᐹᑯᓗᖕᒥᒃ ᐃᓕᓐᓂᐊᕆᐅᖅᓴᖅᑐᑦ ᖁᑦᑎᖕᓂᖅᐹᒧᑦ ᑐᐊᔪᒧᑦ. ᑖᓐᓇᓗ ᖃᐅᔨᒪᔭᕗᑦ ᑕᐅᑐᒐᕆᔭᐅᔪᖅ ᓄᓇᕗᒻᒥᐅᓄᑦ ᐃᓄᖕᓄᑦ ᐅᓄᖅᑐᓄᑦ. ᐃᓛᓐᓂᒃᑯᑦ ᐃᓄᖅᑰᔨᖃᑦᑕᖅᑕᕘᒐᓗᐊᖅ ᑭᓯᐊᓂ ᖃᐅᔨᒪᔪᒍᑦ ᐱᓪᓚᕆᐊᓗᒋᒍᑦᑎᒍ ᓴᖅᑭᑕᐅᔪᓐᓇᕐᓂᖓᓂᒃ. ᐃᓱᒪᒋᓪᓗᑎᒍᑦ ᐃᓱᓕᑦᑎᖃᑦᑕᖅᑐᑦ ᑕᕚᓂ ᓄᓇᕗᑦ ᐃᓗᐊᓂ, ᐃᓱᓕᑦᑎᖃᑦᑕᓚᐅᕐᓕ ᐃᓄᐃᑦ ᐅᖃᐅᓯᖓᓂᒃ ᑎᒍᒥᐊᑦᑎᐊᕐᓗᑎᒃ, ᐊᒻᒪᓗ ᖃᓪᓗᓈᑎᑐᓪᓘᓐᓃᑦ ᐅᐃᕖᑎᑐᓪᓘᓐᓃᑦ ᐅᖃᕈᓐᓇᑦᑎᐊᕐᓗᑎᒃ. ᐊᑕᖏᑦᑎᐊᕐᓗᑎᒃ ᓄᑕᕋᓕᒫᑦᑎᐊᖅ ᐱᒻᒪᕆᐅᔪᑦ. ᑕᐃᒪᐃᒻᒪᑦ ᐊᒃᓱᐊᓗᒃ ᐃᓱᒪᒃᓴᖅᓯᐅᕈᑎᔭᕆᐊᖃᖅᑕᕗᑦ ᖃᓄᖅ ᐃᓄᐃᑦ ᐅᖃᐅᓯᖓᓂᒃ ᒪᕐᕉᖕᓂᒃ ᐅᖃᐅᓯᖃᕈᓐᓇᕐᓗᑎᒃ ᐃᓕᓐᓂᐊᕐᕕᐅᑉ ᐃᓗᐊᓂ, ᐊᒻᒪᓗ ᐃᓄᐃᑦ ᐱᖅᑯᓯᖏᓐᓂᒃ ᑐᙵᕕᖃᕈᓐᓇᖁᓪᓗᒋᑦ. ᑕᐃᒪᐃᒻᒪᑦ ᑖᓐᓇ ᐱᖁᔭᒃᓴᖅ 25 ᑲᔪᓯᔭᕆᐊᖃᕋᓱᒋᙱᑕᕗᑦ. ᐃᓕᔅᓯ ᒪᓕᒐᓕᐅᖅᑎᐅᒐᔅᓯ, ᑲᔪᖏᖅᓴᑦᑎᐊᖅᐸᔅᓯ ᑐᙵᓱᒃᑎᑦᑎᐊᕐᓗᓯᓗ, ᑖᓐᓇ ᐱᖁᔭᒃᓴᙳᐊᖅ ᐃᓕᔅᓯᓐᓄᑦ ᑐᓂᓯᒪᔭᕗᑦ, ᕿᒥᕐᕈᓇᒡᓗᓯᐅᒃ, ᐃᓱᒪᒃᓴᖅᓯᐅᕈᑎᓗᓯᐅᒃ, ᖃᓄᖅ ᐋᖅᑭᒋᐊᒃᑲᓐᓂᕈᓐᓇᕐᒪᖔᑦ ᐃᓕᓐᓂᐊᖅᑐᓕᕆᓂᖅ ᓄᓇᕗᑦ ᐃᓗᐊᓂ. ᑖᓐᓇ ᓄᓇᕗᒻᒥ ᐃᓕᓐᓂᐊᖅᑐᓕᕆᓂᕐᒧᑦ ᐋᖅᑭᐅᒪᓂᕐᒧᑦ ᐱᖁᔭᒃᓴᖅ ᓇᓗᓇᐃᖅᓯᑦᑎᐊᖅᑐᖅ ᖃᓄᖅ ᐱᐅᓯᖃᕈᓐᓇᕋᔭᕐᒪᖔᑦ ᐃᓕᓐᓂᐊᖅᑐᓕᕆᓂᕐᒧᑦ ᑲᑎᒪᔨᕋᓛᖑᖃᑦᑕᖅᑐᖅ, ᐊᒻᒪᓗ ᑲᑐᔾᔨᖃᑎᒋᔭᐅᔪᖅ ᖃᓄᖅ ᐃᑲᔪᖅᓱᖅᑕᐅᒃᑲᓐᓂᕈᓐᓇᕋᔭᕐᒪᖔᑦ. ᓇᓗᓇᐃᖅᓯᒪᑦᑎᐊᖅᖢᓂᓗ ᑭᓱᓂᒃ ᐱᔪᓐᓇᐅᑎᖃᕐᒪᖔᑦ, ᖃᓄᕐᓗ ᐊᐅᓚᐅᓯᖃᖃᑦᑕᕈᓐᓇᕐᒪᖔᑦ. ᐱᓕᕆᖃᑎᒌᑦᑎᐊᕐᓂᒃᑯᑦ ᐃᓄᐃᑦ ᖃᐅᔨᒪᔭᑐᖃᖏᓐᓂᓪᓕ ᑐᙵᕕᖃᑦᑎᐊᕐᓗᑎᒃ ᐃᓕᓐᓂᐊᕐᕕᐅᑉ ᐃᓗᐊᓂ. ᑖᒃᑯᐊ ᐱᔪᓐᓇᐅᑏᑦ ᐃᓕᓐᓂᐊᖅᑐᓕᕆᓂᕐᒧᑦ ᑲᑎᒪᔨᕋᓛᓄᑦ ᐊᒻᒪ ᑲᑐᔾᔨᖃᑎᒌᖏᓐᓄᑦ ᓴᖅᑭᔮᕐᕕᐅᒃᑲᓐᓂᕆᐊᖃᕋᓗᐊᕐᒪᑕ ᓄᓇᕗᑦ ᐃᓗᐊᓂ ᐃᓕᓐᓂᐊᖅᑐᓕᕆᓂᕐᒧᑦ ᑲᑎᒪᔨᑕᖃᕐᒥᖕᒪᑕ ᑎᒥᖁᑎ ᐱᔪᓐᓇᐅᑎᖃᑦᑎᐊᖅᑐᖅ ᐊᑕᐅᓯᑐᐊᑦᑎᐊᖑᓪᓗᓂ. ᑕᐃᒪᐃᑦᑐᐃᓐᓇᐅᔭᕆᐊᖃᕋᓗᐊᖅᑐᖅ ᓄᓇᕗᑦ ᐃᓗᐊᓂ. ᑖᓐᓇ ᓇᓗᓇᐃᖅᓯᓯᒪᔪᖅ ᐱᖁᔭᒃᓴᙳᐊᖅ ᓄᓇᕗᑦ ᐃᓕᓐᓂᐊᖅᑐᓕᕆᓂᕐᒧᑦ ᐋᖅᑭᐅᒪᓂᕐᒧᑦ ᓇᓗᓇᐃᖅᓯᑦᑎᐊᕋᔭᖅᑐᖅ ᖃᓄᖅ ᐱᐅᓯᖃᕈᓐᓇᕋᔭᕐᒪᖔᑦ ᑲᑎᒪᔨᕋᓛᑦ, ᑲᑐᔾᔨᖃᑎᒌᑦ, ᐊᒻᒪᓗ ᑭᓱᓂᒃ ᐱᔪᓐᓇᐅᑎᖃᕈᓐᓇᕋᔭᕐᒪᖔᑦ ᐱᓪᓗᒋᑦ ᐃᓱᒪᑕᕆᔭᐅᖃᑦᑕᖅᑐᖅ ᐃᓕᓐᓂᐊᕐᕕᐅᑉ ᐃᓗᐊᓂ, ᐊᒻᒪᓗ ᐃᓕᓴᐃᔩᑦ ᖃᓄᖅ ᐱᐅᓯᖃᕆᐊᖃᕋᔭᕐᒪᖔᑦ. ᐃᓱᒪᒋᔭᕗᑦ ᑖᓐᓇ ᓴᖅᑭᑕᐅᓐᓂᖅᐸᑦ ᓴᓂᓕᕆᑐᐃᓐᓇᕋᔭᕐᒪᒍ ᐃᓕᓐᓂᐊᖅᑐᓕᕆᓂᕐᒧᑦ ᐱᖁᔭᖅ ᑖᓐᓇ ᓴᖅᑭᔮᖅᑐᖅ 2008-ᒥ ᓴᖅᑭᑕᐅᓚᐅᖅᑐᖅ. ᑖᓐᓇᔅᓴᐃᓐᓇᐅᒐᓗᐊᕐᓗᓂ ᓴᓂᓕᕆᑐᐃᓐᓇᓕᕋᔭᕐᒪᒍ. ᓇᓗᓇᐃᖅᓯᑦᑎᐊᕋᔭᕐᒪᑦ ᖃᓄᖅ ᑲᑐᔾᔨᖃᑎᒌᖕᓂᕐᒧᑦ ᐋᖅᑭᒃᓱᐃᑦᑎᐊᕈᓐᓇᕋᔭᕐᒪᖔᑦ ᐊᕕᒃᑐᖅᑕᐅᓯᒪᔪᖅ ᒐᕙᒪᐅᑉ ᐃᓗᐊᓂ ᐃᓕᓐᓂᐊᖅᑐᓕᕆᓂᕐᒧᑦ, ᐊᒻᒪᓗ ᑲᑐᔾᔨᖃᑎᒌᖑᔪᑦ ᑖᒃᑯᐊ ᐃᓕᓐᓂᐊᖅᑐᓕᕆᓂᕐᒧᑦ ᑲᑎᒪᔨᕋᓛᖑᖃᑦᑕᖅᑐᑦ. ᐊᒻᒪᓗ ᑐᙵᕕᒃᑯᑦ ᐃᓚᒋᔭᐅᓗᑎᒃ ᐱᓕᕆᐊᕆᔭᕆᐊᖃᖅᑕᒥᓐᓂᒃ ᐱᖁᔭᒃᓴᒥᒃ ᒪᓕᒐᕋᓛᓂᓪᓗ ᐱᓕᕆᐊᖃᓕᕐᓗᑎᒃ. ᐃᓄᐃᑦ ᐃᓚᐅᖃᑕᐅᑦᑎᐊᕈᒪᖃᑦᑕᕐᒪᑕ ᐊᐅᓚᑦᑎᔨᐅᑦᑎᐊᖃᑕᐅᔪᒪᖃᑦᑕᖅᖢᑎᒡᓗ, ᑖᒃᑯᓄᖓ ᐃᓕᓐᓂᐊᖅᑐᓕᕆᓂᕐᒧᑦ ᑲᑎᒪᔨᕋᓛᒃᑯᑎᒍᑦ, ᑲᑐᔾᔨᖃᑎᒌᒃᑯᑎᒍᓪᓗ. ᑕᐃᒪᓐᓇ ᑖᓐᓇ ᐱᐅᓯᖃᕆᐊᖃᕋᓱᒋᓪᓚᕆᒃᑕᕋ ᓴᙱᑎᑕᐅᒃᑲᓐᓂᕐᓗᑎᒃ ᐃᑲᔪᖅᓱᖅᑕᐅᓗᑎᒃ ᐊᐅᓚᑦᑎᐊᕈᓐᓇᕈᓪᓗᒋᑦ. ᖃᐅᔨᒪᓪᓗᖓᓗ, ᐅᒃᐱᕈᓱᓪᓚᕆᒃᖢᖓᓗ, ᑲᑐᔾᔨᖃᑎᒌᒡᓗᑕ, ᑖᒃᑯᐊ ᐃᓱᒫᓘᑎᒋᔭᕗᑦ, ᐱᓕᕆᐊᕆᓇᓱᒍᓐᓇᕋᑦᑎᒍᑦ, ᒪᒃᑯᒃᑐᑦ ᓄᑕᖅᑲᑦ ᐃᓱᒪᒋᓗᑎᒍᑦ ᐱᕚᓪᓕᕈᓐᓇᖁᓪᓗᒋᑦ. ᑭᖑᓪᓕᖅᐹᕆᓕᕐᓗᒍ ᐅᖃᕈᒪᖕᒥᔪᖓ, ᑕᐃᔅᓱᒪᓂ 2006-ᒥ ᐅᓂᒃᑳᓕᐊᒥ ᐃᖅᑲᖅᑐᐃᔨᕐᔪᐊᖅ Thomas Berger ᓴᖅᑭᑎᑦᑎᓚᐅᖅᓯᒪᖕᒪᑦ, ᐅᓂᒃᑳᓕᐊᒥᓄᑦ ᑎᑎᖅᑲᕐᒥᑦ ᐊᑕᑎᑦᑎᓚᐅᖅᓯᒪᖕᒪᑦ ᑕᐃᑲᓂᓗ ᓇᓗᓇᐃᖅᓯᓯᓪᓗᓂ 1960s-ᒥᒎᖅ ᖃᐅᔨᓴᕐᓂᕐᔪᐊᖅᑕᖃᓚᐅᕐᒪᑦ ᒪᕐᕉᖕᓂᒃ ᐅᖃᐅᓯᖃᕐᓂᕐᒧᑦ ᐊᒻᒪᓗ ᒪᕐᕉᖕᓂᒃ ᐃᓕᖅᑯᓯᖃᕐᓂᕐᒧᑦ. ᑕᐃᑲᓂ ᓇᓗᓇᐃᖅᑕᐅᓚᐅᖅᑎᓪᓗᒍ ᐅᓂᒃᑳᓕᐊᖅ ᖃᐅᔨᓴᕐᓂᕐᔪᐊᕐᒥᑦ ᒐᕙᒪᑐᖃᒃᑯᑦ ᓇᓗᓇᐃᖅᓯᓚᐅᖅᑐᑦ ᑮᓇᐅᔭᖅᑑᑎᒋᔭᐅᖃᑦᑕᖅᑐᑦ ᐅᐃᕖᑦ ᐅᖃᐅᓯᖏᓐᓄᑦ ᐃᓕᖅᑯᓯᖏᓐᓄᓪᓗ ᓯᐊᒻᒪᖅᑎᕆᓇᓱᖕᓂᕐᒧᑦ ᐊᑭᓕᖅᓱᖅᑕᐅᔭᕆᐊᖃᖃᑦᑕᕐᓂᖏᓐᓂᒃ. ᐊᒡᓛᑦ ᑕᐃᓐᓇ ᓯᕗᓕᖅᑎᕐᔪᐊᖑᓚᐅᖅᑐᖅ ᑲᓇᑕᒥ ᑕᐃᔅᓱᒪᓂ ᓯᕗᓕᖅᑎᕐᔪᐊᖅ Pearson ᐅᖃᓚᐅᖅᑐᖅ ᐅᐃᕖᒡᒎᖅ ᐊᖏᕐᕋᖅᓯᒪᔪᖅᑎᑐᑦ ᐱᔭᕆᐊᖃᖅᑐᑦ ᑕᒫᓂ ᓄᓇᑦᑎᓐᓂ ᑲᓇᑕᒥ. ᐊᖏᕐᕋᖅᓯᒪᔪᖅᑎᑐᑦ. ᐃᓱᒪᒋᓪᓗᒍ ᑕᒫᓂ ᓄᓇᕗᒻᒥ ᐃᓄᐃᑦ ᐅᓄᕐᓂᖅᐹᖑᑎᓪᓗᒋᑦ ᐊᖏᕐᕋᖅᓯᒪᔪᖅᑎᑐᑦ ᐱᔭᕆᐊᖃᕋᓗᐊᕆᕚᑦ? ᐃᓄᐃᑦ ᐊᖏᕐᕋᖅᓯᒪᔪᖅᑎᑐᑦ ᐱᔭᕆᐊᖃᖅᑐᑦ ᑕᒫᓂ ᓄᓇᕗᒻᒥ. ᖃᐅᔨᒪᔪᖓ ᑖᒃᑯᐊ ᐃᓄᐃᑦ ᑕᖅᑲᒃᑯᐊᑦ ᑐᓵᔪᑦ ᐅᓪᓛᖑᔪᖅ ᐅᖃᐅᓯᐅᔪᓂᒃ ᐅᓪᓘᕐᓄᑦ ᖃᐃᔪᓂᒃ ᓂᕆᐅᒃᑐᑦ ᐃᓱᒪᓕᐅᕆᑦᑎᐊᖁᔨᔪᑦ. ᑕᕝᕙ ᓂᕈᐊᖅᑕᐅᓯᒪᔪᒍᑦ ᑭᒡᒐᖅᑐᐃᓐᓇᓱᒃᖢᑕ ᐃᓱᒪᓕᐅᕆᑦᑎᐊᖁᔭᐅᓪᓗᑕ. ᐅᒃᐱᕆᔭᐅᔪᒍᑦ ᐃᓱᒪᓕᐅᕆᑦᑎᐊᕐᓂᐊᕐᓂᑦᑎᓐᓂ. ᐊᑏ, ᐃᓄᐃᑦ ᑐᙵᓱᒃᑎᑕᐅᓚᐅᕐᓕᑦ, ᑐᙵᓱᒃᑎᖃᑦᑕᓚᐅᕐᓚᕗᑦ, ᓄᓇᑐᖃᒥᓂᖅ ᑕᒫᓂ ᓄᓇᕗᒻᒥ. ᖁᔭᓐᓇᒦᒃ. ᒪᑦᓇ, President ᑰᑎᖅ. ᑕᐃᒪ ᑖᒃᑯᐊ ᐅᖃᐅᓯᒃᑳᕆᔭᑎᑦ ᑎᑎᖅᑲᙳᖅᑎᖅᓯᒪᔪᑦ ᐅᖃᓕᒫᕌᓂᓚᐅᕋᓗᐊᖅᖢᓂ ᑭᓯᐊᓂ ᐊᐱᖅᓲᑎᒋᑦᑕᖅᑑᓗᐊᕐᓂᐊᖅᐱᑎᒍ ᐅᑯᐊ ᐅᖃᐅᓯᒃᑳᕆᔭᑎᑦ ᑎᑎᖅᑲᐅᔪᑦ. ᓇᓗᓇᐃᔭᐃᔫᓗᐊᖅᐱᑦ ᑕᒪᑦᑐᒥᖓ ᖃᓄᐃᒃᑲᙱᑉᐱᑦ ᐅᑯᐊ ᐅᖃᓕᒫᓗᒃᑖᙱᓚᐅᕋᑦᓂᒃ, ᑎᑎᖅᑲᑎᑦ, ᐃᓛ ᐅᖃᐅᓯᒃᑲᑎᑦ, ᑕᒪᓐᓇ ᖃᓄᐃᒋᙱᑉᐱᐅᒃ, ᓇᓗᓇᐃᔭᐃᔫᓗᐊᖅᐱᑦ, President ᑰᑎᖅ. ᖁᔭᓐᓇᒦᒃ ᐃᒃᓯᕙᐅᑖᖅ. ᑖᒃᑯᐊ ᑐᑭᓯᐅᒪᔭᒃᑯᓪᓕ 15 minutes-ᖃᖅᑎᑕᐅᑐᐃᓐᓇᓚᐅᕋᒪ ᓇᐃᓈᕆᐊᖅᖢᒋᑦ ᓂᓪᓕᐊᔾᔪᑎᒋᓵᖅᑕᒃᑲ ᐅᖃᐅᓯᒃᓴᒃᑲ ᐅᓄᖅᑐᒻᒪᕆᐊᓗᐃᑦ ᓇᓗᓇᙱᖦᖢᓂᓗ ᑐᓂᕐᕈᓯᐊᕆᓯᒪᔭᕗᑦ ᐃᓕᔅᓯᓐᓄᑦ ᑎᑎᕋᖅᓯᒪᔪᑦ ᑕᐃᒃᑯᐊ ᐃᓱᒪᒋᓪᓗᒋᑦ ᐊᐱᖅᓱᖅᑕᐅᓂᐊᕋᓱᒋᔪᖓ. ᑐᙵᓱᑦᑎᐊᕆᔅᓯ ᐊᐱᖅᓱᖅᑕᐅᔪᒪᒍᒪ. ᖁᔭᓐᓇᒦᒃ. ᒪᑦᓇ, ᒪᑦᓇ, ᑕᒪᑦᑐᒥᖓ ᓇᓗᓇᐃᔭᐃᒐᕕᑦ. ᑕᐃᒪ ᑲᑎᒪᔩᑦ ᐊᐱᖅᓱᕐᓂᕐᒧᑦ ᐱᕕᖃᓕᕋᓗᐊᖅᐳᓯ. ᐊᐱᖅᓱᕿᓐᓂᕈᑉᓯᓗ, ᐊᐱᕆᓯᓐᓇᕆᑐᓗᐊᕋᓗᐊᖅᖢᖓ ᐃᒃᓯᕙᐅᑕᐅᒐᒪ. ᑭᓇ ᐱᒋᐊᖅᑎᑦᓯᓱᐊᖅᐸ? Miss ᑕᐅᑐᖏ. ᖁᔭᓐᓇᒦᒃ ᐃᒃᓯᕙᐅᑖᖅ, ᐊᒻᒪ ᑐᙵᓱᒋᑦ ᐊᖓᔪᖅᑳᖅ ᐊᓗᑭ. ᐅᓇᓕ ᓇᓗᓇᐃᕐᕕᐅᔪᒪᔪᖓ ᑎᑎᕋᖅᓯᒪᒐᕕᑦ ᑕᐃᑲᓂ September 11. ᐊᒻᒪᓗ ᑕᐃᓐᓇᒎᖅ Bill 25, ᑖᓐᓇ ᓇᐃᓴᐅᑎᖃᖅᑐᖅ ᒪᓕᒐᖅ 25, ᐊᔾᔨᖃᑦᑎᐊᕐᒪᑦ ᓇᐃᓴᐅᑎᖃᖅᑐᒧᑦ 37. ᑖᓐᓇ ᓇᐃᓴᐅᑎᖃᖅᑐᖅ 37 ᒪᓕᒐᓕᐅᖅᑎᓄᑦ ᓯᑕᒪᓂᒃ ᑲᑎᒪᔨᕐᔪᐊᓄᑦ ᓴᖅᑭᑕᐅᓚᐅᕐᒪᑦ ᐃᓱᓕᑎᑕᐅᑐᐃᓐᓇᓚᐅᖅᓱᓂ ᖄᖏᖅᑕᐅᙱᔅᓱᓂ. ᑖᓐᓇᓕ Bill 25 ᒫᓐᓇ ᒪᓕᒐᒃᓴᓕᐊᕆᔭᐅᔪᖅ ᐅᕙᒍᑦ ᑲᑎᒪᔨᕋᓛᑎᒍᑦ ᕿᒥᕐᕈᐊᕋᑦᑎᒍᑦ ᒪᓕᒐᓕᐅᖅᑎᐅᓕᖅᑐᒍᑦ. ᑕᐃᒪᓕ ᑐᑭᓯᔪᒪᔪᖓ ᖃᓄᖅ ᑖᓐᓇ Bill 25 ᐊᔾᔨᖃᕐᒪᖔᑦ Bill 37-ᒧᑦ. ᖁᔭᓐᓇᒦᒃ ᐃᒃᓯᕙᐅᑖᖅ. ᒪᑦᓇ. President ᑰᑎᖅ. ᖁᔭᓐᓇᒦᒃ ᐃᒃᓯᕙᐅᑖᖅ, ᖁᔭᓐᓇᒦᒃ ᐊᐱᕆᔭᐅᒐᒪ. ᑖᒃᑯᐊ ᕿᒥᕐᕈᓚᐅᕋᑦᑎᒍᑦ ᑲᔪᓯᑎᑕᐅᓚᐅᖅᓯᒪᙱᒻᒪᑦ ᑕᐃᓐᓇ ᐱᖁᔭᒃᓴᐅᓚᐅᖅᑐᖅ 37 ᒐᕙᒪᒋᓚᐅᖅᑕᑦᑎᐅᑉ ᑲᔪᓯᑎᓚᐅᖅᓯᒪᙱᒻᒪᒍᑦ. ᓂᕆᐅᒋᓚᐅᕋᓗᐊᖅᑕᕗᑦ ᑐᓴᖅᓯᒪᓪᓗᑕ ᒐᕙᒪᑖᓵᕋᓴᕗᑦ ᑲᒪᓂᐊᕐᓂᕋᖅᓯᒪᖕᒪᑕ ᑐᕌᖅᑕᕗᒃᑯᑦ ᐃᓕᓐᓂᐊᖅᑐᓕᕆᓂᖅ ᐱᖁᔭᖓ ᐋᖅᑭᒋᐊᖅᑕᐅᓂᐊᕐᓂᖓᓂ ᓂᕆᐅᒃᖢᑕ ᐃᓚᐅᖃᑕᐅᑦᑎᐊᕐᓂᐊᕐᓂᑦᑎᓐᓂ ᓂᕆᐅᓚᐅᖅᑐᒍᑦ, ᑭᓯᐊᓂ ᐱᕙᓪᓕᐊᔪᒃᑯᑎᒍᑦ ᑐᓴᓕᓚᐅᖅᑐᒍᑦ ᑲᔪᓯᑎᑕᐅᓕᕐᓂᖓᓂ. ᑕᐃᑲᓂ ᖃᐅᔨᒋᐊᓕᕋᑦᑕ ᖃᓄᖅ ᐱᖁᔭᒃᓴᖅ ᑖᓐᓇ ᐊᔾᔨᐅᙱᑎᒋᖕᒪᖔᑦ, ᐱᐅᓂᖅᓴᐅᖕᒪᖔᑦ, ᓇᓗᓇᐃᖅᓯᓯᒪᔭᕗᑦ ᐃᔾᔪᐸᓗᒃᖢᓂ ᐊᔾᔨᒌᖕᓂᖏᓐᓂ, ᐊᔾᔨᒌᓪᓗᐊᑕᕐᓂᖏᓐᓂ ᓇᓗᓇᐃᖅᓯᓯᒪᓪᓗᓂ. ᓲᕐᓗ ᓯᓚᐃᕆᔭᐅᓇᓱᑐᐃᓐᓇᖅᑐᑦ ᐃᓄᐃᑦ ᐊᓯᒋᓕᖅᑕᖓᓂ ᓴᖅᑭᕝᕕᐅᓂᐊᕐᓂᕋᖅᑕᐅᓪᓗᑎᒃ, ᐅᖃᕈᓐᓇᖅᑐᖓ ᐊᔾᔨᓪᓗᐊᐸᓗᒋᖕᒪᒍ ᐊᔾᔨᒌᓐᓃᖅᑎᑦᑎᐊᕐᔪᒃᖢᑎᒃ ᐅᓄᙱᑦᑐᑯᓗᖕᓂ, ᓇᐃᓴᐅᑎᖓᓗ ᐊᓯᔾᔨᖅᑕᐅᓪᓗᓂ, ᐃᓄᓕᒫᖅᑎᑦᑎᓯᒪᓂᑰᓪᓗᑎᒃ, ᑐᓴᕐᕕᐅᔪᒪᖅᑰᔨᓪᓗᑎᒃ ᐃᓄᐃᑦ. ᑕᐃᒪᐃᒃᑲᓗᐊᖅᑎᓪᓗᒍ ᑕᐃᑲᓂ ᐃᓄᓕᒫᖅᑎᑦᑎᓂᐊᓕᖅᑎᓪᓗᒋᑦ ᑎᑎᖅᑲᖅ ᓇᓗᓇᐃᖅᓯᓯᒪᓚᐅᖅᑐᖅ ᐅᑯᓂᖓ ᑐᓴᕆᐊᖅᑐᕋᓱᖕᓂᐊᖅᑐᒍᑦ ᑲᔪᓯᑎᑕᐅᓚᐅᙱᒻᒪᑦ ᐱᖁᔭᒃᓴᖅ 37 ᑐᙵᕕᒋᓗᑎᒍ ᑕᐃᒃᑯᐊ ᑲᔪᓯᑎᑕᐅᓚᐅᙱᑦᑐᑦ ᐊᖏᖅᑎᑦᑎᓇᓱᒡᓗᑕ, ᐋᖅᑭᒋᐊᖅᑎᑦᑎᓇᓱᒡᓗᑕ ᑐᓴᕐᕕᒋᓇᓱᖕᓂᐊᖅᑕᕗᑦ. ᑕᐃᒪᓐᓇ ᐱᐅᓯᖃᕐᓂᖓᓂ ᓈᒻᒪᒋᙱᓪᓚᕆᒃᑕᕗᑦ. ᐊᒻᒪᓗ ᓇᓗᓇᙱᖦᖢᓂ ᐊᓯᔾᔨᖅᑕᐅᓂᐊᕐᓂᖏᑦ ᐅᓂᒃᑳᓕᐊᒥᒃ ᒐᕙᒪᒃᑯᑦ ᓴᖅᑭᑕᖓ, ᐅᓂᒃᑳᓕᐊᒥᒃ ᐱᖓᓱᐃᓕᖓᓪᓗᓂ ᐅᓂᒃᑳᖅᓯᒪᖕᒪᑦ. ᑐᓴᖅᓯᒪᔭᖏᒡᒎᖅ ᐅᑯᐊ ᐊᑑᑎᖃᕐᓂᐊᖅᑐᑦ ᑖᔅᓱᒧᖓ ᐱᖁᔭᒃᓴᖅ 25-ᒧᑦ. ᑐᒡᓕᐊ ᓇᓗᓇᐃᖅᓯᓯᒪᓪᓗᓂ ᐱᖁᔭᒃᓴᖅ 25 ᐃᓚᒋᔭᔪᓐᓇᙱᑕᖏᑦ ᐅᖃᐅᓯᐅᓯᒪᔫᒐᓗᐊᑦ. ᐃᓄᓕᒫᖅᑎᑦᑎᓂᐊᖅᖢᓂ ᐅᓯᐅᒻᒪᓗ ᑐᓴᖅᑕᐅᔪᓕᒫᑦ ᐃᓱᒪᒃᓴᖅᓯᐅᕈᑕᐅᓂᐊᖅᑐᑦ. ᑭᓯᐊᓂᓕ ᐃᓚᑰᕙᒌᖅᑐᒥ ᐱᒋᐊᕈᑎᖃᖅᓯᒪᓂᖏᓐᓂ ᓈᒻᒪᙱᓪᓚᕆᒃᑐᖅ, ᑖᓐᓇᓗ ᐱᖁᔭᒃᓴᐅᓚᐅᖅᑐᖅ 37, ᑖᓐᓇᓗ ᐱᖁᔭᒃᓴᐅᔪᖅ 25, ᐊᔾᔨᒌᓪᓗᐊᐸᓗᖕᓂᖏᓐᓂ ᑐᑭᓯᓇᖅᓯᓚᐅᖅᑐᖅ. ᖁᔭᓐᓇᒦᒃ. ᒪᑦᓇ. ᐃᒻᒪᖄ ᐅᖃᐅᓯᕆᔭᕗᑦ ᑕᕝᕙᓂ ᒪᓕᒐᓕᐅᕐᕕᐅᑉ ᐃᓗᐊᓂ ᓈᒻᒪᒃᑐᒥᒃ ᖃᐅᓯᒃᑲᐅᒋᐊᖃᙱᑦᑐᓂᓪᓗ ᐱᑕᖃᕐᒪᑦ ᑕᒪᓐᓇ ᓯᓚᐃᕆ ᐊᑐᓚᐅᕋᕕᐅᒃ ᐅᕙᑦᓯᐊᖅ ᐃᒻᒪᖄ ᐃᖅᑲᐃᑎᒋᐊᕐᓚᒋᑦ, ᓲᕐᓗ ᓴᒡᓗᓐᓂᕋᐃᓗᑕ ᐅᕝᕙᓘᓐᓃᑦ, ᖃᓄᖅ, ᖃᑉᓗᓈᑎᑐᑦ misleading. ᑕᒪᓐᓇ ᐊᑐᖅᑕᐅᒋᐊᖃᙱᒻᒪᑦ ᑕᕝᕙᓂ ᒪᓕᒐᓕᐅᕐᕕᐅᑉ ᐃᓗᐊᓂ ᐃᖅᑲᐅᒪᓂᐊᖅᐳᒍᑦ. Minister ᑕᐅᑐᖏᑦ. ᖁᔭᓐᓇᒦᒃ ᐃᒃᓯᕙᐅᑕᖅ, ᐊᒻᒪ ᖁᔭᓐᓇᒦᒃ ᐊᖓᔪᖅᑳᖅ ᐊᓗᑭ. ᑕᐃᒪ ᕿᒥᕐᕈᐊᖅᓯᒪᓪᓗᒍ ᓄᓇᒧᑦ ᐊᖏᕈᑎ, ᓄᓇᕗᑦ ᑐᙵᕕᒃᑯᑦ ᒫᓐᓇ ᑲᔪᓯᑎᑕᖓ ᓴᙲᓐᓂᖃᕐᒪᑦ. ᑖᓐᓇ ᓴᙲᓐᓂᖓ ᓲᕐᓗ ᐆᒃᑑᑎᒋᓗᒍ ᐃᖃᓗᓕᕆᓂᕐᒧᑦ quota-ᒥᒃ ᐊᔭᒃᑐᐃᖅᐸᑕ, ᐃᖃᓗᓕᕆᓂᕐᒧᑦ minister quota ᑲᓇᑕᒥᙶᖅᑐᖅ Ottawa, federal minister ᐊᖏᕆᐊᖃᖅᑐᖅ ᒪᓕᒐᓂᒃ. ᑖᓐᓇ ᓴᙲᓐᓂᖓ ᐊᖏᕈᑎᖓ ᓄᓇᕗᑦ ᑐᙵᕕᒃᑯᑦ. ᐱᖃᑎᐊᖅ ᓄᓇᕗᑦ ᑐᙵᕕᒃᑯᑦ ᐊᖏᕈᑎᐅᑉ ᐃᓗᐊᓂ ᓇᐃᓴᐅᑎᖃᖅᑐᒥ 4 ᐊᖏᖅᓯᒪᖕᒪᑕ government-ᑖᕈᒪᓪᓗᑎᒃ ᑭᒃᑯᓕᒫᓄᑦ ᑐᕌᖅᑐᓄᑦ ᐅᕙᒎᕗᒍᑦ ᑕᒡᕙ ᓴᖅᑭᓯᒪᔪᒍᑦ ᐊᖏᕈᑎᐅᑉ ᐃᓗᐊᓂᙶᖅᓱᑕ ᒪᓕᒐᓕᐅᖅᑎᐅᓪᓗᑕ. ᑕᐃᑲᓂ Article 32 ᐅᖃᖅᓯᒪᒐᓗᐊᖅᑎᓪᓗᒍ ᓄᓇᕗᑦ ᑐᙵᕕᒃᑯᒡᒎᖅ ᐃᒪᓐᓈᖅᑐᐃᖃᑦᑕᕐᓂᐊᖅᑐᑦ, ᖃᐅᔨᒋᐊᖃᑦᑕᕐᓂᐊᖅᑐᑦ, ᐊᔭᒃᑐᐃᖃᑦᑕᕐᓂᐊᖅᑐᑦ, ᒪᓕᒐᓕᐅᖅᑐᖃᕐᓂᐊᖅᐸᑦ, ᓴᖅᑭᑎᑦᑕᐅᔪᖃᕐᓂᐊᖅᐸᑦ. ᑭᓯᐊᓂ ᐅᖃᖅᓯᒪᙱᑦᑐᖅ ᓄᓇᕗᑦ ᑐᙵᕕᒃᑯᒡᒎᖅ ᒪᓕᒐᓕᐅᕐᓂᐊᖅᑐᑦ, ᒪᓕᒐᓕᐅᖃᑦᑕᕐᓂᐊᖅᑐᑦ. ᑕᐃᒪᓐᓇ ᐅᖃᖅᓯᒪᙱᑦᑐᖅ ᐊᖏᖅᓯᒪᔪᑦ ᐃᓄᐃᑦ ᑖᔅᓱᒧᖓ ᓄᓇᕗᑦ ᑐᙵᕕᒃᑯᑦ. ᐊᒻᒪᑦᑕᐅᖅ ᑎᑎᕋᖅᓯᒪᓂᕆᔭᖓᓂ ᓄᓇᕗᑦ ᑐᙵᕕᒃᑯᑦ ᑮᓇᐅᔭᓕᐅᖅᑐᒃᓴᒥᐅᑎᐅᙱᔅᓱᑎᒃ ᑎᒥᖓ ᓴᖅᑭᓯᒪᖕᒪᑦ non-charitable organization-ᖑᓪᓗᑎᒃ. Tax-ᐃᔭᓲᖑᙱᑦᑐᑦ ᐊᖏᖅᑕᐅᓯᒪᖕᒪᑕ Revenue Canada-ᒧᑦ. ᑖᓐᓇ ᐊᐱᖅᑯᑎᒋᓪᓗᒍ September 29, ᑐᓂᔾᔪᑎᒋᓯᒪᔭᓯ ᓄᓇᕗᑦ ᑐᙵᕕᒃᑯᑦ ᑲᑎᒪᔨᕋᓛᓄᑦ ᐃᓚᐅᑎᑦᑎᖕᒪᑕ ᒪᓕᒐᒃᓴᕐᓂᒃ. ᑖᓐᓇ draft legislation. ᑕᐃᒪᓕ ᐃᒡᕕᑦ ᖃᓄᖅ ᑐᒃᓯᕋᖅᓱᑎᒃ ᒪᓕᒐᒃᓴᕐᒥᒃ ᖃᓄᖅ ᐋᖅᑭᒃᓯᖁᔨᓇᔭᖅᐱᑦ Bill 25 ᐱᔾᔪᑎᒋᓪᓗᒍ ᒫᓐᓇ ᒪᓕᒐᓕᐅᖅᑎᐅᑉ ᓵᖓᓃᑦᑐᒥᒃ ᖃᑉᓗᓇᐅᔭᕐᓗᖓ. In your view, why is proposing additional legislation preferable to amending the bill that is currently before the Legislative Assembly? That's Bill 25. Thank you, Mr. Chair, and that's my final comment. ᒪᑦᓇ, President ᑰᑦᑕᖅ. ᖁᔭᓐᓇᒦᒃ ᐃᒃᓯᕙᐅᑖᖅ, ᐅᒃᐱᕆᔭᓐᓂ ᓂᓪᓕᐊᕗᖓ, ᑕᐃᒪᓐᓇ ᐅᖃᑐᐃᓐᓇᕈᒪᕗᖓ. ᑕᐃᒪᐃᒻᒪᑦ ᑭᐅᓇᓱᒡᓗᖓ ᑖᓐᓇ ᐊᐱᖅᑯᑕᐅᔪᖅ. ᐊᖏᖃᑎᒌᑦᑎᐊᖅᐸᕋ ᓄᓇᕗᑦ ᑐᙵᕕᒃᑯᑦ ᐱᖁᔭᒃᓴᓕᐅᖅᑎᐅᙱᒻᒪᑕ. ᐃᓕᔅᓯ ᑕᕝᕙ ᒪᓕᒐᓕᐅᖅᑑᕗᓯ ᑕᕝᕙᓂ ᓂᕈᐊᖅᑕᐅᓯᒪᒐᔅᓯ ᒪᓕᒐᓕᐅᕐᕕᐅᑉ ᐃᓗᐊᓄᑦ ᐃᒃᓯᕚᖅᑎᑕᐅᓪᓗᓯ. ᐃᓱᒪᒃᓴᖅᓯᐅᕈᑎᑐᐃᓐᓇᐅᓪᓗᓂ ᑖᓐᓇ ᑐᓂᕐᕈᓯᐊᕆᔭᕗᑦ ᑐᓵᔭᐅᖁᔨᖃᑦᑕᙱᓗᐊᒨᔪᒍᑦ. ᑕᐃᒪ ᐅᖃᖅᑲᐅᒐᒪ ᐱᖁᔭᒃᓴᖅ ᖃᓄᖅ ᐊᐅᓚᑕᐅᓂᐊᓕᕐᒪᖔᑦ, ᓇᓗᓇᐃᖅᑕᐅᓯᒪᑎᓪᓗᒍ ᐃᓕᓐᓂᐊᖅᑐᓕᕆᓂᔾᔨᒃᑯᓐᓄᑦ. ᑐᓴᐅᒪᑎᑕᐅᓚᐅᙱᓐᓇᑕᓘᓐᓃᑦ ᖃᓄᖅ ᐃᓗᓕᖃᕐᓂᐊᕐᒪᖔᑦ. ᑖᓐᓇᓗ ᐊᖏᕈᑎ ᒪᓕᒃᖢᒍ ᐃᓛᒃᑰᖓᔪᖅ 32.21 ᓇᓗᓇᐃᖅᓯᓯᒪᑦᑎᐊᕐᒪᑦ ᐃᓄᐃᑦ ᐃᓚᐅᖃᑕᐅᖃᑦᑕᕆᐊᖃᕐᓂᖏᓐᓂ ᐊᑦᑐᐊᓂᖃᕐᓂᐊᖅᐸᑦ ᑭᓱᑐᐃᓐᓇᖅ ᐊᑐᐊᒐᖅ ᐱᔨᑦᓯᕋᐅᑎ ᐃᓅᓯᓕᕆᓂᕐᒧᑦ ᐊᑦᑐᐊᓂᖃᕐᓂᐊᖅᐸᑦ. ᑕᐃᒪᐃᒻᒪᑦ ᐃᓚᐅᑎᑕᐅᓯᒪᙱᑎᓪᓗᑕ, ᑭᒡᒐᖅᑐᐃᒐᓗᐊᖅᑎᓪᓗᑕ ᐃᓄᖕᓂᒃ, ᐅᓄᕐᓂᖅᐹᖑᑎᓪᓗᒋᑦ ᓄᓇᕗᑦ ᐃᓗᐊᓂ. ᓈᒻᒪᒋᙱᓗᐊᒧᑦ ᓴᖅᑭᑎᑦᑎᔪᒪᓚᐅᖅᑐᒍᑦ ᐃᓱᒪᒃᓴᖅᓯᐅᕈᑎᒥᒃ. ᐃᓕᔅᓯ ᑕᕝᕙ ᒪᓕᒐᓕᐅᖅᑎᐅᒐᔅᓯ, ᐃᓱᒪᓕᐅᕆᔨᐅᓪᓗᓯ, ᐱᔪᓐᓇᖅᑕᓯ, ᐱᔪᒪᙱᒃᑯᓯᐅᒡᓗ ᐃᓱᒪᖅᓱᖅᖢᓯ. ᑕᐃᒪᐃᒻᒪᑦ ᓴᖅᑭᑦᑐᒪᓕᓚᐅᖅᑕᕗᑦ ᐱᓗᐊᖅᑐᒥᒃ ᐃᓱᒪᒋᓪᓗᑎᒍ ᖃᓄᒃᑲᓐᓂᖅ ᐃᓕᓐᓂᐊᖅᑐᓕᕆᓂᖅ ᐃᑲᔪᖅᓱᖅᑕᐅᒃᑲᓐᓂᕈᓐᓇᖅᐸ? ᐃᓕᓐᓂᐊᕆᐊᖃᑦᑕᖅᑐᑦ ᑐᙵᕕᒋᓗᒋᑦ. ᖃᓄᒃᑯᐊ ᐃᓱᓕᑎᑦᑎᐊᕈᓐᓇᖃᑦᑕᕐᓂᐊᖅᑐᑦ ᐃᓕᓐᓂᐊᕐᕕᐅᑉ ᐃᓗᐊᓂ? ᐃᓄᐃᑦ ᐅᖃᐅᓯᖏᓐᓂᒃ ᐅᖃᓪᓚᒍᓐᓇᑦᑎᐊᕐᓗᑎᒃ, ᐃᓄᐃᑦ ᐱᖅᑯᓯᖏᓐᓂᓪᓕ ᑐᙵᕕᖃᑦᑎᐊᕐᓗᑎᒃ. ᑕᐃᒪᐃᒻᒪᑦ ᐃᑲᔪᖅᓲᑎᐅᓂᔭᖅᑐᓂᒃ ᓴᖅᑭᑎᑦᑎᓐᓇᓱᓕᓚᐅᖅᐳᒍᑦ, ᐃᓄᐃᑦ ᐅᖃᐅᓯᖓᓐᓂᒃ ᐃᑲᔪᖅᓱᐃᔪᓐᓇᖅᑐᒥᒃ, ᐊᒻᒪᓗ ᑖᒃᑯᓄᖓ ᑲᑎᒪᔨᕋᓛᓄᑦ, ᓄᓇᓕᖕᓂ ᐃᓕᓐᓂᐊᖅᑐᓕᕆᓂᕐᒧᑦ ᖃᓄᖅ ᐃᑲᔪᖅᓱᖅᑕᐅᒃᑲᓐᓂᕈᓐᓇᕐᒪᖔᑦ. ᕿᒥᕐᕈᓪᓗᑎᒍᓪᓕ ᑖᓐᓇ ᐱᖁᔭᒃᓴᖅ 25, ᑕᐃᓐᓇᐅᓚᐅᖅᑐᕐᓗ ᐱᖁᔭᒃᓴᖅ 37, ᐲᔭᐃᕙᓪᓕᐊᑐᐃᓐᓇᖅᑰᔨᒋᓚᐅᕋᑦᑎᒍ. ᐲᔭᐃᕙᓪᓕᐊᙱᓪᓗᑕ ᓄᓇᕗᒻᒥ ᖃᓄᕐᓕ ᐋᖅᑭᒃᓯᒋᐊᒃᑲᓐᓂᕈᓐᓇᖅᐱᑕ? ᑕᐃᒪᓐᓇ ᐃᓱᒪᒃᓴᖅᓯᐅᕈᑎᑐᐃᓐᓇᖅ. ᖁᔭᓐᓇᒦᒃ. ᒪᑦᓇ. ᒥᓂᔅᑕ ᑕᐅᑐᙱᑕᐃᒫᕋᕕᑦ, ᐊᓯᐊᓄᑦ ᑲᔪᓯᓚᐅᕐᓂᐊᕋᒪ. Minister, ᑕᕝᕙᓂ ᐃᒃᓯᕚᕋᕕᑦ, ᑭᐅᔾᔪᑎᒃᑲᓐᓂᒃ ᐅᕝᕙᓘᓐᓃᑦ ᐅᖃᐅᓯᒃᑲᓪᓚᖕᓂᕈᕕᑦ ᖃᓄᒥᐊᖅ ᐱᕕᖃᖅᑎᑦᑕᕐᓂᐊᕋᒃᑭᑦ ᖃᐅᔨᒪᓂᐊᖅᐳᑎᑦ. Mr. ᕿᙳᖅ. ᖁᔭᓐᓇᒦᒃ ᐃᒃᓯᕚᑦᑕᓕᒃ ᓯᕗᓪᓕᐅᖅᑎ ᐊᓗᑭ ᑐᙵᓱᒡᓕ. ᑖᒃᑯᐊ ᐅᖃᐅᓯᕆᓕᓴ ᐱᒋᐊᕈᑎᒋᓪᓗᒋᑦ ᑐᓴᕈᒥᓇᖅᑐᑦ ᐃᑲᔪᕈᑎᒃᓴᒥᒃ ᑐᓴᕈᒪᓪᓗᑕ, ᑐᑭᓯᔪᒪᓪᓗᑕ, ᑕᒪᐅᙵᖅᑎᑦᓯᒐᑉᑕ ᒪᓕᒐᓕᐅᖅᑎᐅᓗᑎᒍ. ᑕᐃᒻᓇ ᐱᒻᒪᕆᐅᒻᒪᑦ ᐃᓕᓐᓂᐊᖅᑐᓕᕆᓂᐅᑉ ᒪᓕᒐᒃᓵᖅ. ᑖᓐᓇ ᐅᖃᐅᓯᒃᑐᐃᓐᓇᖅ ᓯᕗᓪᓕᖅᐹᖅ ᐆᒥᖓ ᒪᓕᕈᖕᓂᒃ ᐱᖓᓱᓂᒡᓘᓐᓃᑦ ᐊᐱᖅᑯᑎᒃᓴᖃᕐᓂᐊᕋᒪ. ᐅᓇ ᐊᐱᖅᑯᑎᒃᓴᕋᓕᕋ ᓯᕗᓪᓕᖅᐹᖅ. ᐅᐊᑦᓯᐊᖅ ᐅᒃᑭᕈᑎᒋᓴᕐᓂᒃ, ᐱᒋᐊᕈᑎᒋᓴᕐᓂᒃ ᐅᖃᐅᓯᖅᑕᖃᕐᒪᑦ. ᐱᐅᙱᑦᓱᒧᑦ ᓯᑭᐅᑎᑕᐅᑐᐃᓐᓇᖅ ᑐᐃᓐᓇᕆᐊᖃᕋᑉᑕᒎᖅ, ᐅᓇᒥᒃ ᑐᑭᖃᕆᐊᒃᓴᖅ ᑐᑭᓯᑦᓯᐊᕈᒪᓪᓗᖓ ᐊᐱᖅᑯᑎᒋᕙᕋ ᐃᒃᓯᕚᑦᑕᓕᒃ, ᖁᔭᓐᓇᒦᒃ. ᒪᑦᓇ. President ᑰᑦᑎᖅ. ᖁᔭᓐᓇᒦᒃ ᐃᒃᓯᕙᐅᑖ, ᖁᔭᓐᓇᒦᒃ ᐊᐱᕆᔭᕕᓐ. ᐃᓱᒪᒋᓪᓗᒍ ᐱᐅᙱᑦᑐᒧᑦ ᑎᑭᐅᑎᔪᓐᓇᑐᐃᓐᓇᕆᐊᖃᖅᑐᒍᑦ ᐃᓱᒫᓗ ᐆᒃᑑᑎᒋᔪᒪᕆᐊᕋ ᑖᓐᓇ ᐃᓕᓐᓂᐊᕐᕕᐅᑉ ᐃᓗᐊᓂ ᐃᓄᐃᑦ ᐅᖃᐅᓯᖏᓐᓂᒃ ᐃᓕᓐᓂᐊᖅᑎᑦᑎᖃᑦᑕᖏᓐᓂᖅ. ᑭᓱᓕᒫᓂᒃ ᐃᓕᓐᓂᐊᖅᑐᖅ ᓄᑕᕋ ᐃᓕᓐᓂᐊᕐᕕᐅᑉ ᐃᓗᐊᓂ ᐃᓄᒃᑎᑐᑦ ᐃᓕᓐᓂᐊᕈᓐᓇᕆᐊᖃᕋᓗᐊᕐᒪᑦ. ᐃᓄᐃᑦ ᐅᖃᐅᓯᖓ ᐅᖃᐅᓯᕐᖓᐅᑕᕆᔭᐅᒻᒪᑦ ᐅᓄᕐᓂᖅᐹᓄᑦ ᓄᓇᕗᑦ ᐃᓗᐊᓂ. ᑖᓐᓇ ᑭᖑᕙᕆᐊᖅᓯᒪᑎᓪᓗᒍ 2039-ᒧᑦ, ᕿᒥᕐᕈᒃᑲᓐᓂᖅᖢᒍ ᐅᐃᒎᖓᓂ ᐱᖁᔭᒃᓴᖅ 25 ᓇᓗᓇᐃᖅᓯᓯᒪᖕᒪᑦ ᑕᒪᒃᑭᖏᓪᓗᒍ ᐃᓄᐃᑦ ᐅᖃᐅᓯᖏᓐᓂᒃ ᐃᓕᓐᓂᐊᖅᑎᑕᐅᖃᑦᑕᔾᔮᙱᑦᑐᑦ, ᑖᓐᓇ ᐸᕐᓇᒍᑕᐅᓯᒪᑐᐃᓐᓇᖅᑐᖅ ᐃᓄᐃᑦ ᐅᖃᐅᓯᖓᓐᓂᒃ ᐃᓕᓐᓂᐊᓚᐅᑲᑐᐃᓐᓇᖅᐸᒡᓗᑎᒃ. ᑖᓐᓇ ᐊᒃᓱᐊᓗᒃ ᐃᓱᒫᓘᑎᒋᔭᕗᑦ ᐃᓄᐃᑦ ᑎᒥᖁᑎᖓᓂᙶᖅᖢᑕ. ᖃᐅᔨᒪᒐᑦᑕ ᐅᓄᕈᓐᓃᖅᐸᓪᓕᐊᓂᖏᓐᓂᒃ ᐃᓄᒃᑐᑦ ᐅᖃᓪᓚᓲᑦ. ᐊᕐᕌᒍᑕᒫᑦᑎᐊᖅ 1%-ᒥᒃ ᐅᓄᕈᓐᓃᖅᐸᓪᓕᐊᓲᑦ. ᐅᓄᖅᐸᓕᑦᑎᙱᑦᑑᒐᓗᐊᖅ ᑖᓐᓇ 1% ᖃᐅᔨᒪᔭᕗᑦ ᑕᐃᒪᓐᓇᔅᓴᐃᓐᓇᖅ ᐊᑐᐃᓐᓇᕈᑦᑕ 2051-ᖑᓕᖅᐸᑦ 4%-ᖑᑐᐃᓐᓇᓕᖅᖢᑕ ᐊᖏᕐᕋᑦᑎᓐᓂᒃ ᐃᓄᒃᑎᑐᑦ ᐅᖃᓪᓚᖃᑦᑕᓕᓛᖅᑐᒍᑦ. ᑖᓐᓇ ᐃᓱᒫᓗᖕᓇᓪᓚᕆᒃᑐᖅ. ᐱᐅᙱᑦᑑᑎᒋᕙᐅᒃ ᑖᓐᓇ ᑲᔪᓯᑎᑕᐅᓐᓂᖅᐸᑦ. ᐃᓱᒪᒋᒐᑦᑎᒍᓪᓕ ᖃᓄᖅ ᐋᖅᑭᒋᐊᕈᓐᓇᕋᔭᕐᒪᖔᑦ, ᑐᓴᖃᑦᑕᕋᑦᑕ ᐃᓄᒃᑎᑑᕈᓐᓇᖅᑐᓂᒃ ᐃᓕᓴᐃᔭᑭᒃᓴᕐᓂᕐᒧᒎᖅ ᑖᓐᓇ ᑎᑭᐅᑎᔪᓐᓇᙱᑦᑐᖅ. ᑕᐃᒪᐃᑎᓪᓗᒍ ᐊᔭᐅᖅᑐᐃᖏᓐᓇᖅᓯᒪᔪᒍᑦ. ᐊᑏ, ᐃᓄᒃᑎᑑᕈᓐᓇᖅᑐᓂᒃ ᐃᓕᓴᐃᔨᒃᓴᓂᒃ ᐃᓕᓐᓂᐊᖅᑎᑦᑎᒃᑲᓐᓂᕋᓱᓚᐅᖅᑕ ᐅᓄᕐᓂᖅᓴᕐᓂᒃ, ᓄᓇᓕᖕᓂᒃ, ᐃᖃᓗᖕᓂᑐᐊᖑᙱᑦᑐᖅ. ᖃᐅᔨᒪᒐᑦᑕ ᐊᔾᔨᒌᙱᑦᑐᓂᒃ ᐊᐳᕈᑎᖃᐅᖅᖢᑎᒃ ᐃᓕᓐᓂᐊᕈᒪᔫᒐᓗᐊᑦ ᓇᓗᖃᑦᑕᕐᒪᑕ ᓄᓇᒥᖕᓂᓪᓗ ᐊᐅᓪᓚᕈᒪᕙᙱᖦᖢᑎᒃ. ᑐᓴᖅᐸᒃᖢᑕᓗ ᐃᓕᓐᓂᐊᕆᐊᕋᓱᒃᐸᙱᓐᓂᖏᓐᓂᒃ ᐃᓄᐃᑦ. ᐅᕙᓐᓄᓪᓕ ᑕᐅᑐᒐᕆᔭᕋ ᓲᖃᐃᒻᒪᓕ ᐋᓯᓪᓕ ᐃᓄᐃᑦ ᐱᐅᙱᑎᑕᐅᓕᕆᕗᑦ. ᐅᕙᒍᓪᓕ ᖃᐅᔨᒪᔪᒍᑦ ᑐᓴᐅᒪᑎᑕᐅᑦᑎᐊᕈᑦᑕ ᐃᓕᓴᐃᔨᒃᓴᐅᓂᕐᒧᑦ ᖃᓄᖅ ᐊᖅᑯᑎᖃᕈᓐᓇᕋᔭᕐᒪᖔᑦ ᐃᓕᓐᓂᐊᕆᐊᕈᒪᔪᑦ ᐅᓄᖅᑑᔪᓐᓇᕋᔭᕋᓗᐊᕐᒥᖕᒪᑕ. 2016-ᖑᑎᓪᓗᒍ ᖃᐅᔨᓴᕐᓂᖃᖅᑎᑦᑎᓚᐅᕋᑦᑕ Paul Burger ᖃᐅᔨᓴᖅᖢᓂ ᐃᓕᓐᓂᐊᕐᕕᖕᓂᒃ ᖁᑦᑎᖕᓂᖅᓴᕐᓂᒃ ᐃᓚᐃᑉᐸᓂᒃ ᖃᐅᔨᓴᖅᖢᓂ ᐃᓕᓴᐃᔨᒃᓴᐅᔪᒪᓇᔭᕐᒪᖔᑕ. ᐅᓄᖅᑐᑦ ᐃᓕᓴᐃᔨᒃᓴᐅᔪᒪᓂᕋᖅᖢᑎᒃ ᓇᓗᓇᐃᓚᐅᖅᑑᒐᓗᐊᑦ ᑭᓯᐊᓂ ᖃᓄᖅ ᐃᓕᓴᐃᔨᙳᕈᓐᓇᕋᔭᕐᒪᖔᑕ ᖃᐅᔨᒪᙱᖦᖢᑎᒃ. ᐊᕐᕌᒍᒋᔭᑦᑎᓐᓂ ᑕᕝᕙᓂ ᑕᒻᒪᖅᑐᖅᓯᐅᖅᑏᑦ, ᐃᒃᑯᐊ OAG ᑕᒻᒪᖅᑐᖅᓯᐅᖅᑏᑦ ᓇᓗᓇᐃᖅᓯᓚᐅᕐᒥᖕᒪᑕ. ᐃᓕᓐᓂᐊᕆᐊᖃᑦᑕᖅᑐᑦ ᐅᓂᒃᑳᓕᐊᕆᔭᐅᑎᓪᓗᒋᑦ, ᐃᓕᓐᓂᐊᕆᐊᖃᑦᑕᖅᑐᑦ ᖁᑦᑎᖕᓂᖅᓴᕐᓂᒃ ᐃᓐᓇᐃᓪᓗ, ᐃᓕᓐᓂᐊᕆᐊᖃᑦᑕᖅᑐᑦ ᖃᐅᔨᓴᖅᑕᐅᑎᓪᓗᒋᑦ ᓇᓗᓇᐃᓚᐅᖅᑐᑦ ᐸᕐᓇᐅᑎᑕᖃᙱᒻᒪᓪᓘᓐᓃᒎᖅ ᖃᓄᖅ ᐃᓕᓐᓂᐊᕆᐊᒃᑲᓐᓂᕈᓐᓇᕋᔭᕐᒪᖔᑕ, ᑖᒃᑯᐊ ᐃᓱᓕᑦᑎᖃᑕᐅᖃᑦᑕᖅᑑᒐᓗᐊᑦ. ᑕᕝᕙ ᐃᓗᓕᖏᑦ ᐅᓄᖅᑑᒐᓗᐊᑦ ᑖᓐᓇ ᐆᒃᑑᑎᒋᓪᓗᒍ ᓂᓪᓕᕈᑎᒋᕙᕋ. ᖁᔭᓐᓇᒦᒃ ᐃᒃᓯᕙᐅᑖᖅ. ᖁᔭᓐᓇᒦᒃ ᒪᑦᓇ. Mr. ᕿᙳᖅ. ᖁᔭᓐᓇᒦᒃ ᐃᒃᓯᕙᐅᑕᓖᒃ, ᖁᔭᓐᓇᒦᓪᓗ ᕼᐃᕗᓕᐅᖅᑎ ᑭᐅᑦᑎᐊᕈᓐᓇᒪᑦ. ᑖᓐᓇᑦᑕᐅᖅ ᑐᒡᓕᕆᓛᖅ ᐊᐱᖅᑯᑎᒋᔪᒪᓚᕋ, ᐆᒥᖓ ᐅᖃᐅᓯᖅᑕᖃᕐᒥᒻᒪᑦ ᐅᕙᑦᑎᐊᖅ ᐱᒋᐊᕈᑎᒋᓛᓂ. ᐃᓄᐃᑦ ᖃᐅᔨᒪᔭᑐᖃᙱᑦᑕᒥᒃᓵᓄᑦ ᐱᔾᔪᑎᖃᖅᖢᓂ ᐃᓕᓐᓂᐊᕐᕕᐅᑉ ᐃᓗᐊᓂ ᑕᐃᒻᓇ ᑐᙵᕕᒋᔮᖃᕐᓂᕋᕿᒪᒻᒪᑦ ᐅᖃᐅᓯᖅᑕᕕᑦ ᐃᓗᐊᓂ. ᐅᓇ ᑐᑭᓯᔪᒪᓪᓗᖓ ᑎᒥᖁᑎᒋᓚᐅᕐᓗᓯ ᑕᕝᕙᓂ ᑕᐃᑉᓱᒧ ᒥᒃᓵᓄᑦ ᐃᑲᔪᕈᑎᒃᓴᒥᒃ, ᑕᐃᑉᓱᒧ ᒪᓕᒐᕐᔫᑉ ᐃᓗᐊᓂ ᐃᓪᓗᐊᖅᓯᑉᖃᓗᐊᖃᖅᐸ, ᑎᒥᖁᑎᒋᓚᕝᕕᒃ ᐃᓗᐊᓂ ᑎᑎᖅᑲᒥᒡᓘᓐᓃᑦ, ᑐᑭᓯᔪᒪᓪᓗᖓ ᐃᒃᓯᕙᐅᑕᓕᒃ ᐊᐱᖅᑯᑎᒋᕙᕋ. ᖁᔭᓐᓇᒦᒃ. ᒪᑦᓇ, President ᑰᑦᑎᖅ. ᖁᔭᓐᓇᒦᒃ ᐃᒃᓯᕙᐅᑖᖅ, ᖁᔭᓐᓇᒦᒃ ᐊᐱᕆᒐᕕᑦ. ᑐᓴᐅᒪᖃᑦᑕᕋᑦᑕ ᐃᓄᖕᓂᒃ ᐃᓕᓴᐃᔨᐅᔪᓂᒃ ᖃᓄᖅ ᐃᑲᔪᖅᓱᖅᑕᐅᒃᑲᓐᓂᕈᓐᓇᕋᔭᕐᒪᖔᑕ. ᓇᓗᓇᙱᖦᖢᓂᓗ ᐃᓕᓐᓂᐊᕈᑎᒃᓴᐃᑦ ᐊᒥᒐᖃᑦᑕᕐᓂᖏᓐᓂᒃ ᐱᓗᐊᖅᑐᒥᒃ ᐃᓄᐃᑦ ᐅᖃᐅᓯᖏᓐᓂᒃ ᐃᓕᓴᐃᔨᐅᖃᑦᑕᖅᑐᑦ. ᑕᐃᒪᐃᒻᒪᑦ ᖃᐅᔨᒪᓪᓗᑕ ᐊᕐᕕᐊᓂ ᐃᓕᓐᓂᐊᕈᑎᒃᓴᓂᒃ ᓴᖅᑭᑎᑦᑎᖃᑦᑕᕐᓂᖏᓐᓂᒃ ᐱᓕᕆᐊᖃᖃᑦᑕᕐᓂᖏᓐᓂᖃᐃ ᐅᖃᑦᑎᐊᕈᒪ ᓴᖅᑭᑎᑦᑎᖃᑦᑕᓗᐊᕐᒪᖔᑦ ᖃᐅᔨᒪᙱᓗᐊᙱᒃᑲᓗᐊᖅᖢᒋᑦ. ᐱᓕᕆᐊᖃᕐᓂᕋᖅᑕᐅᖃᑦᑕᕐᒪᑦ ᑕᐃᒃᑯᐊ. ᐱᐊᓚᐃᑦᑐᒥᒃ ᓴᖅᑭᙱᔅᓲᔭᖃᑦᑕᖅᑰᕐᒪᑦ ᑕᐃᒃᑯᐊ. ᐃᓱᒪᒋᓪᓗᒍ ᖃᐅᔨᒪᔪᒍᑦ ᐃᓄᐃᑦ ᑎᒥᖁᑎᖏᓐᓂᙶᖅᓯᒪᔪᑦ ᓲᕐᓗ ᐆᒃᑑᑎᒋᓗᒍ ᕿᑭᖅᑕᓂ ᐃᓄᐃᑦ ᑲᑐᔾᔨᖃᑎᒌᖏᑦ ᐱᓕᕆᐊᖃᖃᖅᓯᒪᖕᒪᑕ, ᐊᑐᖅᑕᐅᔪᓐᓇᖅᑐᒥᒃ ᐃᓕᓐᓂᐊᕈᑎᒃᓴᐅᔪᓐᓇᖅᑐᒥᒃ. ᐱᓕᕆᖃᑎᖃᑦᑎᐊᖅᓯᒪᓪᓗᑎᒃ ᐃᓕᓐᓂᐊᖅᑐᓕᕆᓂᖅ, ᐊᕕᒃᑐᖅᑕᐅᓯᒪᔪᑦ ᒐᕙᒪᐅᑉ ᐃᓗᐊᓂ. ᑭᓯᐊᓂ ᑕᐃᒪᐃᑦᑐᐃᓐᓇᐅᖃᑦᑕᙱᒻᒥᒐᑦᑕ. ᑐᙵᕕᒃᑰᓪᓗᑕ ᓴᖅᑭᑎᑦᑎᓇᓱᓚᐅᖅᓯᒪᒐᓗᐊᕐᒥᒐᑦᑕ ᐊᒃᓱᐊᓗᒃ ᐊᐳᕈᑎᓂᒃ ᓴᖅᑭᕝᕕᐅᑲᑕᐃᓐᓇᖅᖢᑕ ᐱᓕᕆᐊᕆᓇᓱᒃᑕᕗᑦ ᑐᕌᒐᕆᔭᐃᓐᓇᕆᖅᑰᔨᒐᓗᐊᖅᖢᑎᒍᑦ ᐊᐳᕈᑎᓂᒃ ᓴᖅᑭᕝᕕᐅᖔᖅᑰᔨᖃᑦᑕᓕᓚᐅᕐᒥᒐᑦᑕ. ᑕᐃᒪᐃᒻᒪᑦ ᖃᐅᔨᒪᓪᓗᑕ ᒐᕙᒪᒃᑯᓐᓄᑦ ᐃᓕᓐᓂᐊᖅᑐᓕᕆᔨᒃᑯᓐᓄᑦ ᑲᒪᒋᔭᐅᔭᕆᐊᖃᕐᓂᖏᓐᓂᒃ ᐊᔭᐅᖅᑐᐃᖏᓐᓇᖅᐳᒍᑦ ᐊᑏ ᓴᖅᑭᑎᑕᐅᒃᑲᓐᓂᖃᑦᑕᓚᐅᕐᓕᑦ ᑭᓱᓕᒫᑦᑎᐊᖅ ᐃᓄᐃᑦ ᐅᖃᐅᓯᖓᓐᓂᒃ ᐊᑐᕐᓗᑎᒃ ᐃᓕᓐᓂᐊᖅᑎᑕᐅᔪᓐᓇᕐᒪᑕ. ᐊᒻᒪᓗ ᑭᓱᓕᒫᑦᑎᐊᖅ ᐃᓄᐃᑦ ᐃᓕᖅᑯᓯᖓᓂᒃ ᑐᙵᕕᖃᕐᓂᖅᓴᐅᓕᕐᓗᑎᒃ ᐃᓕᓐᓂᐊᖅᑎᑕᐅᔪᓐᓇᕐᒪᑕ. ᐅᖃᖃᑦᑕᕋᑦᑕ ᑐᓴᐅᒪᖃᑦᑕᖅᖢᑕᓗ ᓄᓇᕗᑦ ᐃᓗᐊᓂ ᐃᓱᓕᑦᑎᖃᑦᑕᙱᑦᑐᒡᒎᖅ ᐅᓄᕐᒪᑕ. ᐃᓄᐃᑦ ᐃᓱᓕᑦᑎᖃᑦᑕᙱᑦᑐᑦ ᐅᓄᖅᑐᑦ. ᓲᕐᓗ ᐃᓄᐃᑦ ᐱᐅᙱᑦᑐᑦ, ᐊᔪᖅᑐᑦ. ᑕᐃᒪᐃᙱᑦᑎᐊᖅᑎᓪᓗᒋᑦ. ᑐᓴᖅᓯᒪᓚᐅᕋᒪ ᐱᓇᓱᐊᕈᓯᐅᓚᐅᖅᑐᒥ ᐊᔪᖅᓴᖅᑕᐃᓕᒪᓂᐅᑉ ᒥᒃᓵᓄᑦ ᑲᑎᒪᓂᕐᒥᒃ ᐃᓚᐅᖃᑕᐅᓚᐅᕋᒪ ᐃᖃᓗᒃᑑᑦᑎᐊᒥᒃ. ᑕᐃᑲᓂ ᑲᑎᒪᔭᖅᑐᖅᓯᒪᖃᑕᐅᔪᖅ ᕿᑎᕐᒥᐅᕐᒥᐅᑕᖅ ᐅᖃᓚᐅᕐᒥᔪᖅ. ᐃᒃᑯᐊ ᓲᕐᓗ ᐊᓂᑕᐅᔪᑦ, ᐃᓕᓐᓂᐊᖅᑐᓕᕆᕕᐅᒃ ᐃᓗᐊᓂ ᐃᓕᓐᓂᐊᕆᐊᖅᐸᒃᑑᒐᓗᐊᖅ ᐃᓕᓴᖅᓯᙱᓗᐊᕐᓂᕐᒥᓐᓄᑦ, ᑭᓱᒥᒃ ᐃᓕᓐᓂᐊᕐᒪᖔᑦ ᐊᑑᑎᖃᒋᙱᓗᐊᕐᓂᖏᓐᓄᑦ ᐊᓂᑕᐅᔪᖅᑎᑐᑦ ᐱᖃᑦᑕᖅᑐᖅ. ᑕᐃᒪᐃᒻᒪᑦ ᐃᓕᓐᓂᐊᕈᑎᒃᓴᐃᑦ ᐃᓄᐃᑦ ᐃᓕᖅᑯᓯᖓᓂᒃ ᑐᙵᕕᖃᒃᑲᓐᓂᕆᐊᓕᒃ ᐃᓚᓕᐅᔾᔭᐅᑦᑎᐊᕐᓗᓂᓗ. ᖁᔭᓐᓇᒦᒃ. ᖁᔭᓐᓇᒦᒃ. Mr. ᕿᙳᖅ. ᖁᔭᓐᓇᒦᒃ ᐃᕿᕙᐅᑕᓕᒃ. ᐄ, ᑖᒻᓇ ᑭᐅᓗᑎᒋᓗᕕᑦ ᐃᓗᐊᓂ ᐊᐳᕈᑎᑕᖃᕐᒪᑦ, ᓱᓇᒥᒃ ᑐᓗᖅᑕᕈᑕᐅᓗᖃᖅᐸ ᑕᐃᑉᓱᒧᖅ ᒥᒃᓵᓄᑦ ᑐᑭᓯᔪᒪᓪᓗᖓ ᐃᕿᕙᐅᑕᓕᒃ ᐊᐱᖅᑯᑎᒋᓪᓚᖅᐸᕋ. ᖁᔭᓐᓇᒦᒃ. ᒪᑦᓇ. President ᑰᑦᑎᖅ. ᖁᔭᓐᓇᒦᒃ ᐃᒃᓯᕙᐅᑕᖅ. ᑖᓐᓇ ᐃᓗᓕᖃᐅᕐᒪᑦ ᐊᐳᕈᑕᐅᖃᑦᑕᖅᑐᑦ ᐊᒃᓱᑦ ᓴᖅᑭᑕᐅᖃᑦᑕᕐᒪᑕ. ᐱᓕᕆᖃᑎᒌᖕᓂᐊᕐᓂᕐᒧᑦ ᓵᖓᓂᐊᕐᓂᕋᖅᑕᐅᖏᓐᓇᐅᔭᕋᓗᐊᖅᖢᑕ, ᐱᓕᕆᖃᑎᒌᒍᒪᖕᓂᕋᖅᐸᒃᑲᓗᐊᖅᑎᓪᓗᑕ, ᐊᐳᕈᑏᑦ ᐅᓄᖅᓯᕙᖕᒪᑕ, ᐊᔾᔨᒌᙱᑦᑐᑦ. ᐃᓱᒪᒋᖃᑦᑕᖅᑕᕋ ᐅᕙᖓᓕ. ᓱᑰᖅᑕᐅᓂᐊᖅᑐᖓᖃᐃ. ᐃᓱᒪᒋᖃᑦᑕᖅᑕᕋᓕ ᐅᕙᖓᓕ. ᐃᓛᓐᓂᒃᑯᑦ ᐊᐅᓚᑕᐅᓗᐊᕐᓂᖏᓐᓂᒃ ᓂᕈᐊᖅᑕᐅᓯᒪᔪᑦ ᐃᖅᑲᓇᐃᔭᖅᑎᓄᑦ. ᑕᕝᕙ ᐃᓱᒪᓕᐅᕆᔨᐅᓂᐊᖅᑐᖅ ᓂᕈᐊᖅᑕᐅᔫᒐᓗᐊᖅ, ᐃᓱᒪᓕᐅᕆᔨᐅᒐᓗᐊᖅᖢᓂ ᐊᐅᓚᑕᐅᖔᓕᖅᖢᓂ ᐃᖅᑲᓇᐃᔭᖅᑎᒥᓄᑦ. ᑖᒃᑯᐊᓗ ᐊᑐᖁᔭᐅᙱᑦᑐᖅ ᐃᓄᖕᓂᙶᖅᑑᒐᓗᐊᑦ ᐊᑐᖅᑎᑕᐅᔪᓐᓃᖅᖢᑎᒃ. ᑲᑦᑐᖓᔪᐊᓗᖕᒥᒃ ᐱᓕᕆᐊᕆᔭᐅᓇᓱᓕᕐᒪᑦ ᐊᐳᕈᑎᒥᒃ ᓴᖅᑭᕝᕕᐅᑲᑕᐃᓐᓇᓕᖅᖢᓂ, ᐱᓕᕆᖃᑎᒌᖕᓂᐊᓚᐅᖅᑐᕐᓗ ᑖᓐᓇ ᓱᐱᔭᐅᓪᓗᓂ ᐱᑕᖃᕈᓐᓃᖅᖢᓂ. ᖁᔭᓐᓇᒦᒃ ᐃᒃᓯᕙᐅᑕᖅ. ᒪᑦᓇ. ᐊᒻᒪᓗ ᐃᒃᓯᕙᐅᑕᐅᓂᕋ ᐊᑐᖅᖢᒍ ᓱᑰᖅᓯᓱᐊᕈᒪ, ᓱᑰᖅᓯᔫᓗᐊᕋᒪ, ᑐᑭᓯᑎᑦᑑᓗᐊᒋᒋᑦ. ᐊᒻᒪᓗ ᑕᕝᕙᓂ ᑲᑎᒪᕕᐅᒃ ᐃᓗᐊᓂ ᐊᓂᖁᔨᓐᓂᕈᒪ, ᐊᓂᑦᓯᔫᓗᐊᖅᖢᖓ. ᐃᓕᑕᕆᔭᐅᖁᑉᓗᒍ ᑕᒪᓐᓇ. Minister-ᒧᑦ ᐃᒻᒪᖄ ᓇᓗᓇᐃᔭᐃᔫᓗᐊᕈᕕᑦ Minister ᐅᐊᑦᓯᐊ, ᐃᓕᓐᓂᐊᖅᑎᑦᓯᔨᓂᒃ, ᐃᓕᓐᓂᐊᖅᑎᑦᓯᔨᒃᑲᓂᒃ, ᐃᓕᓐᓂᐊᖅᑎᑦᓯᓂᖅ, ᓄᓇᕗᑦ Teacher Education Program, ᐅᐊᑦᓯᐊ ᐅᖃᐅᓯᐅᓚᐅᕌᓚᒃᒪᑦ. ᓇᓗᓇᐃᔭᐃᔫᓗᐊᖅᐱᑦ ᐆᒪ ᐱᖁᔭᒃᓴᖅ 25 ᐃᓗᐊᓂ, ᑕᒪᓐᓇ ᐅᖃᐅᓯᐅᕙ, ᐅᕝᕙᓘᓐᓃᑦ ᑕᒪᑦᓱᒪ ᐱᖁᔭᒃᓴᐅᑉ ᓯᓚᑖᓂᓯᐅᖅᐸ, ᑕᒪᓐᓇ ᐃᓕᓐᓂᐊᖅᑎᑦᓯᔨᒃᑲᓂᒃ ᐱᓕᕆᓂᖅ. Minister? ᐄ, ᖁᔭᓐᓇᒦᒃ ᐃᒃᓯᕙᐅᑕᖅ. ᑖᓐᓇ ᐃᓕᓴᐃᔨᑖᖅᐸᓪᓕᐊᔭᕗᑦ, ᐃᓕᓴᐃᔨᑖᖅᐸᓪᓕᐊᓂᖅ ᐊᒻᒪᓗ ᐃᓕᓴᐃᔨᖃᐃᓐᓇᕐᓂᖅ ᓄᓇᕗᒻᒦᙶᖅᓯᒪᔪᓂᒃ ᐱᓗᐊᖅᑐᒥᒃ. ᑖᓐᓇ ᐸᕐᓇᐅᑎᓕᐅᖅᐸᓪᓕᐊᒐᓱᐊᖅᑐᒍᑦ ᑐᑭᒧᐊᒍᑎᒃᓴᒥᒃ 10 ᐊᕐᕌᒍᐃᑦ 10 ᓯᕗᓂᒃᓴᑦᑎᓐᓄᑦ ᐊᑐᕐᓂᐊᖅᑐᒥᒃ. ᑖᓐᓇ ᐱᕙᓪᓕᐊᒐᓱᐊᖅᑕᕗᑦ ᐊᒻᒪᓗ ᐊᑐᐃᓐᓇᐅᓕᕐᓂᕈᓂ ᓴᖅᑭᒍᒫᕐᓂᐊᖅᑕᕋ ᐃᒃᓯᕙᐅᑕᖅ. ᑭᓯᐊᓂ ᒫᓐᓇᒧᑦ ᐱᓕᕆᖃᑎᒌᓯᒪᔭᕗᑦ ᑕᐃᓐᓇ ᐅᖃᐅᓯᕆᖅᑲᐅᔭᕋ ᓄᓇᕗᑦ ᓯᓚᑦᑐᓴᕐᕕᒃᑯᑦ, ᑖᓐᓇ ᓄᑖᕈᖅᑎᑦᓯᒋᐊᖅᓯᒪᒻᒪᑕ ᐃᓕᓴᐃᔨᒃᓴᐅᓂᕐᒧᑦ ᐃᓕᓐᓂᐊᕈᑎᒥᒃ ᐊᒻᒪᓗ ᑖᓐᓇ ᓂᕆᐅᒋᑦᓯᐊᕐᒥᔭᕗᑦ, ᐊᔪᙱᑦᓯᐊᖅᑐᓂ ᐃᓕᓴᐃᔨᑖᕐᕕᒋᓂᐊᕋᑦᑎᒍ ᐃᓕᓐᓂᐊᕐᕕᑦᑎᓐᓂ ᐱᓕᕆᓂᐊᖅᑐᓂ. ᖁᔭᓐᓇᒦᒃ. ᒪᑦᓇ. ᐊᒻᒪᓗ ᐆᒥᖓᑦᑕᐅᖅ ᓇᓗᓇᐃᔭᐃᔫᓗᐊᕐᓂᕈᕕᑦ Minister, ᐅᓇ ᐅᖃᐅᓯᐅᓗᕿᓐᓇᐅᔭᕐᒪᑦ 2039, 2039 ᑐᓴᖅᑕᐅᔭᐃᓐᓇᖅᖢᑎᒍ, ᖃᓄᖅ, ᐅᓇ ᐱᖁᔭᒃᓴᖅ 25 ᒪᓕᒃᖢᒍ 2039-ᖑᓕᖅᐸᓪᓘᕝᕙ ᑕᒪᓐᓇ ᐃᓄᐃᑦ ᐅᖃᐅᓯᖓ ᐃᓕᓐᓂᐊᕐᕕᐅᑉ ᐃᓗᐊᓂ ᓴᖅᑭᓕᑕᐃᓐᓇᕐᓂᐊᖅᐸ? ᐅᕝᕙᓘᓐᓃᑦ ᑖᒻᓇ 2039 ᓱᓇᒥᒃ ᓇᓗᓇᐃᔭᐃᒻᒪᖔᑦ ᑐᓴᖅᑎᑦᓯᔫᓗᐊᕈᕕᑦ. Minister? ᐄ, ᖁᔭᓐᓇᒦᒃ ᐃᒃᓯᕙᐅᑕᖅ. ᑖᓐᓇ ᑐᑭᓯᑎᑦᑎᒋᐊᒃᑲᓐᓂᕐᓗᒋᖃᐃ ᓄᓇᕗᒻᒥᐅᑦ, ᒫᓐᓇ ᐃᓕᓐᓂᐊᕈᑎᒃᓴᖃᕋᓗᐊᕋᑦᑕ ᐃᓄᐃᑦ ᐅᖃᐅᓯᖏᓐᓂᒃ ᐊᑐᖅᑐᓂ, ᐊᒻᒪᓗ ᐱᕙᓪᓕᐊᒐᓱᐊᖅᓯᒪᓪᓗᑕᓗ ᐅᓪᓗᒥᒧᑦ ᐊᔾᔨᒌᙱᑦᑐᐃᑦ ᑕᒪᒃᑯᐊ ᐃᓕᓐᓂᐊᕈᑎᒃᓴᓕᐊᕆᔭᐅᕙᑦᑐᑦ, ᓄᓇᕗᑦ ᐃᓗᐊᓂ, ᓄᓇᕗᑦ ᓯᐅᑎᓂ ᐃᓕᖅᑯᓯᑦᑎᓐᓄᑦ ᐃᓄᐃᑦ ᖃᐅᔨᒪᔭᑐᖃᖏᓐᓂᓗ ᐊᑐᓕᖅᑎᑦᓯᕙᓪᓕᐊᖃᑦᑕᕋᑦᑕ ᐱᓕᕆᕝᕕᒋᔭᕗᑦ, ᑭᓯᐊᓂ ᐅᖃᖅᑐᖃᖅᑲᐅᒪ ᐃᒻᒪᖄ ᐱᐊᓚᐃᑦᑐᒥ ᐱᓕᕆᙱᓗᐊᕋᑦᑕ, ᐃᓛ ᐱᐊᓚᔪᒥᖃᐃ ᐃᒫᙵ ᐅᖃᕈᒪ, ᑖᓐᓇ ᐊᔾᔨᒌᙱᑦᑐᓂ ᐊᑦᑐᐊᖓᓂᖃᕐᒪᓗ, ᐅᖃᖅᑲᐅᒐᒪ ᐃᒻᒪᖄ ᓴᖅᑭᑉᐸᓪᓕᐊᖃᑦᑕᖅᑐᑦ ᐊᕐᕌᒍᑦ ᒪᕐᕉᑦ ᐱᖓᓱᓪᓘᓐᓃᑦ ᐃᓗᐊᓂ ᑭᓯᐊᓂᑦᑕᐅᖅ ᖄᒃᑲᓐᓂᐊᒍᑦ ᐊᓯᖏᓐᓂᒃ ᐱᕙᒌᔭᕆᐊᖃᖅᓯᒪᓲᖑᒐᑦᑕᑦᑕᐅᖅ, ᖃᐅᔨᓴᖃᑦᑕᕆᐊᖃᖅᓱᒋᑦ ᑕᒪᒃᑯᐊ ᐃᓕᓐᓂᐊᕈᑎᒃᓴᐃᑦ ᓈᒻᒪᑦᓯᐊᕋᓗᐊᕐᒪᖔᑕ, ᐊᑑᑎᖃᑦᓯᐊᕋᓗᐊᕐᒪᖔᑕ, ᑭᓯᐊᓂ ᐊᕐᕌᒍᐃᑦ ᐱᖓᓱᑦ ᓯᑕᒪᓪᓘᓐᓃᑦ ᑭᖑᓂᑦᑎᓐᓂ ᑕᒪᓐᓇ ᐊᖏᔪᒥ ᐱᕙᓪᓕᐊᓯᒪᔪᑦ, ᑕᐃᓐᓇᓗ ᑖᓐᓇ ᑎᑭᐅᑎᒐᓱᐊᖅᑕᕗᑦ 2039-ᒧᑦ ᑎᑭᓪᓗᒍ, ᑕᒪᓐᓇ ᐱᒋᐊᕇᖅᓯᒪᔪᖅ, ᑭᓯᐊᓂ ᓲᕐᓗ 1999-ᒥ ᓄᓇᕗᑦᑖᕋᑦᑕ ᓲᕐᓗ ᖃᐅᑉᐸᕈᑐᐊᕈᓂ ᐃᓕᓐᓂᐊᕐᓂᕆᔭᕗᑦ, ᑕᒪᐃᓐᓂᓕᒫᑦᓯᐊᖅ ᐃᓄᐃᑦ ᐅᖃᐅᓯᖓᓂ ᐃᓕᖅᑯᓯᓂᖓᓂ ᐊᑐᓕᑦᓴᐅᑎᒋᔾᔮᙱᒻᒪᑦ ᑐᑭᓯᐅᒪᒋᐊᖃᕋᑦᑕ ᐊᒻᒪᓗ ᐅᖃᖅᑲᐅᒐᒪ, ᕿᓄᐃᓵᕆᐊᖃᕋᑦᑕ ᐊᒻᒪᓗ ᐊᑦᓱᕉᑎᒋᓗᒍᑦᑕᐅᖅ ᑭᓯᐊᓂ ᑖᓐᓇ 2039 ᐃᓱᒪᑦᓴᖅᓯᐅᕈᑎᒋᓯᒪᔪᒍᑦ ᓲᕐᓗ ᑕᒪᒃᑯᐊ ᐊᔾᔨᒌᙱᑦᑐᐃᑦ ᓲᕐᓗ ᐅᖃᐅᓯᕐᖓᖃᖅᑐᐃᑦ ᐃᓄᐃᑦ ᐅᖃᐅᓯᖓᓂ first language learners ᑭᓯᐊᓂᑦᑕᐅᖅ ᐅᖃᐅᓯᕐᖓᖃᙱᑦᑐᐃᑦ ᐃᓱᒪᒋᓪᓗᑎᒍ, second language learners, ᐊᒻᒪᑦᑕᐅᖅ ᓱᓕ ᖄᒃᑲᓐᓂᐊᒍᑦ ᑕᒪᒃᑯᐊ ᐃᓄᐃᓐᓇᖅᑐᑦ ᑐᕌᖓᓂᖅᓴᐅᒐᔭᕐᒥᔪᑦ ᑕᒪᒃᑯᐊ ᐃᓄᐃᓐᓇᖅᑐᑦ ᐅᖃᐅᓯᖓᓂ ᐊᑐᕐᓗᓂ, ᑭᖑᓪᓕᖅᐹᒥ ᐅᖃᐅᓯᕆᔪᒪᔭᕋᑦᑕᐅᖅ ᑕᐃᓐᓇ, ᑖᒃᑯᐊ ᖁᕝᕙᓯᓐᓂᖏᑦ ᐊᔾᔨᒌᙱᑦᑐᐃᑦ ᒪᓕᓪᓗᒋᑦ ᐸᕐᓇᐅᓯᒋᔭᑦᑎᓐᓂ ᓇᓗᓇᐃᔭᖅᓯᒪᕙᒋᐊᖅᑐᑦ ᐅᑯᐊ ᓲᕐᓗ ᓄᓇᕗᑦ ᓯᐅᑎᐃᑦ ᐊᐅᓚᔮᖅᑐᑦ ᐃᖅᑲᖅᑲᐅᒃᑲᕆᓐᓂᖅ ᐊᒻᒪᓗ ᑕᒪᒃᑯᐊ ᓯᓚᕐᔪᐊᓕᕆᓂᕐᒨᖓᔪᐃᑦ ᐊᔾᔨᒌᙱᑦᑐᑦ ᑕᒪᒃᑯᐊ ᐃᓄᑦᑎᑑᓕᖅᑎᖅᑕᐅᒐᔭᕆᐊᖏᓐᓂᒃ ᐸᕐᓇᒃᐸᓪᓕᐊᓂᐊᖅᑕᕗᑦ ᓯᕗᓂᒃᓴᒧᑦ. ᖁᔭᓐᓇᒦᒃ ᓯᕗᒻᒪᑕ. ᒪᑦᓇ. ᑲᔪᓯᓗᑕ, Mr. Quassa. ᖁᔭᓐᓇᒦᒃ ᓯᕗᒻᒪᑕ, ᑐᙵᓱᒋᑦ ᐊᖏᔪᖅᑳᕙᓗᑭ. ᓯᕗᓪᓕᖅᐹᒥᖃᐃ ᐅᓇ ᐅᖃᖃᑦᑕᖅᓯᒪᒐᕕᑦ ᑖᒃᑯᐊ ᐃᓄᐃᑦ ᑲᓗᔾᔨᖃᑎᒌᖏᑦ ᐃᓚᐅᑎᑕᐅᓗᐊᓚᐅᙱᒻᒪᑕ ᑖᒃᑯᓇᙵᑦ ᓄᓇᕗᑦ ᒐᕙᒪᒃᑯᖏᓐᓂᒃ ᐅᓇ ᒪᓕᒃᖢᒍ Article 32, ᐊᒻᒪ ᐅᖃᕆᓪᓗᑎᒃ ᑕᕝᕙᓂ ᑎᑎᕋᓚᐅᖅᓯᒪᔭᕐᓂᒃ September 11-ᒥ. ᐅᑭᐅᒃ ᒪᕐᕉᒃ ᐱᐊᓂᒃᑎᓪᓗᒍ ᑭᓯᐊᓂ, ᐅᑭᐅᒃ ᒪᕐᕉᒃ ᐱᐊᓂᑐᐊᕐᒪᑎᒃ Bill 25 ᑖᓐᓇ ᓴᖅᑭᑕᐅᓕᖅᖢᓂ ᐃᓚᐅᓗᐊᓚᐅᙱᑎᓪᓗᓯ. ᑖᓐᓇ ᑐᑭᓯᑦᑎᐊᒃᑲᓐᓂᕈᒪᕗᖓ ᐃᒃᓯᕙᐅᑖ. ᖃᓄᖅ ᐃᓚᐅᑦᑎᐊᓚᐅᙱᓐᓇᔅᓯ ᑕᐃᔅᓱᒪᓂ, September 2018-ᒥ January 2019-ᒧᑦ ᑎᑭᓪᓗᒍ ᑖᒃᑯᐊ ᑐᓴᐅᒪᑎᑦᑎᓇᓱᓚᐅᒻᒪᑕ consultations-ᖃᓚᐅᒻᒪᑕ. ᑖᓐᓇ ᐱᔾᔪᑎᒋᓗᒍ ᖃᓄᖅ ᐃᓚᐅᓗᐊᓚᐅᙱᓐᓇᔅᓯ ᐅᕝᕙᓘᕝᕙ ᐃᓚᐅᖁᔭᐅᓚᐅᙱᓐᓂᕋᔅᓯ ᑖᔅᓱᒥᖓ ᓯᕗᓪᓕᖅᐹᑐᐃᓐᓇᖅ ᐃᒃᓯᕙᐅᑖ. ᖁᔭᓐᓇᒦᒃ. ᒪᑦᓇ, President ᑰᑦᑎᖅ. ᖁᔭᓐᓇᒦᒃ ᐃᒃᓯᕙᐅᑖ. ᑖᓐᓇ ᐃᓱᒪᒋᓪᓗᒍ ᖃᓄᖅ ᐃᓚᐅᖃᑕᐅᓂᐊᕐᓂᖏᓐᓂᒃ ᐃᓄᐃᑦ ᑎᒥᖁᑎᖏᑦ ᓂᕆᐅᓚᐅᕐᒪᖔᑕ ᓇᓗᓇᐃᑦᑎᐊᕐᓗᒍ. ᐃᓚᐅᖃᑕᐅᖃᑦᑕᖅᓯᒪᖕᒪᑕ ᐃᓄᐃᑦ ᑎᒥᖁᑎᖏᑦ ᐱᖁᔭᒃᓴᒥᒃ ᐱᓕᕆᐊᖃᓕᕌᖓᒪ ᐊᑦᑐᐊᓂᖃᕐᓂᐊᖅᑐᒥᒃ ᐃᓄᖕᓄᑦ. ᐊᒃᓱᐊᓗᒃ ᐊᑦᑐᐊᓂᖃᕐᓂᐊᖅᑐᒥᒃ. ᓲᕐᓗ ᐆᒃᑑᑎᒋᓗᒍ ᐃᓄᐃᑦ, ᓲᕐᓗ ᐆᒃᑑᑎᒋᓗᒍ ᐅᖃᐅᓯᓕᕆᓂᕐᒧᑦ ᐱᖁᔭᖅ ᐋᖅᑭᒃᓱᖅᑕᐅᓕᖅᑎᓪᓗᒍ ᐃᓄᐃᑦ ᑎᒥᖁᑎᖏᑦ ᐃᓚᐅᖃᑕᐅᑦᑎᐊᓚᐅᕐᒪᑕ. ᐆᒪᔪᕐᓂᐊᖅᑎᒃᑯᑦ ᐱᖁᔭᖓ ᓴᖅᑭᑕᐅᓂᐊᓕᖅᑎᓪᓗᒍ ᐃᓄᐃᑦ ᑎᒥᖁᑎᖏᑦ ᐃᓚᐅᖃᑕᐅᑦᑎᐊᓚᐅᕐᒪᑕ. ᐃᓄᐃᑦ ᐅᖃᐅᓯᖏᓐᓄᑦ ᓴᐳᔾᔨᔪᖅ ᐱᖁᔭᖅ ᓴᖅᑭᑕᐅᓂᐊᓕᖅᑎᓪᓗᒍ ᐃᓄᐃᑦ ᑎᒥᖁᑎᖏᑦ ᐃᓚᐅᖃᑕᐅᑦᑎᐊᓚᐅᕐᒪᑕ. ᐃᒪᓐᓇ ᐃᓚᐅᖃᑕᐅᑦᑎᐊᓚᐅᕐᓂᕋᐃᓐᓇᓱᒃᐳᖓ. ᐃᓱᒪᒃᓴᖅᓯᐅᖃᑕᐅᓪᓗᑎᒃ ᐱᖁᔭᒃᓴᖅ ᑭᓱᓂᒃ ᐃᓗᓕᖃᕆᐊᖃᕐᒪᖔᑦ. ᑖᒃᑯᐊ ᒐᕙᒪᒃᑯᑦ ᒥᓂᔅᑕᖏᓐᓄᑦ ᐊᖏᖅᑕᐅᓚᐅᖅᑳᖅᑎᓐᓇᒋᑦ ᐃᓱᒪᒃᓴᖅᓯᐅᖃᑎᒌᓕᓚᐅᖅᑐᑦ ᑎᒥᖁᑎᐅᔪᑦ ᒐᕙᒪᓪᓗ ᐊᕕᒃᑐᖅᑕᐅᓯᒪᔪᓂᙶᖅᓯᒪᓪᓗᑎᒃ. ᑲᑎᒪᔨᕋᓛᒥᒃ ᓴᖅᑭᑎᑦᑎᖃᑦᑕᖅᓯᒪᓂᑰᓪᓗᑎᒃ ᐱᖁᔭᒃᓴᐅᑉ ᐃᓗᐊᓃᑦᑕᕆᐊᖃᖅᑐᑦ ᐃᓱᒪᒋᔭᐅᓪᓗᑎᒃ. ᑭᓱᓂᒃ ᐅᑯᐊ ᐃᓗᓕᖃᕆᐊᓖᑦ. ᑭᓱᑐᐃᓐᓇᖅ ᐱᖁᔭᐅᒃᐸᑦ ᑕᑯᔭᐅᓗᓂ ᓲᕐᓗ ᓴᐅᓂᕆᔭᐅᖅᑰᖅ, ᓴᐅᓂᖅᑎᑐᑦ ᑕᐅᑐᙳᐊᖃᑦᑕᕋᒃᑯ ᑎᒥᒥᑦ. ᐃᕐᕋᕕᖏᓪᓕ ᒪᑯᐊ ᒪᓕᒐᕋᓛᑯᓗᖏᑦ ᐋᖅᑭᒃᓱᖅᑕᐅᓂᐊᖅᑐᐃᓐᓇᕐᓗᑎᒃ. ᑭᓯᐊᓂ ᑖᓐᓇ ᑎᒥᐅᔪᖅ ᓴᐅᓂᖅᑎᑐᑦ ᑭᓱᒥᒃ ᐃᓗᓕᖃᕐᓂᐊᕐᒪᖔᑦ ᐃᓱᒪᒃᓴᖅᓯᐅᖅᐸᒌᖅᓯᒪᓚᐅᕐᓗᑎᒃ, ᐃᓚᐅᖃᑕᐅᑦᑎᐊᕐᓗᑎᒃ, ᐊᖏᖃᑎᒌᑦᑎᐊᓚᐅᕐᓗᑎᒃ, ᐊᖏᖅᑎᑕᐅᓕᕐᓗᑎᒃ ᒐᕙᒪᒃᑯᑦ ᐊᑏ ᑲᔪᓯᒋᐊᓕᖅᑕ ᑖᓐᓇ ᐱᖁᔭᒃᓴᖅ ᐋᖅᑭᒋᐊᕋᓱᒡᓗᑎᒍ. ᑐᓴᖅᑎᑕᐅᑕᐃᓐᓇᓚᐅᕋᑦᑕ ᑖᓐᓇ ᐸᕐᓇᐅᑎ ᐊᖏᖅᑕᐅᕌᓂᒃᓯᒪᓕᖅᑎᓪᓗᒍ ᑭᓱᓂᒃ ᐃᓗᓕᖃᕐᓂᐊᕐᒪᖔᑦ. ᐊᒻᒪᓗ ᑐᙵᓱᒃᑎᑕᐅᓚᐅᖅᑐᒍᑦ ᓈᓚᖕᓂᒃ ᐃᓄᓕᒫᖅᑎᑦᑎᖃᑦᑕᕐᓂᐊᕋᒥᒎᖅ ᓄᓇᓕᖕᓄᑦ 25-ᓄᑦ ᑕᒫᓂ ᓄᓇᕗᒻᒥ, ᒐᕙᒪᒃᑯᑦ ᑲᒪᒋᓪᓗᓂᐅᒃ, ᒐᕙᒪᒃᑯᑦ ᐊᐅᓚᓪᓗᓂᐅᒃ. ᑭᓯᐊᓂ ᓇᓗᓇᐃᖅᓯᓯᒪᓪᓗᑎᒃ ᑭᓱᓂᒃ ᐅᖃᐅᓯᖃᖃᑦᑕᕐᓂᐊᕐᒪᖔᑦ, ᑭᓱᓂᓪᓗ ᑐᓴᕐᕕᐅᓇᓱᖕᒪᖔᑦ ᓄᓇᕗᒻᒥᐅᑕᐃᑦ. ᑕᐃᒪᐃᒻᒪᑦ ᐃᓚᐅᖃᑕᐅᖏᓐᓂᕋᖅᓯᒪᖃᑦᑕᖅᐳᒍᑦ. ᖁᔭᓐᓇᒦᒃ. ᒪᑦᓇ, Mr. ᖁᐊᓴ. ᖁᔭᓐᓇᒦᒃ ᐃᒃᓯᕙᐅᑖᖅ. ᐄ, ᐊᓱ ᑐᑭᓯᕗᖓ ᑖᓐᓇ, ᑖᒃᑯᐊ ᐃᓛ ᑐᓴᐅᒪᑎᑦᑎᓇᓱᓚᐅᕐᒪᑕ September 2018-ᒥ ᐱᒋᐊᕐᓗᒍ January 2019-ᒧᑦ ᑎᑭᓪᓗᒍ ᑖᓐᓇ ᒪᓕᒐᒃᓴᖅ. ᐅᒪᖓᑦᑕᐅᖅ, ᐃᓛ ᑖᔅᓱᒪ ᒪᓕᒐᓪᓚᑦᑕ ᐃᓗᐊᓃᓪᓚᑦᑖᖅᑎᑯᓗᓐᓂᒃ ᐊᐱᖅᓱᙱᓚᐅᐱᓪᓕᐊᕐᔪᒃᑐᖓ ᑭᓯᐊᓂ ᒪᑯᓂᖓ ᓯᓚᑎᖔᖓᓃᕌᕐᔪᒃᑐᓂᒃ ᒫᓐᓇᐅᔪᖅ. ᑕᐃᒪ September 11-ᒥᑦᑕᐅᖅ ᑎᑎᖅᑲᐃ ᑖᓐᓇ 2019-ᒥ ᓇᓗᓇᐃᔭᓚᐅᕐᒥᖕᒪᑦ. ᑖᒃᑯᐊ ᑎᑎᕋᖅᓯᒪᔭᓯ ᑖᒃᑯᓄᖓ ᐃᒃᓯᕙᐅᑕᑦᑎᓐᓄᑦ ᓴᓇᔭᐅᓂᐊᖅᑎᓪᓗᒍ. ᐃᓄᐃᑦ ᑲᓗᔾᔨᖃᑎᒌᖏᑦ ᐊᕕᒃᑐᖅᓯᒪᔪᓂᒃ ᑖᒃᑯᐊ ᐃᓚᒋᔭᐅᑦᑎᐊᓚᐅᕐᓂᖏᓐᓂᒃ ᑲᓗᔾᔨᖃᑎᒌᖑᔪᑦ ᐱᖓᓱᐃᑦ ᑖᒃᑯᐊ. ᖃᓄᕐᓕᐊ ᑖᓐᓇ ᑐᑭᖃᓪᓚᕆᒃᐸ ᐃᓚᐅᑎᑕᐅᑦᑎᐊᓚᐅᕐᓂᖏᓐᓂᒃ ᑖᒃᑯᐊ ᑲᓗᔾᔨᖃᑎᒌᖑᔪᐃᑦ ᑐᓴᑦᑎᐊᖅᑲᐅᒐᑦᑕ. ᑖᒃᑯᐊ ᓂᕆᐅᖅᑐᖃᓚᐅᕈᓚᐅᕐᒪᑦ ᐱᖓᓱᐃᑦ ᑖᒃᑯᐊ ᑲᓗᔾᔨᖃᑎᒌᑦ ᑖᒃᑯᐊ ᑎᑎᕋᖅᓯᒪᓗᑎᒃ. ᑭᓯᐊᓂ ᓇᓗᓇᐃᑦᑎᐊᖅᑲᐅᒻᒪᑦ ᐊᖓᔪᖅᑳᖓᑦ ᓲᖃᐃᒻᒪ ᑭᒡᒐᖅᑐᕐᓂᐊᖅᑎᖏᑦ ᑖᒃᑯᐊ. ᐆᒥᖓᓕ ᑐᑭᓯᔪᒪᑐᐃᓐᓇᒃᑲᓐᓃᕐᔪᒃᐳᖓ ᖃᓄᖅ ᑖᓐᓇ, ᖃᓄᕐᓕ ᓴᓇᖃᑎᒋᓚᐅᕐᓂᖅᐱᒋᒃᑭᐊᖅ ᐱᖓᓱᐃᑦ ᑖᒃᑯᐊ ᐃᓄᐃᑦ ᑲᓗᔾᔨᖃᑎᒌᖏᑦ. ᑖᓐᓇ ᑎᑎᖅᑲᖅ, ᑎᑎᕋᕐᓂᐊᓕᖅᖢᒍ ᑖᔅᓱᒧᖓ ᐃᒃᓯᕙᐅᑕᑦᑎᓐᓄᑦ. ᖃᓄᖅ ᐃᓱᒪᒋᒻᒪᖔᒍ ᑖᓐᓇ proposed Bill 25, Bill 25-ᖑᙱᒻᒪᑦ ᓱᓕ ᓴᖅᑭᑕᐅᓇᓱᒃᑐᖅ. ᑐᑭᓯᓇᕋᓗᐊᖅᐹ. ᖁᔭᓐᓇᒦᒃ ᐃᒃᓯᕙᐅᑕᖅ. ᒪᑦᓇ. President ᑰᑦᑕᖅ. ᖁᔭᓐᓇᒦᒃ ᐃᒃᓯᕙᐅᑖᖅ. ᐃᓄᐃᑦ ᑲᑐᔾᔨᖃᑎᒌᖏᑦ ᓄᓇᕗᑦ ᑐᙵᕕᒃᑯᑦ, ᐱᓕᕆᔨᖏᑦ ᑲᑎᒪᖃᑎᖃᐃᓐᓇᐅᔭᕐᒪᑕ. ᐃᓄᐃᑦ ᑲᑐᔾᔨᖃᑎᒌᖏᑦ ᐊᕕᒃᑐᖅᑕᐅᓯᒪᔪᓂᒃ ᕿᑭᖅᑕᓂᒃᑯᓐᓂ, ᑭᕙᓪᓕᒃᑯᓐᓂ, ᐊᒻᒪᓗ ᕿᑭᖅᑕᕐᒥᐅᑦ ᐃᓄᐃᑦ ᑲᑐᔾᔨᖃᑎᒌᒃᑯᖏᓐᓂ. ᑕᐃᒪᐃᒻᒪᑦ ᑖᓐᓇ ᐱᖁᔭᒃᓴᖅ ᓴᖅᑭᑕᐅᑎᓪᓗᒍ ᓇᒃᓯᐅᑎᒐᐅᑎᒋᓚᐅᖅᑕᕗᑦ ᐃᖅᑲᓇᐃᔭᖅᑎᓄᑦ ᐱᓕᕆᐊᖃᖃᑦᑕᖅᑐᑦ ᐃᓅᓯᓕᕆᓂᕐᒧᑦ ᐃᓕᓐᓂᐊᖅᑐᓕᕆᓂᕐᒧᓪᓗ. ᕿᒥᕐᕈᖁᓪᓗᑎᒍ ᖃᓄᖅ ᐊᔾᔨᒌᙱᑎᒋᖕᒪᖔᑕ. ᓇᓗᓇᐃᖅᐸᒃᑲᑦᑎᒍᓪᓗ ᑕᐃᒃᑯᐊ ᐊᐅᓚᑦᑎᔨᐅᓪᓚᕆᒃᑐᑦ ᑎᑎᕋᕐᕕᑦᑎᓐᓂ ᖃᐅᑕᒫᐸᓗᑦᑎᐊᖅ, ᐅᖃᓘᑎᒃᑯᑦ ᑲᑎᒪᓂᖃᖃᑦᑕᕐᒪᑕ. ᑕᐃᒪᐃᒻᒪᑦ ᐅᖃᐅᓯᐅᑲᑕᒃᓯᒪᐃᓐᓇᕐᓗᓂ ᖃᓄᖅ ᐃᓱᒪᒋᖕᒪᖔᑦᑎᒍᑦ ᐅᖃᐅᓯᕆᑲᑕᒃᖢᑎᒍᑦ. ᑕᐃᒪᐅᒐᓗᐊᖅᑎᓪᓗᒍ ᑲᑎᒪᔨᐅᖃᑎᒃᑲ, ᑐᙵᕕᒃᑯᑦ ᑲᑎᒪᔨᐅᖃᑎᖏᑦ ᐊᖓᔪᖅᑳᕆᔭᐅᒻᒪᑕ ᐊᖓᔪᖅᑳᓪᓗ ᑐᒡᓕᐊ ᐊᕕᒃᑐᖅᑕᐅᓯᒪᔪᓂᒃ. ᑲᑎᒪᓂᖃᓕᕌᖓᑕ ᑕᐃᑲᓂᑦᑕᐅᖅ ᐅᖃᐅᓯᕆᓯᒪᔭᕗᑦ. ᐊᒡᓛᑦ ᑖᓐᓇ ᐃᓱᒪᒋᓪᓗᒍ ᐱᖁᔭᒃᓴᐅᓚᐅᖅᑐᖅ ᑕᐃᓐᓇ 37. ᐅᖃᐅᓯᐅᖃᑦᑕᓕᖅᑎᓪᓗᒍ ᐊᕐᕌᒍᑕᒫᖅᓯᐅᑎᒥᒃ ᐅᖃᐅᓯᕆᖃᑦᑕᓚᐅᕐᒥᔭᕗᑦ. ᓄᓇᕗᑦ ᑐᙵᕕᒃᑯᑦ ᑲᑎᒪᓂᖃᖅᑎᓪᓗᒋᑦ ᐊᕐᕌᒍ ᑕᒫᖅᓯᐅᑎᒥᑦ ᓇᓗᓇᐃᖅᓯᓪᓗᑕ ᖃᓄᖅ ᒐᕙᒪᒋᔭᕗᑦ ᑲᔪᓯᑎᑦᑎᓇᓱᖕᒪᖔᑕ, ᖃᓄᕐᓗ ᐃᓱᒪᖃᕐᒪᖔᑕ ᐊᐱᖅᓱᕈᓐᓇᖅᖢᑎᒃ ᑐᑭᓯᓇᓱᒃᖢᑎᒃ. ᑕᐃᔅᓱᒪᓂ 2016-ᒥᑦ ᐱᖁᔨᕗᖔᒥ ᓴᖅᑭᑎᑦᑎᓚᐅᖅᓯᒪᒐᑦᑕ ᑲᔪᓯᖁᔪᓐᓃᖅᖢᑎᒍ, ᑖᓐᓇ ᐱᖁᔭᒃᓴᐅᓚᐅᖅᑐᖅ ᑕᐃᓐᓇ 37. ᐊᕐᕌᒍ ᑕᒫᖅᓯᐅᑎᒥ ᑲᑎᒪᓂᖃᓕᕌᖓᑦᑕ ᑕᐃᒪᓐᓇᔅᓴᐃᓐᓇᖅ ᐃᓕᓐᓂᐊᖅᑐᓕᕆᓂᐅᑉ ᒥᒃᓵᓄᑦ, ᐃᓄᐃᑦ ᐅᖃᐅᓯᖓᑕ ᒥᒃᓵᓄᑦ, ᐊᒻᒪᓗ ᐃᓄᐃᑦ ᐃᖅᑲᓇᐃᔭᖅᑎᐅᑉ ᒥᒃᓵᓄᑦ, ᐱᖓᓱᐃᓕᖓᖅᑰᔨᔪᒐᓗᐊᖅ ᐊᑦᑐᐊᓂᖏᓐᓄᑦ ᐱᖁᔨᕗᖔᒥ ᓴᖅᑭᑎᑎᖃᑦᑕᐃᓐᓇᖅᓯᒪᔪᒍᑦ ᑕᐃᑲᙵᓂᑦ. ᖁᔭᓐᓇᒦᒃ. ᒪᑦᓇ, Mr. Quassa. ᖁᔭᓐᓇᒦᒃ ᓴᕝᕙᐅᑖᖅ. ᐊᑎᐊ, ᒪᒥᐊᓇᖅ. ᑖᓐᓇ ᑎᑎᕋᖅᓯᒪᔭᓯ ᐃᓄᒃᑎᑐᑦᑕᐃᓐᓇᔪᙳᐊᖅᐸ. Nunavut Inuit Education Fundamental Reform. ᒪᒥᐊᓇᖅ. ᑖᓐᓇ ᐅᖃᓕᒫᕐᓗᒍ ᐃᓛ ᐊᒻᒪᓗ ᐱᒋᐊᖅᐱᓯᒪᔪᓂᒃ ᑕᒪᒃᑯᐊ ᑐᓴᕈᒥᓇᕐᒪᑕ, ᑭᓯᐊᓂᓕ ᐆᒥᖓ ᐊᐱᖅᑯᑎᖃᕈᒪᓗᐊᖅᐳᖓ. ᐃᓕᓐᓂᐊᖅᑐᓕᕆᔨᓪᓚᑦᑖᓂᒃ ᐅᕝᕙᓘᓐᓃᑦ ᑭᒃᑯᓪᓚᑦᑖᓂᒃ ᓄᓇ ᐃᑲᔪᖅᑕᐅᓪᓗᓯ ᑖᓐᓇ ᑎᑎᕋᖅᑕᐅᓯᒪᓪᓚᕐᓂᖅᐸᑦ proposed legislation-ᖑᓂᕋᖅᑕᓯ ᓄᓇᕗᑦ ᑐᙵᕕᒃᑯᓐᓂᙶᖅᑐᖅ. ᐃᓕᓐᓂᐊᖅᑐᓕᕆᔨᓪᓚᑦᑖᖑᔪᒃᓴᐅᔪᓂᒃ ᐃᓕᓐᓂᐊᖅᑐᓕᕆᓂᕐᒧᑦ ᓄᓇᕗᒻᒥ ᐃᓕᓐᓂᐊᕐᓂᖅ ᖃᐅᔨᒪᑦᑎᐊᖅᑕᖓᓂᒃ ᑎᑎᕋᖅᑕᐅᓚᐅᖅᓯᒪᔪᒃᓴᐅᒍᓗᐊᖅᖢᓂ ᐊᐱᖅᑯᑎᒋᑐᐃᓐᓇᖅᐸᕋᓕ. ᑭᒃᑯᓐᓂᓪᓕ ᐅᓇ ᐃᑲᔪᖅᑕᐅᓪᓗᓯ ᑎᑎᕋᖅᑕᐅᓪᓚᖅᑐᕕᑦ. ᖁᔭᓐᓇᒦᒃ ᓴᕝᕙᐅᑖᖅ. ᒪᑦᓇ, President ᑰᑦᓴᖅ. ᖁᔭᓐᓇᒦᒃ ᐃᒃᓯᕙᐅᑖᖅ. ᑖᓐᓇ ᒪᓕᒐᓕᕆᖃᕋᑦᑕ ᑎᑎᕋᕐᕕᑦᑎᓐᓂ ᐱᓕᕆᐊᖃᕈᓐᓇᖅᖢᑎᒡᓗ, ᐊᒃᓱ ᑖᒃᑯᐊ ᕿᒥᕐᕈᔭᐅᓯᒪᓲᔭᕐᒪᑕ ᐊᕐᕌᒍᒐᓴᐅᓕᖅᑐᑦ ᐃᓕᓐᓂᐊᖅᑐᓕᕆᓂᖅ ᐱᓕᕆᐊᕆᔭᐅᓚᐅᖅᑐᑦ ᒪᓕᒐᓕᐅᖅᑎᑦᑎᓐᓄᑦ. ᖁᔭᓐᓇᒦᒃ. ᒪᑦᓇ, Mr. Quassa. ᐄ, ᐅᓇ ᐊᐱᖅᑯᑎᒋᓗᐊᖅᑲᐅᕙᕋ ᐃᓛ ᐃᓕᓐᓂᐊᖅᑐᓕᕆᓂᕐᒧᑦ ᖃᐅᔨᒪᑦᑎᐊᖅᐹ, ᐃᓕᓐᓂᐊᕐᓂᕐᒥᒃ ᑕᒫᓂ ᓄᓇᕗᒻᒥ ᖃᓄᖅ ᐊᐅᓚᒋᐊᖃᕐᓂᖓᓂᒃ ᖃᐅᔨᒪᕚ, ᐃᓕᓐᓂᐊᖅᑐᓕᕆᓂᕐᒥᒃ, ᐃᓕᓐᓂᐊᕐᓂᖅ ᑕᒪᓐᓇ ᓄᓇᕗᒻᒥ ᖃᐅᔨᒪᑦᑎᐊᕋᓗᐊᖅᐸᑦ ᑖᒃᑯᐊ. ᐃᓛ ᐊᐱᕆᙱᑦᑐᖓ, ᐃᓛ ᐅᖃᙱᑦᑐᖓ ᐱᐅᙱᑦᑐᖅ, ᐃᒪᓐᓇᐃᓕᙱᑦᑐᖓ ᑭᓯᐊᓂ ᐊᐱᕆᑐᖅ ᖃᐅᔨᒪᑐᐃᓐᓇᓪᓚᕆᒃᐳᖓᓕ. ᐃᓕᓐᓂᐊᖅᑐᓕᕆᓂᕐᒧᑦ ᖃᐅᔨᒪᑦᑎᐊᕐᓂᖅᐹ ᑖᓐᓇ ᑎᑎᕋᖅᑐᕕᓂᖅ ᐊᒻᒪ ᐊᖏᕈᑎᒋᑦᑎᐊᖅᓯᒪᒐᔅᓯᐅᒃ. ᑕᐃᒪᓐᓇᐃᑦᑐᒃᓴᐅᓐᓂᖅᐳᖅ. ᖁᔭᓐᓇᒦᒃ ᓴᕝᕙᐅᑖᖅ. ᒪᑦᓇ, President ᑰᑦᓴᖅ. ᖁᔭᓐᓇᒦᒃ ᐃᒃᓯᕙᐅᑖᖅ. ᑲᑎᒪᔨᕋᓛᓂᒃ ᓴᖅᑭᑎᑦᑎᖃᑦᑕᕋᑦᑕ ᐱᓕᕆᐊᖃᓕᕌᖓᑦᑕ ᐃᓄᑑᔾᔨᔪᖃᓚᐅᖅᓯᒪᙱᑦᑐᖅ ᓴᖅᑭᑕᑦᑎᓐᓂ. ᑕᐃᒪᐃᒻᒪᑦ ᐊᔾᔨᒌᙱᑦᑐᑦ ᐃᓕᓴᐃᔨᐅᓂᑰᔪᓪᓘᓐᓃᑦ ᐅᖄᓚᕕᐅᕙᒃᖢᑎᒃ ᑲᑎᒪᖃᑎᒋᔭᐅᕙᒃᖢᑎᒃ ᑐᑭᓯᐅᒪᑎᑕᐅᓇᓱᖃᑦᑕᖅᑐᒍᑦ ᖃᓄᖅ ᐊᐅᓚᐅᓯᖃᕐᒪᖔᑦ ᖃᓄᕐᓗ ᐱᐅᔪᒥᒃ ᐱᕚᓪᓕᕈᑎᒃᓴᓂᒃ ᓴᖅᑭᕝᕕᐅᒃᑲᓐᓂᕈᓐᓇᕋᔭᕐᒪᖔᑦ. ᑕᐃᒪᐃᒻᒪᑦ ᐄ ᐊᖏᑦᑎᐊᖅᐳᖓ ᖃᐅᔨᒪᔪᒥᒃ ᑎᑎᕋᖅᑕᐅᓯᒪᔪᖅ. ᖁᔭᓐᓇᒦᒃ. ᒪᑦᓇ, Mr. Quassa. ᖁᔭᓐᓇᒦᒃ ᓴᕝᕙᐅᑖᖅ, ᖁᔭᓐᓇᒦᒃ ᑖᓐᓇ ᑐᑭᓯᔪᒪᓗᐊᖅᑲᐅᕙᕋ. ᑕᐃᒪᓗ ᐃᓛ ᑖᓐᓇ ᐃᓱᒫᓗᒋᔭᐅᓪᓚᕆᖃᑦᑕᕐᓂᖓ ᑐᓴᕐᓇᖃᑦᑕᕐᒪᑦ ᑖᓐᓇ 2039-ᓕᖃᑦᑕᖅᓯᒪᔪᐃᓪᓗ. ᐊᒻᒪᓗ ᑖᓐᓇ ᐅᖃᖅᓯᒪᓂᖓ, ᐃᓄᒃᑎᑐᑦ ᖃᓄᖅᑭᐊᖅ ᐅᖃᑦᑎᐊᕋᔭᖅᐸᕋ language arts. So, ᐃᒻᒪᖄ ᐃᓕᓴᕈᑎᑐᐃᓐᓇᖅ ᐃᓕᓴᕈᑎᓕᒫᑦ ᐃᓚᐃᓐᓇᑯᓗᒋᖅᑰᔨᒻᒪᒍ language arts ᑕᐃᒪᓐᓇ ᑐᑭᓯᓇᖅᐸᖕᒪᑦ. ᑕᐃᒪᓕ ᑎᑎᕋᖅᓯᒪᔭᕐᓂᒃ September 11-ᒥ 2019-ᒥ ᑖᓐᓇ ᐅᖃᐅᓯᕆᑎᓪᓗᒍ. ᐃᒪᓐᓇᖔᖃᐃ ᐋᖅᑭᒃᓯᒪᒍᓂ ᐊᑲᐅᓂᖅᓴᐅᓇᔭᖅᑐᖅ ᐅᑯᐊᖔᖅ ᑕᐅᑐᖔᕐᓗᒍ ᐃᓕᓴᐃᔨᖃᑦᑎᐊᕆᐊᖃᕐᓂᖅ, ᓲᕐᓗ ᐃᓄᒃᑎᑐᑦ ᑕᒪᓐᓇ ᐅᖃᐅᓯᖅ ᐃᓕᓐᓂᐊᕐᕕᑦᑎᓐᓂ ᐃᓕᑦᑕᐅᑦᑎᐊᕋᔭᕐᒪᑦ ᐃᓄᒃᑎᑐᑦ ᐅᖃᕈᓐᓇᖅᑐᓂᒃ ᐃᓕᓴᐃᔨᖃᑦᑎᐊᕐᒪᖔᑦ. ᑖᓐᓇᓕ ᑎᑎᕋᖅᓯᒪᔭᐃᑦ ᐃᒪᓐᓇᐃᓕᖓᖔᖅᐸᑦ ᐊᑲᐅᓂᖅᓴᓪᓚᕆᐅᓐᓂᕋᕐᓗᒍ, ᐅᓂᒃᑳᕌᕐᔪᒍᓐᓇᖅᐲᑦ ᑖᒃᑯᐊ ᑕᕝᕙᓂ ᑎᑎᕋᖅᓯᒪᔪᐃᑦ Bill 25-ᒥ ᐊᒻᒪ NTI ᐃᓱᒪᒋᔭᖓ ᐃᒪᓐᓇᐃᓕᖓᖔᖅᐸᑦ ᐊᑲᐅᓂᖅᓴᐅᕗᖅ. ᐅᓂᒃᑳᕌᕐᔪᒍᓐᓇᖅᐱᐅᒃ ᖃᓄᖅ ᓇᐅᒃᑯᑦ ᐱᐅᓂᖅᓴᐅᓇᔭᖅᐸ ᐱᔾᔪᑎᒋᓪᓗᒍ ᓱᓕ 2039-ᒥ ᑕᐅᑐᙳᐊᕆᔭᖅᐱᓯ ᐋᖅᑭᒃᓱᐊᓱᒡᓗᒍ ᖃᓄᑭᐊᖅ. ᑖᓐᓇ ᐊᐱᖅᑯᑎᒋᕙᕋ. ᖁᔭᓐᓇᒦᒃ ᓯᕙᐅᑕᖅ. ᒪᑦᓇ, President ᑰᑦᑕᖅ. ᖁᔭᓐᓇᒦᒃ ᓯᕙᐅᑕᖅ. ᖁᔭᓐᓇᒦᒃ ᑖᔅᓱᒥᖓ ᐊᐱᖅᑯᑎᖃᕋᕕᑦ. ᐃᒡᓗᖔᖓᓄᑦ ᑕᐅᑐᖅᑰᔨᒋᖃᑦᑕᖅᑕᒃᑲ ᐃᓕᓐᓂᐊᖅᑐᓕᕆᔨᒃᑯᑦ. ᐃᓱᒪᒋᓪᓗᒍ ᐊᕐᕌᒎᓛᖅᑐᒥ ᓇᑭᒃᑭᐊᖅ ᑎᒍᓯᑐᐃᓐᓇᖅᑰᔨᓪᓗᑎᒃ, ᐸᕐᓇᐅᑎᒥᒃ ᓴᖅᑭᑎᑦᑎᓯᒪᙱᓪᓗᑎᒃ, ᖃᓄᖅ ᐃᓄᖕᓂᒃ ᐃᓄᒃᑑᕈᓐᓇᖅᑐᓂᒃ ᐃᓕᓴᐃᔨᖃᒃᑲᓐᓂᓕᕐᓗᑎᒃ, ᑖᓐᓇ ᑐᙵᕕᒋᔭᐅᖔᕐᓗᓂ, ᑕᐃᒪᓐᓇ ᐋᖅᑭᐅᒪᓂᖃᖅᐸᑦ ᐱᐅᓂᖅᓴᐅᔪᒥᒋᓪᓗᒍ. ᐃᒪᓐᓇ ᐃᓱᒪᓇᕋᓗᐊᕐᒪᑦ ᐸᕐᓇᒃᓯᒪᓚᐅᖅᑎᓪᓗᒋᑦ ᖃᔅᓯᓂᒃ ᐃᓕᓴᐃᔨᖃᓕᕐᓂᐊᕐᓂᖏᓐᓂᒃ ᓇᓗᓇᐃᖅᓯᒪᓗᑎᒃ, ᑖᓐᓇ ᒪᓕᒡᓗᒍ ᐃᓕᓐᓂᐊᖅᑎᑕᐅᖃᑦᑕᓕᕐᓂᐊᖅᑐᖅ ᐃᓄᐃᑦ ᐅᖃᐅᓯᖏᓐᓂᒃ ᐊᑐᕐᓗᑎᒃ, ᑖᓐᓇᓗ ᐅᑉᐱᕐᓇᖅᓯᓂᖅᓴᐅᓇᔭᕐᒪᑦ. ᑕᐃᒪᓐᓇᓕ ᑕᐅᑐᒐᕆᔭᕋ. ᓲᕐᓗ ᑐᓴᖅᑲᐅᒐᒪ ᒥᓂᔅᑕᒋᔭᐅᔪᖅ ᐅᖃᖅᑲᐅᖕᒪᑦ ᐸᕐᓇᐅᑎᒥᒎᖅ ᓴᖅᑭᑎᑦᑎᓇᓱᖕᒪᑕ ᐱᓕᕆᐊᖃᕐᓗᑎᒃ 10-ᒎᖅ ᐊᕐᕌᒍᓄᑦ ᑖᓐᓇ ᑐᕌᒐᕆᔭᐅᓂᐊᖅᑐᖅ. ᑕᐃᒪᐃᑎᓪᓗᒍ ᑐᓴᕈᒥᓇᖅᑑᒐᓗᐊᖅ. ᑭᓯᐊᓂ ᖃᐅᔨᒪᑦᑎᐊᖅᑐᒍ 2006-ᖑᑎᓪᓗᒍ ᒐᕙᒪᐅᔪᖅ ᓴᖅᑭᑎᑦᑎᓚᐅᖅᓯᒪᖕᒥᖕᒪᑕ ᐸᕐᓇᐅᑎᒥᒃ. ᓇᓗᓇᐃᖅᓯᓪᓗᑎᒡᓗ ᖃᓄᖅ ᐅᓄᖅᑎᒋᔪᓂᒃ ᑕᒻᒪᙱᒃᑯᒪ 302-ᖑᓂᐊᖅᑰᓚᐅᖅᑐᑦ, ᐃᓕᓴᐃᔨᙳᕐᓂᐊᓚᐅᖅᑐᑦ, ᐃᓄᒃᑎᑑᕈᓐᓇᖅᑐᑦ. ᑭᓯᐊᓂ ᑮᓇᐅᔭᖃᖅᑎᑕᐅᓚᐅᙱᓐᓂᖓᓄᑦ ᑖᓐᓇ ᐸᕐᓇᐅᑎ, ᒫᓐᓇᒧᑦ ᑎᑭᑦᑐᒍ 2019-ᖑᓕᕐᓗᑕ ᐃᓕᓴᐃᔨᑭᒃᓴᕐᓂᕋᖅᑕᐅᖔᓕᕐᓗᑕ. ᑕᐃᒪᐃᒻᒪᑦ ᐃᒡᓗᖔᖓᒍᑦ ᑕᐅᑐᖅᑰᔨᒋᓪᓗᒋᑦ ᐅᖃᖅᑲᐅᕗᖓ ᑖᒃᑯᐊ ᐃᓕᓐᓂᐊᖅᑐᑯᓗᐃᑦ ᐃᓱᒪᒋᖔᕐᓗᑎᒍ ᖃᓄᖅ ᐋᖅᑭᒃᓱᐃᒃᑲᓐᓂᕋᓱᒍᑎᓚᐅᕐᓚᕗᑦᑐᖅ. ᐃᓱᒫᓗᒋᓪᓚᕆᒃᖢᒍ ᐊᕙᑏᑦ ᐊᕐᕌᒍᑦ ᐊᓂᒍᖅᐸᑕ ᑭᓯᐊᓂ ᐱᓕᕆᐊᕆᔭᐅᓂᐊᖅᐸᑦ ᐊᒃᓱᐊᓗᒃ ᐃᓱᒫᓗᖕᓇᕐᒪᑦ. ᒫᓐᓇᒧᑦ ᑐᑭᓪᓗᒍ ᓄᓇᕗᑦ ᒐᕙᒪᖓ ᐊᐅᓚᓂᖃᖅᓯᒪᓕᖅᑐᖅ ᐊᕐᕌᒍᓄᑦ ᐊᕙᑎᓄᑦ. ᑕᐃᒪᓐᓇ ᑎᑭᐅᑎᕗᒍᑦ ᐃᓕᓴᐃᔨᑭᒃᓴᕋᓗᐊᕐᓗᑕ. ᐅᒃᐱᕈᓱᕈᓐᓇᕋᓗᐊᖅᐱᑕ ᐊᕐᕌᒍᑦ ᐊᕙᑎ ᐊᓂᒍᖅᓯᒪᓕᖅᐸᑦ ᐱᑕᖃᓕᕐᓂᐊᕐᓂᖓᓂ? ᖁᔭᓐᓇᒦᒃ ᐃᒃᓯᕙᐅᑕᖅ. ᖁᔭᓐᓇᒦᒃ. Mr. ᖁᐊᓵ. ᖁᔭᓐᓇᒦᒃ ᓯᕙᐅᑕᖅ. ᐊᓯᒃᑲᑦᑕᐅᖅ ᐊᐱᖅᓱᒃᑲᑕᒍᒪᓂᑦᓯᐊᕐᓂᐊᕐᒥᖕᒪᑕ ᓇᓗᓇᙱᑦᑐᖅ. ᑭᖑᓪᓗᐹᕆᓚᐅᐱᓪᓚᒃᑲᓗᐊᕐᓗᒍ ᐊᐱᖅᑯᑎᖃᐅᖅᑐᐊᓘᒐᓗᐊᖅᑐᒃᓴᐅᔪᒍᑦ ᐊᒥᓱᑎᒍᑦ. ᑖᓐᓇᓕ ᒫᓐᓇᐅᔪᖅ ᑖᓐᓇ ᒪᓕᒐ ᒪᓕᒃᖢᒍ, ᒪᓕᒃᑕᕗᑦ ᑕᐃᓐᓇ 2019-ᒧᑦ ᐃᒪᓐᓇ ᐅᖃᖅᓯᒪᓚᐅᕐᒪᑦ 2019-ᒥ ᐃᒪᓐᓇᐃᓛᕐᓂᐊᕐᓂᖏᓐᓂᒃ ᑖᓐᓇ ᖄᖏᐅᑎᓯᒪᓚᐅᕐᒪᑦ July 2019-ᒥᐅᕙᓪᓚᐃᔪᖅ. ᐊᒻᒪ ᑕᐃᒪ ᒪᓕᒐᓕᐅᕐᕕᒃᑯᑦ ᑖᓐᓇ ᐃᓚᖓ ᒪᓕᒐ ᐃᓗᐊᓃᑦᑐᖅ ᓄᖅᑲᖔᖅᑎᑕᐅᒋᐊᖃᖅᑰᔪᖅ, ᓲᕐᓗ ᖁᐊᖅᑎᑕᐅᓯᒪᒋᐊᖃᓚᐅᕐᒪᑦ. ᐊᒃᓛ ᒫᓐᓇ ᑐᑭᓯᐅᒪᒍᒍᑦ ᓱᓕ ᖁᐊᖅᑎᑕᐅᓯᒪᔪᖅ. That's a term that ᐊᑐᑐᐃᓐᓇᖅᑕᕋ. ᐅᑭᐊᒃᓵᖑᓕᖅᖢᑎᒃ ᐅᒪᓪᓗ. Okay. ᑖᓐᓇᓕᑭᐊᖅ ᖃᓄᖅ ᐃᓱᒪᒋᕙᐅᖅ, ᓲᕐᓗ ᖁᐊᖅᑎᑕᐅᓯᒪᓚᐅᐱᓪᓚᕐᒪᑦ. ᒪᓕᒐᕐᒥᒃ ᓇᑭᒃᑭᐊᖅ ᓱᕋᐃᕕᑕ ᐃᓄᒃᑎᑐᑦ ᒫᓐᓇ ᐅᖃᐅᓯᖅ ᐱᔪᓐᓇᐅᑎᒋᒐᑦᑎᒍᑦ. ᖃᓄᑭᐊᖅ ᑖᔅᓱᒥᖓ ᑐᓵᕐᔪᒍᒪᒍᒪ ᐊᖓᔪᖅᑳᑦᑎᓐᓂ. ᖁᔭᓐᓇᒦᒃ ᓯᕙᐅᑕᖅ. ᒪᑦᓇ, President ᑰᑦᑕᖅ. ᖁᔭᓐᓇᒦᒃ ᐃᒃᓯᕙᐅᑕᖅ. ᑖᓐᓇ ᐃᓱᒪᒋᓪᓗᒍ ᐃᒡᓗᖔᖓᓄᑦ ᐱᓕᕆᓇᓱᒋᖃᑦᑕᖅᑕᒃᑲ ᐃᒪᓐᓇ ᐅᖃᕈᓐᓇᖅᑐᖓ ᐃᒪᐃᒻᒪᑦ. ᐃᓄᓕᒫᖅᑎᑦᑎᓯᒪᔪᒍᑦ, ᓄᓇᓕᖕᓄᑦ ᑐᓵᔭᖅᑐᖅᓯᒪᔪᒍᑦ, ᑖᒃᑯᐊᔅᓴᐃᓐᓇᖅ ᐅᖃᐅᓯᐅᔭᖅᑐᖅᓯᒪᓪᓗᑎᒃ. ᑮᓇᐅᔭᖅᑐᖅᑐᕐᔪᐊᕌᓗᓪᓗᓂ ᑕᖅᑭᒐᓵᓗᒃ ᑲᒪᒋᔭᐅᔪᑦ. ᑕᐃᔅᓱᒪᓂ ᐱᖁᔭᒃᓴᖅ 37-ᖑᑎᓪᓗᒍ ᓈᒻᒪᒋᔭᐅᖏᓐᓂᕋᖅᑕᐅᓪᓗᓂ ᐅᖃᐅᓯᐅᕙᓚᐅᕐᒪᑦ ᑲᔪᓯᓚᐅᙱᑦᑐᖅ. ᑖᓐᓇᔅᓴᐃᓐᓇᖅ ᐸᓗᑦᑎᐊᖑᑎᓪᓗᒍ ᐱᓕᕆᐊᕆᓇᓱᒃᑎᓪᓗᑎᒍᑦ ᐊᒡᕕᐊᖅᑰᔨᕈᔪᒻᒪᕆᒃᑐᖅ, ᓲᕐᓗ ᓱᕙᓕᑭᐊᖅᑎᑐᑦ ᐱᓕᕆᐊᕆᓇᓱᖅᑰᔨᔭᕗᑦ ᐱᒻᒪᕆᐊᓗᖕᒥᒃ ᐱᓕᕆᖔᓪᓗᐊᖅᑰᔨᒐᓗᐊᖅᖢᑕ. ᐊᑏ ᑕᐃᒃᑯᐊ ᑮᓇᐅᔭᐃᑦ ᐊᑐᖅᑕᐅᓚᐅᖅᑐᑦ ᐃᓄᓕᒫᖅᑎᑦᑎᓇᓱᒃᑎᓪᓗᒋᑦ, ᓲᕐᓕᒃᑯᐊ ᐊᑐᖅᑕᐅᓚᐅᙱᑉᐸᑦ ᐃᓕᓴᐃᔨᒃᓴᓄᑦ ᐃᓕᓐᓂᐊᖅᑎᑦᑎᓇᓱᖕᓂᕐᒧᑦ. ᑭᓱᓂᒃ ᐊᐳᕈᑎᖃᖅᖢᑕ ᓴᖅᑭᑎᑦᑎᖃᑦᑕᙱᓚᒍᑦ ᐱᕚᓪᓕᕈᑎᒃᓴᐅᓇᔭᖅᑐᓄᑦ ᐃᓄᖕᓄᑦ. ᖃᐅᔨᒪᒐᑦᑕ ᐃᓄᐃᑦ ᓄᓇᕗᒻᒥ ᐃᖅᑲᓇᐃᔭᙱᑦᑐᑦ ᐅᓄᖅᑐᑦ. ᖃᐅᔨᒪᓪᓗᑕᓗ ᑕᐃᔅᓱᒪᓂ ᕿᒥᕐᕈᐊᒃᑲᑕᐅᖃᑦᑕᖅᖢᖓ, ᐅᖃᓕᒫᒃᑲᑕᐅᖃᑦᑕᖅᖢᖓ ᐃᖅᑲᐅᒪᑦᑎᐊᕈᒪ June 2016-ᖑᑎᓪᓗᒍ, ᑕᖅᑮᑦ ᐱᖓᓱᑦ ᓈᑦᑕᕌᖓᒥ ᒐᕙᒪᑦ ᓴᖅᑭᑎᑦᑎᖃᑦᑕᕐᒪᑕ ᐅᓂᒃᑳᓕᐊᒥᒃ ᖃᓄᑎᒋ ᐃᖅᑲᓇᐃᔭᖅᑎᖃᐅᒻᒪᖔᑕ. ᑕᐃᔅᓱᒪᓂ June 2016-ᖑᑎᓪᓗᒍ ᐃᓕᓴᐃᔨᐅᑲᐃᓐᓇᖃᑦᑕᖅᑐᑦ ᐃᓕᓐᓂᐊᕐᕕᐅᑉ ᐃᓗᐊᓂ 993-ᖑᖅᑰᓚᐅᖅᑐᑦ ᐃᓄᐃᑦ. ᑕᐃᒪᓐᓇ ᐃᓱᒪᒋᓪᓗᒍ ᐊᔭᐅᖅᑐᐃᖏᓐᓇᕋᓱᓚᐅᖅᓯᒪᒐᓗᐊᖅᑐᒍᑦ, ᐊᑏ ᐃᒃᑯᐊ ᐃᓕᓴᐃᔨᐅᑲᐃᓐᓇᖃᑦᑕᕐᒪᑕ ᐃᖅᑲᓇᐃᔭᑲᐃᓐᓇᖅᐸᒃᖢᑎᒃ ᐃᓕᓐᓂᐊᕐᕕᐅᑉ ᐃᓗᐊᓂ. ᖃᐅᔨᒪᔭᐅᒐᒥᒃ, ᐸᕇᓯᒃᑯᓐᓄᑦ ᖃᐅᔨᓴᖅᑕᐅᓯᒪᓂᑰᔪᒃᓴᐅᒐᒥᒃ ᑭᓯᐊᓂ ᑕᕝᕙ ᐃᓕᓐᓂᐊᕐᕕᐅᑉ ᐃᓗᐊᓃᑦᑐᓐᓇᖅᐳᖅ. ᐃᖅᑲᓇᐃᔭᖃᑦᑕᖅᓯᒪᒐᒥᒃ ᖃᓄᕐᓗ ᐱᐅᓯᖃᕐᒪᖔᑦ. ᐃᓕᓴᐃᔨᓪᓚᕆᙳᖅᓯᒪᙱᑦᑐᑦ ᐃᓕᓐᓂᐊᕐᓂᕐᒥᒃ ᑎᒍᒥᐊᙱᒻᒪᑕ, ᐃᓱᓕᑦᑎᓯᒪᙱᒻᒪᑕ. ᐃᒃᑯᐊᓕᖃᐃ ᐃᓕᓐᓂᐊᕈᒪᔫᒐᓗᐊᖅ. ᖃᓄᕐᓕᒃᑯᐊ ᐃᑲᔪᖅᓱᒃᑲᓐᓂᕈᓐᓇᖅᑕᕗᑦ ᐃᓕᓴᐃᔨᙳᖅᑎᑦᑐᓐᓇᕐᓗᑎᒍᑦ. ᐅᓄᕐᓂᖅᓴᕐᒥᓪᓗ ᐃᓕᓴᐃᔨᒃᓴᐅᔾᔪᑎᒥᒃ ᐃᓕᓐᓂᐊᖅᑎᑦᑎᖃᑦᑕᕐᓗᑕ ᓄᓇᓕᐅᑉ ᐃᓗᐊᓂ. ᐃᓛᓐᓂᒃᑯᑦ ᓄᓇᕗᑦ ᐊᖏᓗᐊᕐᓂᖓᓄᑦ ᐊᐳᕈᑎᓂᒃ ᓴᖅᑭᑎᑦᑎᖃᑦᑕᕋᑦᑕ. ᓄᓇᖓ ᐊᖏᔫᒐᓗᐊᖅ ᐃᓅᔪᑎᒍᑦ ᐅᓄᓗᐊᖅᑰᔨᙱᒃᑲᓗᐊᕋᑦᑕ ᓄᓇᓕᖕᓂ ᖃᐅᔨᒪᖃᑦᑕᐅᑎᖃᑦᑕᕋᑦᑕ. ᑕᐃᒪᓐᓇ ᖃᐅᔨᒪᖃᑦᑕᐅᑎᓂᕗᑦ ᓴᙱᓂᕆᓗᑎᒍᑦ ᐊᐅᓚᔾᔭᒋᐊᖓᓱᖃᑦᑕᖔᓚᐅᖅᑕ, ᓲᕐᓗ ᐃᓱᒪᒋᓗᒍ ᐆᒃᑑᑎᒋᓗᒍ ᓄᓇᓕᖕᒥᒃ ᖃᐅᔨᒪᔭᖃᕈᑦᑕ ᐊᒥᒐᕐᓂᖏᓐᓂᒃ ᐃᓄᒃᑑᓲᖑᔪᓂᒃ, ᐃᓕᓴᐃᔨᓂᒃ, ᐊᑏ, ᐃᖅᑲᓇᐃᔭᖅᑎᐅᔪᓐᓇᖅᑐᑦ, ᐃᓕᓴᐃᔨᐅᔪᓐᓇᖅᑐᑦ, ᐅᖄᓚᕕᐅᑦᑎᐊᒻᒪᕆᒡᓗᑎᒃ, ᐅᕝᕙᒃᑕᐅᑦᑎᐊᒻᒪᕆᒃᐸᒡᓗᑎᒃ, ᑲᔪᖏᖅᓴᖅᑕᐅᑦᑎᐊᒻᒪᕆᖃᑦᑕᓚᐅᕐᓕ ᐃᓕᓐᓂᐊᖁᔭᐅᓗᑎᒃ. ᐃᓛᓐᓂᒃᑯᑦ ᖃᐅᔨᒪᙱᓐᓂᕐᒥᖕᓄᑦᑕᐅᖅ ᐱᓕᕆᐊᖃᕋᓱᖃᑦᑕᙱᒻᒪᑕ. ᖃᐅᔨᒪᑕᑕᐅᑦᑎᐊᕌᖓᒥᒃ ᒪᑭᑉᐹᓪᓕᕈᓐᓇᖅᑐᒍᑦ, ᖃᐅᔨᒪᑦᑎᐊᕋᑦᑕ, ᐃᑲᔪᖅᓱᖅᑕᐅᓪᓗᑕ ᑭᓯᐊᓂ ᒪᑭᑉᐹᓪᓕᖃᑦᑕᕋᑦᑕ. ᖁᔭᓐᓇᒦᒃ. ᒪᑦᓇ? Okay. Minister, ᑕᐃᒪ ᐅᕙᑦᓯᐊᖅ ᐃᓕᓐᓂᐊᖅᑎᑦᓯᔨᓂᒃ ᖃᑉᓯᓂᒃ ᐱᑕᖃᕆᐊᖃᕐᒪᖔᑦ, ᑐᕌᒐᖃᕐᒪᖔᖅᐱ ᓱᓇᓂᒃ ᖃᑉᓯᐅᓇᔭᕐᒪᖔᑕ ᐃᓕᓐᓂᐊᖅᑎᑦᓯᔩᑦ ᐃᓄᒃᑐᑦ ᐊᔪᙱᑦᑐᑦ, ᑕᒪᐃᓐᓂ ᐅᖃᐅᓯᕐᓂᒃ ᐊᔪᙱᑦᑐᑦ. ᓇᓗᓇᐃᔭᐃᓯᒪᔪᒥᒃ ᐸᕐᓇᐅᒐᕐᒥᓪᓘᓐᓃᑦ ᐱᑕᖃᖅᐸ? ᖃᐅᔨᒪᒐᓗᐊᖅᑐᖓ, ᐄ, ᑕᒪᓐᓇ ᐱᖁᔭᒃᓴᖅ 25 ᐃᓗᐊᓂᓯᐅᙱᑦᑐᖅ, ᐃᓗᐊᓂᓯᐅᓚᙱᓪᓗᓂᓪᓗ ᓄᓇᕗᑦ ᐃᓚᑦᑐᖃᕐᕕᓕᕆᔨᒃᑯᓐᓄᑦ ᑕᒪᓐᓇ ᑎᒍᒥᐊᖅᑕᐅᒻᒪᑦ ᐃᓕᓐᓂᐊᒐᒃᓴᖅ. ᑭᓯᐊᓂ ᐸᕐᓇᐅᒐᖃᕆᐊᖃᕐᓂᖅ ᐅᕙᑦᓯᐊᖅ ᐅᖃᐅᓯᐅᓚᐅᖅᑎᔾᔪᒍ, ᑕᒪᓐᓇ ᐅᖃᐅᓯᕆᔫᓪᓗᐊᖅᐱᐅᒃ, Minister? ᐄ, ᖁᔭᓐᓇᒦᒃ, ᑐᑭᓯᐅᒪᔭᑦᑎᒍ ᐅᓪᓗᒥᒧᑦ ᐅᑯᐊ ᒪᕐᕉᐃᓕᖓᖅᑲᒻᒪᑎᒃ ᐃᓕᓴᐃᔩᑦ ᐃᓚᖏᑦ ᒪᕐᕉᓐᓂᒃ ᐅᖃᕈᓐᓇᖅᑐᑦ bilingual teachers-ᖑᓂᕋᖅᑐᑎᒍ ᐊᒻᒪᓗ ᐃᓚᖏᑦ ᐃᓄᐃᑦ ᐃᓕᓴᐃᔩᑦ. ᑖᒃᑯᐊ Total Inuit Teachers, Nunavut Teachers Association-ᑯᓐᓂ ᐱᓯᒪᔪᑦ 239-ᖑᓪᓗᑎᒃ. ᐊᒻᒪᓗ total bilingual in the Inuit language, 232. Total teaching in Inuktitut, ᐃᓄᒃᑐᑦ 209. ᑕᐃᒪᐃᓕᖓᕗᑦ ᓯᕙᐅᑖ. ᐃᒻᒪᓗ ᓄᓇᕗᒻᒥᐅᓂ ᑲᑎᒪᖃᑎᕆᖃᑦᑕᖅᑎᓪᓗᑕ ᐅᖃᐅᓯᕆᔭᐅᖃᑦᑕᓚᐅᖅᑐᖅ, ᓇᓚᐅᑦᑖᖅᑎᓯᒪᒻᒪᑕ ᐃᒻᒪᖄ 450 ᑕᒫᓂᐸᓗ ᐃᓕᓴᐃᔨᑖᒃᑲᓐᓂᕆᐊᖃᕐᓂᑦᑎᓐᓂ. ᑖᓐᓇ ᑕᐃᒪᓐᓇᖃᐃ ᓱᓕᔪᖅ, ᐊᒻᒪᓗ ᓄᓇᕗᑦ ᐃᓄᖏᑦ ᐊᒥᓱᙳᖅᐸᓪᓕᐊᑐᐃᓐᓇᕐᒪᑕ, ᐃᓕᓐᓂᐊᕐᕖᑦ ᐊᖏᓪᓕᕙᓪᓕᐊᖏᓐᓇᖅᑎᓪᓗᒋᑦ ᐃᓕᓴᐃᔨᑖᒃᑲᓐᓂᖅᐸᓪᓕᐊᒋᐊᖃᕐᓂᐊᖅᑐᒍᑦᑕᐅᖅ ᓱᓕᖄᒃᑲᓐᓂᐊᒍᑦ ᓇᓗᓇᙱᑦᑐᖅ. ᖁᔭᓐᓇᒦᒃ ᓯᕙᐅᑕᒃ. ᒪᑦᓇ. ᑕᒪᑦᑐᒥᖓ ᓇᓗᓇᐃᔭᐃᒐᕕᑦ. ᑲᔪᓯᓗᑕ ᒥᔅ ᓇᑲᓱᒃ. ᖁᔭᓐᓇᒦᒃ ᓯᕙᐅᑕᒃ, ᐊᒻᒪ ᖁᔭᓐᓇᒦᒃ ᑐᙵᓱᒋᑦ ᒥᔅ ᑰᑎᖅ and Minister, ᖁᔭᓐᓇᒦᒃ ᐅᖃᐅᓯᖅᑲᐅᔭᓯ ᑐᓴᕈᒥᓇᖅᑐᐃᓐᓇᐅᓪᓗᑎᑦ ᐊᒻᒪᓗ ᑖᓐᓇ ᐱᖁᔭ 25 ᒪᓕᒐᓕᐅᖅᑎᐅᓗᑕ ᕿᒥᕐᕈᓯᒪᖃᑦᑕᕋᑦᑎᒍ ᐃᓱᒪᕗᓪᓗ ᐋᖅᑭᓯᒪᙱᒻᒪᑦ. ᐅᐱᓐᓇᕋᓂᐅᒐᓗᐊᖅ ᑐᓴᕆᐊᖃᖅᑐᒍᑦ ᐃᓄᓐᓂᒃ ᖃᓄᖅ ᐃᓱᒪᒋᔭᐅᒻᒪᖔᑦ ᑕᒪᓐᓇ. ᐱᙳᐊᖑᙱᒻᒪᑦ ᑕᒪᓐᓇ, ᐆᒥᖓᓕ ᓯᕗᓪᓕᖅᐹᒥ ᐊᐱᖅᑯᑎᖃᕈᒪᔪᖓ ᐃᓛ Minister ᐅᖃᐅᓯᕆᒋᐊᙵᖅᑲᐅᔭᖓ ᑕᕝᕗᖓ ᐃᓯᕋᒥ ᐃᒪᐃᑉᐸᓪᓕᐊᓯᒪᔪᒍᑦ NTI-ᑯᑦ ᐅᕙᓂ ᐃᓚᒋᔭᐅᖃᑦᑕᖅᓯᒪᔪᐃᑦ. ᐊᒥᓱᐃᓪᓗ ᐃᓄᐃᑦ ᑐᓵᒪᑕ ᑕᑯᓐᓈᖅᑐᑎᓪᓗ ᖃᓄᐃᑉᐸᓪᓕᐊᓯᒪᓂᖓᓂᒃ ᑕᐃᑲᖓ ᐱᒋᐊᓚᐅᖅᓯᒪᒻᒪᑦ ᑖᓐᓇ Bill 25, ᐱᖁᔭ 25 ᓴᖅᑭᖅᑕᐅᓕᖅᑎᓪᓗᒍ ᐊᒻᒪᓗ ᑎᑎᖅᑲᓂᒃ ᐅᖃᓕᒫᖃᑦᑕᖅᓯᒪᓪᓗᑕ ᐊᒻᒪᓗ ᐊᖏᔪᖅᑳᖓᑦ ᐅᖃᕋᑖᖓᑦ ᑖᓐᓇ ᑲᔪᓯᔪᔅᓴᐅᙱᑦᑐᖅ ᐱᖁᔭ 25 ᐃᒪᐃᓕᖓᓗᓂ ᐱᒋᐊᓕᕋᑖᖅᑎᓪᓗᒍ. ᐊᒻᒪᓗ ᓇᐅᓇᐃᔭᐃᑦᑎᐊᖅᑲᐅᔪᖅ ᓴᐅᓂᕆᔭᖏᓐᓂᒃ ᐋᖅᑭᔅᓱᐃᕙᓪᓕᐊᑎᓪᓗᒋᑦ ᐃᓚᓕᐅᔾᔭᐅᓯᒪᓚᐅᙱᑦᑐᑦ ᑐᙵᕕᒃᑯᑦ. ᐆᒥᖓᓕ ᓯᕗᓪᓕᖅᐹᒥ ᐊᐱᖅᑯᑎᖃᕈᒪᔪᖓ ᐱᔾᔪᑎᒋᓪᓗᒍ ᑐᑭᓯᒃᑲᓐᓂᕈᒪᒐᒪ ᑕᐃᑲᖓ ᑕᐃᒪᐃᓚᐅᖅᑎᓪᓗᒍ ᖃᓄᒃᑲᓐᓂᖅ ᐱᓕᕆᖃᑎᒋᒃᑲᓐᓂᖅᓯᒪᕕᓯ, ᐃᓱᒫᓘᑎᒋᔭᕗᑦ ᐅᑯᐊ ᓈᒻᒪᒋᙱᑕᕗᑦ ᐃᓕᓐᓂᐊᖅᑐᓕᕆᔨᒃᑯᓐᓄᑦ ᓴᖅᑭᖅᓯᒪᕕᓯᐅᒃ, ᐱᓕᕆᖃᑎᒋᒃᑲᓐᓂᖃᑦᑕᖅᓯᒪᕕᓯ ᒐᕙᒪᒃᑯᓪᓗ, ᐋᖅᑭᒋᐊᕈᑎᓴᓂᒃ ᑖᒃᑯᓇᙵᑦ, ᐋᖅᑭᒋᐊᕈᑎᓴᐅᒋᐊᖃᖅᑑᔫᑎᒋᔭᔅᓯᓐᓂᒃ ᑖᓐᓇ ᐱᖁᔭ ᐱᔾᔪᑎᒋᓪᓗᒍ ᓯᕗᓪᓕᖅᐹᒥ ᐊᐱᖅᑯᑎᒋᔪᒪᔭᕋ. ᖁᔭᓐᓇᒦᒃ ᓯᕙᐅᑕᒃ. ᒪᑦᓇ. President ᑰᑎᖅ. ᖁᔭᓐᓇᒦᒃ ᐃᒃᓯᕙᐅᑕᒃ. ᑖᒃᑯᐊ ᓇᓗᓇᐃᖅᓯᓯᒪᐃᓐᓇᖅᑐᒍᑦ ᑎᑎᖅᑲᒃᑯᑎᒍᑦ ᐃᓚᐅᖃᑕᐅᑦᑎᐊᓚᐅᙱᓐᓇᕐᓂᑦᑎᓐᓂ. ᐃᓄᓕᒫᖅᑎᑦᑎᓂᐊᖅᑎᓪᓗᒋᑦ ᐃᖅᑲᓇᐃᔭᖅᑎᕗᑦ ᐃᓄᓕᒫᖅᑐᓂᒃ ᐃᓚᐅᖃᑕᐅᖃᑦᑕᓚᐅᖅᑐᖅ ᑐᓵᔭᖅᑐᖃᑕᐅᓪᓗᓂ. ᑭᓯᐊᓂ ᐱᒋᐊᙵᕐᓂᖓᓂ ᐃᓚᐅᖃᑕᐅᓚᐅᙱᓐᓂᑦᑎᓐᓂ ᓇᓗᓇᐃᓚᐅᖅᑐᒍᑦ ᓇᐅᒃᑯᓪᓗ ᐋᖅᑭᒋᐊᒃᑲᓐᓂᕆᐊᖃᕐᒪᖔᑦ. ᑖᓐᓇᓗ ᐅᖃᐅᓯᕆᖅᑲᐅᔭᕋ ᐃᒡᓗᐊᓄᖔᖅ ᑕᐅᑐᖅᑰᔨᒋᓐᓂᕋᖅᖢᒋᑦ. ᐃᓕᓴᐃᔨᒃᓴᐅᔪᑦ ᐅᓄᕐᓂᖅᓴᐅᓕᖅᐸᑕ ᐸᕐᓇᐅᑎᒃᑯᑦ ᑐᙵᕕᒋᔭᐅᓗᓂ ᐋᖅᑭᒃᓱᐃᑦᑎᐊᕐᓂᖅᓴᐅᓇᔭᖅᑰᕋᓗᐊᕋᑦᑕ ᐃᓕᓐᓂᐊᖅᑐᓕᕆᓂᖅ ᐱᓪᓗᒍ. ᑕᐃᒪᐃᒻᒪᑦ ᑖᓐᓇ ᐊᔭᐅᖅᑐᐃᖏᓐᓇᕋᑦᑎᒍ, ᐃᓱᒪᒃᓴᖅᓯᐅᕋᓱᑲᑕᐃᓐᓇᖅᖢᑕᓗ, ᐃᓱᒪᒃᓴᖅᓯᐅᕈᑎᒃᓴᓂᓪᓗ ᓴᖅᑭᕝᕕᒋᑲᑕᒃᓯᒪᓪᓗᑎᒍ ᐃᓕᓐᓂᐊᖅᑐᓕᕆᔨᒃᑯᑦ. ᓲᕐᓗ ᑕᐃᒃᑯᐊ ᑕᐃᖅᑲᐅᔭᒃᑲ 993-ᖑᓂᕋᖅᖢᒋᑦ ᐃᓄᐃᑦ ᐃᓕᓴᐃᔨᐅᑲᐃᓐᓇᖃᑦᑕᖅᑐᑦ ᓄᓇᓕᖕᓂ ᑕᐃᔅᓱᒪᓂ June 2016-ᖑᑎᓪᓗᒍ. ᑎᑎᖅᑲᒃᑯᑎᒍᑦ ᓇᒃᓯᐅᔾᔨᓚᐅᖅᓯᒪᔪᒍᑦ ᒥᓂᔅᑕᒋᔭᐅᔪᒧᑦ ᐃᓱᒪᒃᓴᖅᓯᐅᕈᑎᒃᑲᓐᓂᕐᓂᒃ ᐅᑯᐊ ᓇᓗᓇᐃᖅᓯᓯᒪᒐᔅᓯᐅᒃ ᐅᓂᒃᑳᓕᐊᒥᒃ ᖃᓄᖅᑑᕈᑎᒋᒃᑲᓐᓂᓚᐅᕐᓚᕗᑦ. ᐃᓄᐃᑦ ᐃᓕᓐᓂᐊᕈᒪᖕᒪᖔᑕ ᐊᐱᖅᓱᖅᑕᐅᑦᑎᐊᒻᒪᕆᒃᐸᒡᓗᒋᑦ. ᐊᐱᖅᓱᖅᑕᐅᑦᑎᐊᒻᒪᕆᒃᐸᒡᓗᑎᒃ ᐱᐅᓇᔭᕐᓂᖓᓂᒃ. ᑕᐃᒪᐃᒻᒪᑦ ᑖᓐᓇ ᐊᔭᐅᖅᑐᐃᖏᓐᓇᖅᓯᒪᒐᑦᑎᒍ ᑕᐃᔅᓱᒪᓂ ᐃᖅᑲᖅᑐᐃᕕᒃᑯᑦ ᓯᓚᑖᒍᑦ, ᑐᙵᕕᒃᑯᑦ, ᒐᕙᒪᑐᖃᒃᑯᓪᓗ ᐊᖏᖃᑎᒌᓚᐅᖅᓯᒪᖕᒪᑕ May 2015-ᖑᑎᓪᓗᒍ. ᑮᓇᐅᔭᕐᓂᒃ ᓴᖅᑭᕝᕕᐅᓚᐅᖅᓯᒪᖕᒪᑕ. ᐃᓚᖓᑦ ᑖᓐᓇ 50 million ᑐᕌᒐᕆᔭᐅᓚᐅᕐᒪᑦ ᐃᓛᒃᑰᖓᔪᖅ 23 ᐱᓪᓗᒍ. ᑕᐃᑲᙵᓂᑦ ᐅᖃᑲᑕᐃᓐᓇᖅᓯᒪᔪᒍᑦ ᒐᕙᒪᒧᑦ. ᑮᓇᐅᔭᑦ ᑕᐃᒃᑯᐊ ᓴᓂᕐᕙᖅᑕᐅᓯᒪᔪᑦ ᒐᕙᒪᑐᖃᒃᑯᓐᓄᑦ ᐱᕚᓪᓕᖅᑎᑦᑎᓇᓱᐊᕐᓂᕐᒧᑦ ᐃᓛᒃᑰᖓᔪᖅ 23 ᐊᑐᖅᑕᐅᔪᒪᓐᓂᖅᐸᑦ ᐃᓕᓴᐃᔨᒃᓴᒧᑦ ᐃᓕᓐᓂᐊᖅᑎᑦᑎᓂᕐᒧᑦ ᓄᓇᕗᑦ ᑐᙵᕕᒃᑯᑦ ᐃᓄᐃᑦ ᑎᒥᖁᑎᖏᑦ ᐊᖏᖅᓯᒪᑦᑎᐊᖅᑐᑦ, ᐃᑲᔪᖅᓱᕋᔭᖅᑐᑦ. ᐃᓱᒪᒋᓪᓗᑎᒍ ᐊᑏ ᐊᖏᖅᓯᒪᓂᑦᑎᓐᓂ ᓇᓗᓇᐃᖅᓯᓯᒫᓂᒃᑲᑦᑕ ᒐᕙᒪᒃᑯᑦ ᐊᐅᓚᔾᔭᒡᓗᑎᒃ ᑐᒃᓯᕋᐅᑎᒥᑦ ᓴᖅᑭᑎᑦᑎᓂᐊᕐᓂᖏᓐᓂ ᐃᓱᒪᒋᓚᐅᖅᑕᕘᒐᓗᐊᖅ ᐊᕐᕌᒍᒐᓴᐅᒻᒪᕆᓕᖅᑐᖅ ᑕᒪᐅᖓ ᑎᑭᐅᑎᔪᒍᑦ. ᖃᐅᔨᒪᒐᔅᓯᓗ ᑲᓇᑕᒥᑦ ᒐᕙᒪᑐᖃᒃᑯᑦ ᓴᖅᑭᑎᑦᑎᓇᓱᓕᓚᐅᕐᒪᑕ ᐱᖁᔭᒥᑦ ᓄᓇᖃᖅᑳᖅᓯᒪᔫᑦ ᐅᖃᐅᓯᖏᓐᓄᑦ ᐱᓪᓗᒍ. ᑕᐃᑲᓂ ᐊᒃᓱᐊᓗᒃ ᐊᔭᐅᖅᑐᐃᖏᓐᓇᓚᐅᕋᑦᑕ ᐃᓄᐃᑦ ᐅᓄᕐᓂᖅᐹᖑᑎᓪᓗᒋᑦ ᓄᓇᕗᑦ ᐃᓗᐊᓂ ᐃᓕᓴᕆᔭᐅᑦᑎᐊᕆᐊᖃᕐᓂᖏᓐᓂ, ᑮᓇᐅᔭᖅᑎᒍᓪᓗ ᐃᑲᔪᖅᓱᖅᑕᐅᑦᑎᐊᕆᐊᖃᕐᓂᖏᓐᓂ, ᑭᓇᑐᐃᓐᓇᑦᑎᐊᖅ ᐃᓅᑉᐸᑦ, ᐃᓄᐃᑦ ᐅᖃᐅᓯᖓᓂᒃ ᐊᑐᕈᒪᒃᐸᑦ ᓄᓇᕗᑦ ᐃᓗᐊᓂ ᐱᔨᑦᓯᖅᑕᐅᔪᓐᓇᕆᐊᖃᕋᓱᒋᓪᓗᑎᒍ. ᓲᕐᓗ ᐃᓕᓐᓂᐊᖅᑐᓕᕆᓂᐅᑉ ᐃᓗᐊᓂ, ᐋᓐᓂᐊᖃᖅᑕᐃᓕᒪᓂᐅᑉ ᐃᓗᐊᓂ, ᐃᖅᑲᖅᑐᐃᕕᒃᑯᑦ, ᐸᓖᓯᒃᑯᓐᓂ, ᒪᑯᐊ ᐱᒻᒪᕆᐅᔪᑦ ᐱᔨᑦᓯᕈᑕᐅᖃᑦᑕᖅᑐᑦ ᐃᓄᐃᑦ ᐅᖃᐅᓯᖏᓐᓂ, ᐱᔨᑦᓯᖅᑕᐅᔪᓐᓇᖃᑦᑕᕆᐊᖃᕋᓱᒋᓪᓗᑎᒍ ᐃᓄᐃᑦ. ᑕᐃᒪᐃᒻᒪᑦ ᑕᐃᓐᓇ ᐱᖁᔭᖅ ᓴᖅᑭᑕᐅᓚᐅᖅᑎᓪᓗᒍ ᓈᒻᒪᙱᓐᓂᕋᒃᑲᑕᒃᖢᑎᒍ ᐅᖃᐅᓯᕆᓚᐅᕋᑦᑎᒍ ᒐᕙᒪᑐᖃᒃᑯᑦ ᒥᓂᔅᑕᖓ, ᑕᐃᔅᓱᒪᓂ ᒥᓂᔅᑕᒋᓚᐅᖅᑕᖓ Pablo Rodriguez ᑲᑎᖃᑎᒋᖃᑦᑕᖅᓯᒪᓚᐅᕋᒃᑯ, ᓇᓗᓇᐃᖅᓯᓯᒪᓚᐅᖅᑐᒍᑦ ᖃᓄᖅ ᐃᑲᔪᖅᓱᖅᑕᐅᒃᑲᓐᓂᕈᓐᓇᕋᔭᕐᒪᖔᑦ ᐃᓄᐃᑦ ᐃᓄᒃᑑᕈᓐᓇᖁᓪᓗᒋᑦ ᓄᓇᕗᑦ ᐃᓗᐊᓂ. ᐱᒻᒪᕆᐅᓂᕋᒃᑲᑕᒃᖢᑎᒍᓪᓗ ᐃᓕᓴᐃᔨᑭᒃᓴᕐᓂᒃ. ᑕᕝᕙ ᐃᓕᓐᓂᐊᖅᑐᓕᕆᓂᕐᒧᑦ ᐱᓕᕆᔨᐅᙱᒃᑲᓗᐊᖅᑐᒍᑦ. ᐃᓄᐃᑦ ᑭᒡᒐᖅᑐᕋᓱᒃᖢᑎᒍᑦ, ᐱᔨᑦᓯᖅᑕᐅᑦᑎᐊᕈᓐᓇᖁᓪᓗᑎᒍᑦ. ᐃᓄᐃᑦ ᐅᖃᐅᓯᖓ ᐆᒪᐃᓐᓇᖁᓪᓗᑎᒍᑦ, ᐊᑐᖅᑕᐅᖏᓐᓇᖁᓪᓗᑎᒍᑦ. ᑕᐃᒪᐃᒻᒪᑦ ᓄᓇᕗᑦ ᒐᕙᒪᖓᑦ ᐱᓕᕆᖃᑎᒋᓇᓱᒃᑲᑕᒃᓯᒪᐃᓐᓇᓚᐅᖅᑕᕗᑦ, ᐊᐳᕈᑎᓂᒃ ᓂᓪᓕᕈᑎᖃᖅᑲᐅᒐᒪ, ᓱᒃᑲᐃᔾᔪᑎᒃᓴᓂᒃ ᐊᐳᕈᑎᓂᒃ ᓴᖅᑭᕝᕕᐅᑲᑕᐃᓐᓇᖅᖢᑕ ᐃᓱᒫᓗᒋᒻᒪᕆᓕᓚᐅᖅᑕᕋ ᖃᓄᖅ ᓴᖅᑭᑕᐅᒃᑲᓐᓂᕈᓐᓇᕐᒪᖔᑦ ᒐᕙᒪᑐᖃᒃᑯᑦ ᐊᖏᖅᓯᒪᖅᑰᔨᑎᓪᓗᒋᑦ ᐃᑲᔪᖅᓱᒃᑲᓐᓂᕈᒪᖅᑰᔨᑎᓪᓗᒋᑦ. ᐱᔭᕆᐊᑐᓂᖅᓴᐅᖅᑰᔨᒻᒪᕆᓕᖅᖢᑎᒃ ᒐᕙᒪᒋᔭᕗᑦ. ᑕᐃᒪᐃᒻᒪᑦ ᒥᓂᔅᑕᒋᔭᐅᔪᖅ ᑲᑎᖃᑎᒋᓚᐅᖅᑕᕋ, ᐊᒡᓛᑦ ᒥᓂᔅᑕᒋᔭᐅᔪᖅ ᑮᓇᐅᔭᓕᕆᓂᕐᒧᑦ ᑲᑎᖃᑎᒋᓚᐅᖅᑕᕋ, ᐊᔭᐅᖅᑐᐃᓐᓇᓱᒃᖢᖓ ᑮᓇᐅᔭᕐᓂᒃ ᐱᒃᑲᓐᓂᕋᓱᓚᐅᖅᑕ ᒐᕙᒪᑐᖃᒃᑯᓐᓂ. ᐊᒻᒪᓗ ᓯᕗᓕᖅᑎ ᑲᑎᖃᑎᒋᓚᐅᖅᖢᒍ. ᓇᓗᓕᑲᑕᖃᑦᑕᓕᓚᐅᖅᑐᖓ ᓇᒧᑦ ᓵᒃᑲᓐᓂᕆᐊᒃᓴᖅ. ᑖᒃᑯᐊ ᐱᙳᐊᖑᙱᓐᓂᕋᖅᑲᐅᒐᕕᑦ, ᐊᒃᓱᐊᓗᒃ ᐊᖏᖃᑎᒋᕙᒋᑦ. ᐱᙳᐊᖑᙱᓪᓚᕆᖕᒪᑕ ᑖᒃᑯᐊ ᐱᕚᓪᓕᖅᑎᑦᑎᔪᓐᓇᕋᓗᐊᕋᒪᑕ ᐃᓕᓐᓂᐊᖅᑐᓕᕆᓂᖅ, ᐊᑲᐅᔪᒃᑯᑦ, ᐱᐅᔪᒃᑯᑦ, ᒪᑭᑕᑎᑦᑎᓂᕐᒥᒃ ᑐᙵᕕᖃᑦᑎᐊᕈᑎᒃ. ᖁᔭᓐᓇᒦᒃ. ᒪᑦᓇ. ᐃᓛᒃ ᑕᒪᓐᓇ ᐱᙳᐊᖑᙱᓪᓚᕆᒃᑐᖅ. Miss ᓇᑲᓱᒃ. ᖁᔭᓐᓇᒦᒃ ᐃᓯᕙᐅᑕᖅ, ᖁᔭᓐᓇᒦᓪᓗ ᑕᒪᓱᒥᖓ ᓇᓗᓇᐃᖅᓯᒐᕕᑦ ᓱᓕᔪᕆᑦᑎᐊᖅᑕᒃᑲ ᑕᒪᒃᑯᐊ ᐅᖃᐅᓯᕆᔭᑎᑦ. ᑐᓴᖅᑕᐅᖃᑦᑕᖏᖅᓯᒪᓂᒃ ᓱᓕᔪᕆᒻᒥᔭᕋ ᒪᓕᒐᓕᐅᖅᑎᑐᐃᓐᓇᐅᓗᑕ ᒥᓂᔅᑕᕐᓄᑦ ᓂᓪᓕᐊᒐᔅᑐᓗ ᐃᓛᓐᓂᒃᑯᑦ ᒪᐅᖓᑐᐃᓐᓈᓐᓇᖅᑑᔮᕐᒪᓲᖑᒻᒪᑦ. ᑭᓯᐊᓂ ᑕᐃᒪᐃᒃᑲᓗᐊᖅᑎᓪᓗᒍ ᐱᓕᕆᖃᑎᒋᖃᑦᑕᐃᓐᓇᕐᓗᓂ ᑭᓯᐊᓂ ᑐᓴᐅᒪᖃᑎᒌᖏᓐᓇᖃᑦᑕᕐᓗᓂ ᑭᓯᐊᓂ ᐱᓗᐊᖅᑐᒥᓕᑭᐊᖅ ᑕᕝᕙ ᐃᓄᐃᑦ ᑲᑐᔾᔨᖃᑎᒌᖏᑦ ᒐᕙᒪᒃᑯᓪᓗ ᐱᓕᕆᔪᔅᓴᐅᒻᒪᑕ. ᐆᒥᖓᓕ ᐊᐱᖅᑯᑎᖃᕈᒪᔪᖓ ᐊᐱᕆᔪᓐᓇᕐᒥᒐᑦᑕ ᒥᓂᔅᑕ ᑭᐅᔾᔪᑎᖓ ᐊᖏᔪᖅᑳᖅ ᐃᒪᐃᓕᔪᖅ, ᐃᓕᓴᐃᔨᑭᖅᓱᖅᓯᒪᔪᒍᑦ, ᐆᒥᖓ ᐃᓕᓴᖅᓯᓯᒪᔪᒍᑦ, ᐃᓄᓐᓂᒃ ᐃᓕᓴᐃᔨᐅᑲᐃᓐᓇᖃᑦᑕᖅᓯᒪᔪᓂᒃ ᐅᕝᕙᓗ ᐃᓅᙱᒃᑲᓗᐊᖅᐸᑦ ᐃᓕᓴᕕᐅᑉ ᐃᓗᐊᓂ ᐃᓕᓴᐃᔨᐅᑲᐃᓐᓇᖃᑦᑕᖅᓯᒪᔪᐃᑦ ᐃᒪᓐᓇᐅᓚᐅᖅᑐᐃᑦ. ᐃᓱᒫᓘᑎᒋᔭᖓ ᑖᓐᓇ ᓴᖅᑭᖅᑕᐅᓚᐅᖅᓯᒪᕙ ᒐᕙᒪᒃᑯᓐᓄᑦ, ᐊᒻᒪ ᓴᖅᑭᖅᑕᐅᒻᒪᑦ ᖃᓄᖅᑑᕈᑕᐅᒃᑲᓐᓂᖅᓯᒪᕙ ᑖᔅᓱᒥᖓ ᐊᐱᖅᑯᑎᖃᖅᑐᖓ ᐱᔾᔪᑎᒋᓪᓗᒍ ᑐᑭᓯᒃᑲᓐᓂᕈᒪᒐᒪ ᖃᓄᖅ ᐱᓕᕆᖃᑎᒌᖃᑦᑕᖅᓯᒪᒻᒪᖔᑕ ᑖᒃᑯᐊ ᐃᓱᒫᓘᑎᐅᔪᑦ ᐱᔾᔪᑎᒋᓪᓗᒋᑦ. ᐆᒥᖓ ᑐᓵᓕᖅᑭᑦᑖᒐᒪ ᐃᒪᐃᑦ ᖃᐅᔨᒪᑎᑕᐅᓚᐅᙱᑦᑐᒍᑦ, ᐱᓕᕆᖃᑎᒌᓚᐅᙱᑦᑐᒍᑦ, ᓲᕐᓗ ᐃᒪᐃᓕᐅᖅᑐᒥᒃ ᑐᓵᒐᒪ. ᐃᓗᓕᖏᑦ ᑖᒃᑯᐊ ᑕᐃᑲᖓ ᑕᐃᒪᐃᓚᐅᖅᑎᓪᓗᒍ, ᖃᓄᑎᒋ ᐱᓕᕆᖃᑎᒌᒃᑲᓐᓂᖅᓯᒪᕕᓯ ᐊᕐᕌᒍᑦ ᑖᒃᑯᐊ ᑕᑯᓐᓇᖅᑐᒋᑦ? ᖁᔭᓐᓇᒦᒃ ᐃᒃᓯᕙᐅᑖᖅ. ᒪᑦᓇ, Miss Nakasuk, ᑖᒻᓇ ᑭᓇᒧᑦ ᑐᕌᖅᑎᑉᐱᐅᒃ ᐊᐱᖅᑯᑏᑦ, Minister-ᒧᓪᓘᓃᑦ Minister Moon? Minister Joanasie. ᖁᔭᓐᓇᒦᒃ ᐃᒃᓯᕙᐅᑖᖅ, ᐃᒫᖃᐃ ᓇᓗᓇᐃᔭᖅᐸᒋᐅᕐᓗᖓ, ᐅᖃᖅᑲᐅᒐᒪ ᑐᕌᖅᑕᕗᑦ ᓴᖅᑭᓚᐅᕋᑦᑎᒍ ᑕᒫᓂ 2017, 2018 ᐅᐱᕐᖓᑦᓵᖑᑎᓪᓗᒍ. ᑕᐃᑲᓂ ᓇᓗᓇᐃᖅᓯᒪᓚᐅᖅᓯᒪᒐᑦᑕ, ᑖᒃᑯᐊ ᐱᖁᔭᖅ ᐋᖅᑭᒋᐊᕈᒪᓂᕋᖅᓱᒋᑦ. ᑭᖑᓂᐊᒍᓪᓗ ᑐᓴᖅᑎᑦᑎᓚᐅᖅᓯᒪᓪᓗᑕ ᓄᓇᕗᒻᒥᐅᓂ ᐊᒻᒪᓗ ᐱᓕᕆᖃᑎᒋᕙᑦᑕᑎᓐᓂ ᑕᒪᓐᓇ ᑖᓐᓇ ᐱᖁᔭᒃᓴᖅ ᖃᓄᖅ ᐋᖅᑭᒋᐊᕈᒪᓂᐊᕐᒪᖔᑦᑎᒍ ᐱᒋᐊᕐᓂᐊᖅᑕᕗᑦ ᐅᑭᐊᒃᓵᖑᓕᖅᐸᑦ. ᖃᐅᔨᒪᒐᑦᑕ ᐊᐅᔭᐅᓂᖓᓂ ᑐᓴᕆᐊᕐᕕᖃᕋᓱᐊᕈᑦᑕ ᓄᓇᕗᒻᒥᐅᓂ ᓈᒻᒪᔾᔮᙱᑦᑐᖅ. ᑖᓐᓇ ᑕᐃᒪᐃᓕᖓᔪᒥᒃ ᐃᓱᒪᖃᓚᐅᕋᑦᑕ, ᓇᓗᓇᐃᖅᓯᕕᒋᓚᐅᖅᓯᒪᓪᓗᑎᒍ ᑐᙵᕕᒃᑯᑦ ᐊᓯᖏᓪᓗ ᑕᒫᓂ July-ᖑᑎᓪᓗᒍ ᑐᑎᕋᕐᕕᒋᓪᓗᑎᒍ ᐱᒋᐊᕐᓂᐊᖅᑕᕗᑦ September-ᓕᖅᐸᑦ ᑖᓐᓇ ᑐᓴᕆᐊᖅᑐᖅᓯᒪᓂᖅ ᐃᓄᓕᒫᖅᑎᑦᓯᓂᖅ ᓄᓇᓕᓐᓂ. ᑕᐃᒪ ᐱᒋᐊᖅᓱᒍ September-ᒥ 2018 ᑕᒪᓐᓇ ᐅᓪᓗᒥᒧᑦ ᐊᒥᓱᐊᖅᑎᖅᓱᒍ ᑲᑎᒪᖃᑎᒋᖃᑦᑕᖅᓯᒪᔭᕗᑦ ᓄᓇᕗᑦ ᑐᙵᕕᒃᑯᑦ, ᐃᓕᓐᓂᐊᖅᑐᓕᕆᔩᑦ ᑲᑐᔾᔨᖃᑎᒌᖏᑦ ᐊᓯᖏᓪᓗ ᑕᒪᓐᓇ ᖃᓄᖅ ᑲᔪᓯᕙᓪᓕᐊᒻᒪᖔᑦ, ᐅᖃᕈᓐᓇᖅᑐᖓ, ᓈᒻᒪᙱᓪᓕᐅᕈᑎᒋᖃᑦᑕᖅᓯᒪᖅᑰᖅᑐᒍᑦ ᖃᓄᖅ ᑲᔪᓯᕙᓪᓕᐊᒻᒪᖔᑦ ᑭᓯᐊᓂ ᑖᓐᓇ ᐃᒻᒪᖄ ᓈᒻᒪᙱᓪᓕᐅᕈᑎᒋᔭᐅᖏᓐᓇᖃᑦᑕᕐᓂᐊᖅᑐᖅ ᖃᓄᖅ ᑲᔪᓯᕙᓪᓕᐊᒻᒪᖔᑦ ᒐᕙᒪᒃᑯᑦ, ᓲᕐᓗ ᑖᓐᓇ ᐱᖁᔭᒃᓴᓕᐅᕐᓂᖅ, ᓇᑭᑦ ᐱᒋᐊᖅᓲᖑᒻᒪᖔᑦ ᐊᒻᒪᓗ ᓇᑭᑦ ᓇᒥ ᐃᓄᐃᑦ ᑲᑐᔾᔨᖃᑎᒌᖏᑦ ᐅᕝᕙᓘᓐᓃᑦ ᐊᓯᖏᑦ ᒐᕙᒪᐅᙱᑦᑐᑦ ᐃᓚᐅᑎᑕᐅᓕᓲᖑᒻᒪᖔᑦ ᑖᓐᓇ ᐊᖏᖃᑎᒌᑦᑐᐃᓐᓇᐅᖃᑦᑕᔾᔮᖅᑰᙱᑦᑐᒍᑦ ᖃᓄᐃᓕᖓᓂᐊᕐᒪᖔᑦ, ᐊᒻᒪᓗ ᑖᓐᓇ ᐅᖃᕈᓐᓇᖅᑐᖓ ᑕᐃᒪᐃᓯᒪᔪᖅ ᑭᓯᐊᓂ ᐃᓚᐅᑎᑦᓯᒐᓱᐊᖏᓐᓇᖃᑦᑕᖅᓯᒪᒐᑦᑕ ᐊᔾᔨᒌᙱᑦᑐᓕᒫᑦᓯᐊᓂ, ᑖᒃᑯᐊ ᐃᓄᐃᑦ ᑲᑐᔾᔨᖃᑎᒌᑦᑐᐊᖑᙱᑦᑐᑦ ᐊᓯᖏᓪᓗ ᐊᒥᓲᒻᒪᑕ ᐱᓕᕆᖃᑎᒋᔭᕗᑦ ᓄᓇᓕᓐᓂ ᐊᒻᒪᓗ ᑎᒥᐅᔪᑦ ᑭᓯᐊᓂ ᓇᓗᓇᐃᔭᖅᑐᕈᓐᓇᖅᑐᖓ ᐊᒥᓱᐊᖅᑎᖅᓱᒋᑦ ᖃᑦᓯᐊᖅᑎᖅᓱᒍᓗ ᑲᑎᒪᖃᑦᑕᐅᖃᑦᑕᖅᓯᒪᒻᒪᖔᑦᑕ ᖃᖓᐅᑎᓪᓗᒍ ᐊᒻᒪᓗ ᑭᓯᐊᓂ ᑕᒪᒃᑯᐊ ᐃᓱᒪᑦᓴᖅᓯᐅᕈᑎᒋᔭᐅᖃᑦᑕᖅᓯᒪᔪᓕ ᓲᕐᓗ ᐅᖃᐅᓯᕆᔭᐅᖅᑲᐅᒻᒪᑦ ᐃᓕᓴᐃᔨᐅᓚᐅᑲᖃᑦᑕᖅᑐᑦ ᑕᐃᒃᑯᐊ 900 ᐅᖓᑖᓃᑦᑐᑦ. ᑕᒪᓐᓇ ᐃᓕᐅᖅᑐᐃᒐᓱᐊᖃᑦᑕᖅᓯᒪᕗᖓ ᑕᒪᓐᓇ ᐃᓛ, ᐱᓗᐊᖅᑐᒥᖃᐃ ᐃᓕᓴᐃᔨᑖᕆᐊᖃᕋᑦᑕ ᓇᓗᓇᙱᒻᒪᑦ ᐅᖃᖅᓯᒪᓪᓗᑕᓗ ᐊᒥᓱᕐᔪᐊᓂ ᐱᒋᐊᖃᕋᑦᑕ, ᑎᑎᕋᖅᐸᓪᓕᐊᖃᑦᑕᖅᓯᒪᕗᖓ ᑖᒃᑯᐊ ᐃᓱᓕᑦᓯᕙᓪᓕᐊᔪᖅ ᖁᕝᕙᓯᓐᓂᓕ 12-ᒥ ᐃᓕᓴᐃᔨᕈᒪᓂᑐᐊᕐᓂᖅᐸᑕ, ᐅᖃᐅᑎᓪᓗᒋᑦ ᐅᕘᓈᕐᓗᑎᑦ ᑕᕝᕙ ᐃᓕᓴᐃᔨᕈᕈᓐᓇᖅᑯᓯ, ᓇᓗᓇᐃᔭᖅᓯᒪᑦᓯᐊᖅᑎᒐᓱᐊᖃᑦᑕᖅᑕᕗᑦ, ᑕᒪᒃᑯᐊ ᐊᔾᔨᒌᙱᑦᑐᐃᑦ ᐊᑐᖅᑕᐅᒍᓐᓇᖅᑐᑦ ᓄᓇᕗᒻᒥᐅᓄᑦ, ᑎᑭᐅᑎᒍᓐᓇᖁᓪᓗᒋᑦ ᐃᓕᓴᐃᔨᕈᕈᓐᓇᐅᑎᓂᒃ ᐱᓯᒪᑦᓯᐊᖅᑐᓂᒃ ᐱᒍᒪᒐᑦᑕ ᐊᒻᒪᓗ ᑕᒪᒃᑯᐊ ᐃᓕᓴᐃᔨᐅᓚᐅᑲᖃᑦᑕᖅᑐᑦ ᐊᒥᓲᑎᓪᓗᒋᑦ, ᑕᒪᐃᓐᓂᓕᒫᑦ ᐊᑕᐅᑦᓯᒃᑯᑦ ᐅᖃᕐᕕᒋᒍᓐᓇᙱᒃᑲᓗᐊᖅᖢᑎᒍ ᑭᓯᐊᓂ ᑲᔪᖏᖅᓴᑐᐃᓐᓇᕈᓐᓇᖃᑦᑕᖅᑲᕗᑦ ᐱᓕᕆᕝᕕᑦᑎᓐᓄᑦ ᐃᓕᓐᓂᐊᕐᕕᓐᓄᑦ ᖃᐅᔨᒃᑲᐅᑎᒍᓐᓇᖅᑐᐊᖅᐸᑕ, ᐊᑏ ᖃᐅᔨᒃᑲᐅᑎᖃᑦᑕᕐᓕ, ᐊᒻᒪ ᐃᓕᓴᕆᔭᔾᔪᑎᑦ ᑖᒃᑲᓐᓂᕈᓐᓇᖅᑎᑕᐅᖃᑦᑕᕐᓂᐊᕐᒪᑕ ᓇᓗᓇᙱᒻᒪᑦ, ᓯᓚᑦᑐᓴᕐᕕᒃᑯᑎᒍ ᑕᐃᒃᑯᐊ ᓇᓗᓇᐃᔭᖅᐸᓪᓕᐊᓯᒪᔭᕗᑦ ᒪᓕᓪᓗᒋᑦ. ᑖᒃᑯᐊ ᐊᑐᐃᓐᓇᐅᕗᑦ ᐊᒻᒪᓗ ᓄᓇᕗᒻᒥᐅᓄᑦ ᐱᔭᐅᒍᓐᓇᖅᑯᑦ, ᐊᑐᖅᑕᐅᒍᓐᓇᖅᑯᑦ, ᑭᓯᐊᓂ ᑕᒪᓐᓇ ᐊᓪᓛᑦ ᑭᖑᓂᑦᑎᓐᓂ ᒐᕙᒪᐅᓚᐅᖅᓯᒪᔪᑦ ᑭᖑᓂᑦᑎᓐᓂ ᑐᙵᕕᒃᑯᓐᓂ ᐱᓕᕆᖃᑎᒋᖃᕋᓱᐊᖃᑦᑕᓯᒪᒐᓗᐊᕐᒥᒻᒪᑕ, ᐊᔾᔨᒌᙱᑦᑐᓂᒃ ᐊᐳᕈᑎᖃᖅᓯᒪᔪᑦ ᐊᒻᒪᓗ ᐃᒻᒪᖄ ᐊᖏᖃᑎᒌᖃᑦᑕᖅᓯᒪᙱᑦᑐᑦ, ᖃᓄᐃᓕᐅᕆᐊᖃᕐᒪᖔᑦ, ᑭᓯᐊᓂ ᐊᑕᐅᑦᓯᒃᑯᑦ ᐅᖃᕈᓐᓇᕈᒪ ᓲᕐᓗ ᑕᐃᒃᑯᐊ ᐱᓕᕆᖃᑎᒋᖃᑦᑕᖅᑕᕗᑦ ᐊᒥᓲᒻᒪᑕ ᑕᒪᐃᓐᓂᓕᒫᑦ ᐊᖏᖃᑎᒌᒍᓐᓇᖃᑦᑕᔾᔮᙱᑦᑕᕗᑦ. ᑕᐃᒪᐃᓕᒍᓐᓇᖅᑐᖓ ᑭᓯᐊᓂ ᑕᒪᐃᓐᓂᓕᒫᑦ ᐃᓱᒪᒋᒐᓱᐊᖅᓱᒋᑦ, ᓯᕗᒧᐊᒐᓱᐊᖃᑦᑕᖅᑯᒍᑦ, ᓇᐅᒃᑯᑐᐃᓐᓇᖅ ᐊᒥᓲᑎᓪᓗᒋᑦ ᐱᓕᕆᐊᕆᔭᕗᑦ ᐊᒻᒪᓗ ᐃᓱᒪᑦᓴᖅᓯᐅᕈᑎᒃᓴᐃᑦ ᐊᔾᔨᒌᖃᑦᑕᕐᓂᑎᓪᓗᒋᑦᑕᐅᖅ ᓲᕐᓗ ᐃᓄᐃᑦ ᑲᑐᔾᔨᖃᑎᒌᔪᒐᓘᓐᓃᑦ ᐊᓯᖏᑦᑎᒥᐅᔪᑦ ᒐᕙᒪᒃᑯᑦ ᓯᓚᑖᓃᙶᖅᓯᒪᔪᑦ ᐊᑐᓕᖁᔨᔾᔪᑎᓕᐅᖃᑦᑕᕐᒥᒻᒪᑕ, ᑕᒪᒃᑯᓇᙵᑦ ᑕᒪᐃᓐᓂᓕᒫᑦ ᐃᓱᒪᒋᔭᖃᕆᐊᖃᓲᖑᒐᑦᑕ. ᖁᔭᓐᓇᒦᒃ ᓯᕙᐅᑖ. ᖁᔭᓐᓇᒦᒃ, Miss Nakashuk. ᐊᒥᓱᓇᖅ ᐊᐱᖅᑯᔅᓴᖃᕐᓗᐊᖅᑐᖓ. ᐊᒻᒪᓗ ᑕᐃᒃᑯᐊ ᐅᖃᐅᓯᕆᖅᑳᕐᒪᒍ ᒪᓕᒐᓕᐅᖅᑎᐅᖃᑎᒪ ᐃᓄᐃᑦ ᑲᑐᔾᔨᖃᑎᒌᖏᑦ ᑕᕝᕙᓂ ᐃᓚᒋᔭᐅᒍᓐᓇᙱᒻᒪᑕ, ᓄᓇᕗᒃᑯᓐᓂ, ᐃᓛ ᑐᙵᕕᒃᑯᓐᓂ ᐃᑲᔪᖅᓱᐃᓯᒪᓂᕋᖅᑐᑎᒃ ᓇᐅᓐᓂᐊᖅᓯᓯᒪᒻᒪᑕ. ᐊᒻᒪᓗ ᐃᓱᒫᓘᑎᒋᔭᖏᓐᓂᒃ ᑎᑎᖅᑲᒃᑯᑦ ᓴᖅᑮᓯᒪᓪᓗᑎᑦᑕᐅᖅ. ᐆᒥᖓᓕ ᒐᕙᒪᒃᑯᓐᓄᑦ ᒥᓂᔅᑕᒧᑦ ᐊᐱᕆᒍᒪᓕᖅᑯᖓ ᑕᐃᒃᑯᐊ ᐃᓱᒫᓘᑎᐅᖃᑦᑕᖅᓯᒪᔪᐃᑦ, ᖃᓄᖅᑑᕈᑕᐅᔪᒪᔪᐃᑦ, ᐃᓚᖏᑦ ᐊᓯᔾᔨᖅᓯᒪᕚᑦ? ᐱᖁᔭᐅᑉ ᐃᓗᐊᓂ ᐃᒪᐃᒋᐊᒃᑲᓐᓂᖁᔨᓯᒪᔪᑦ ᑕᐃᒃᑯᐊ ᒫᓐᓇᐅᙱᑦᑑᒐᓗᐊᖅ. ᐅᑯᐊ ᐋᖅᑭᒋᐊᕈᑎᓴᒃᑲᓐᓂᐅᔪᐃᑦ ᐅᕝᕙᐅᔪᑦ, ᖃᓄᒃᑲᓐᓂᖅ ᒐᕙᒪᒃᑯᑦ ᐃᓱᒪᒋᔭᖃᖅᓯᒪᕙᑦ ᐅᕝᕙᓗ ᐱᓕᕆᓯᒪᕙᑦ? ᓄᓇᕗᑦ ᑐᙵᕕᒃᑯᓐᓄᑦ ᐃᓱᒫᓘᑎᐅᔪᐃᑦ ᐅᑯᐊᖑᔪᐃᑦ? ᒥᓂᔅᑕ ᐊᒻᒪ ᐱᓕᕆᔨᖏᑦ ᑕᐃᒃᑯᓇᙵᑦ ᐃᓱᒫᓘᑎᐅᔪᓂᒃ ᐋᖅᑭᒋᐊᒃᑲᓐᓂᖅᓯᒪᕙᑦ? ᖁᔭᓐᓇᒦᒃ ᓯᕙᐅᑖ. ᒪᑦᓇ. Minister Joanasie? ᐄ, ᖁᔭᓐᓇᒦᒃ, ᑕᒪᒃᑯᐊ ᐆᑦᑑᑎᒋᓗᒍᖃᐃ, ᑕᐃᓐᓇ ᓇᓕᐊᖏᓐᓇ ᑕᖅᑭᒋᓂ. ᐃᓛᖃᐃ ᐅᖃᐅᓯᕆᖅᑳᕈᓐᓇᕈᒃᑯ ᑕᒪᓐᓇ, ᑕᐃᓐᓇ ᐱᖁᔭᒃᓴᖅ 25 ᐃᓗᐊᓂ ᐊᔾᔨᒌᙱᑦᑑᒻᒪᑕ, ᐱᖁᔭᒃᓴᐅᓚᐅᖅᓯᒪᔪᑦ 37 ᐊᔾᔨᒌᙱᓐᓂᒃ ᑕᐃᒃᑯᐊ ᐅᓇ ᐃᓱᒪᒋᑦᓱᒍᑦᑕᐅᖅ ᑖᓐᓇ ᓄᓇᕗᑦ ᑐᙵᕕᒃᑯᑦ ᐱᖁᔭᒃᓴᐅᖁᒻᒥᔭᖓ, ᐅᓇ ᐆᑦᑑᑎᒋᑐᐃᓐᓇᖅᑲᕋ, ᓇᐅᒻᒪᓐ. ᐃᓄᐃᑦ ᖃᐅᔨᒪᔭᑐᖃᖓᑕ ᒥᒃᓵᓅᖓᔪᑦ, ᑕᕝᕙᓂ ᑎᑎᕋᖅᓯᒪᒻᒪᑦ NERA 10, ᐃᓄᐃᑦ ᖃᐅᔨᒪᔭᑐᖃᖏᑦ 10 ᐅᖂᑕᙳᐊᖅ 1, ᐃᓄᐃᑦ ᖃᐅᔨᒪᔭᑐᖃᖏᑦ ᐊᒻᒪᓗ ᐅᖃᐅᓯᖏᑦ ᐃᓕᖅᑯᓯᓕᕆᓂᕐᒧᑦ ᐃᓕᐅᔾᔨᓯᒪᔭᕆᐊᖃᕐᒪᑦ ᐃᓕᓐᓂᐊᕈᑎᒃᓴᐅᑉ ᐃᓗᐊᒍᑦ ᐊᒻᒪᓗ ᓄᓇᕗᑦ ᐃᓕᓐᓂᐊᕐᕕᓐᓂᒃ ᐊᑐᖅᑕᐅᒋᐊᖃᖅᓱᑎᒃ ᐸᐃᕆᕕᓐᓂᓘᓐᓃᑦ ᑕᒃᑯᐊ ᖁᕝᕙᓯᓐᓂᒃ, ᑕᒪᐃᓐᓂᓕᒫᑦ ᒥᑭᔪᑎᓛᓂᒃ ᐱᒋᐊᖅᓱᑎᒃ ᖁᕝᕙᓯᓐᓂᓕ 12-ᒧᑦ. ᑖᓐᓇ ᐱᖁᔭᒃᓴᖅ 25-ᒥ ᑕᐃᒪ ᑎᑎᕋᖅᓯᒪᕙᕗᑦ ᐃᓕᓐᓂᐊᕈᑎᒃᓴᓕᐊᕆᓯᒪᔪᐃᑦ ᐃᓄᐃᑦ ᖃᐅᔨᒪᔭᑐᖃᖏᓐᓂᒃ ᐃᓕᖅᑯᓯᖓᓂᑦᑕᐅᖅ ᐃᓚᓕᐅᑎᓯᒪᔭᕆᐊᖃᕐᓂᖏᓐᓂᒃ, ᑖᓐᓇ ᐆᑦᑑᑎᒋᑐᐃᓐᓇᖅᑲᕋ ᑭᓯᐊᓂᑦᑕᐅᖅ ᐊᓯᖏᑦ ᓲᕐᓗ ᐃᓄᓕᒫᖅᑎᑦᓯᖃᑦᑕᓚᐅᖅᓯᒪᑎᓪᓗᑕ, ᐊᒥᓱᓂᒃ ᑐᓴᓚᐅᖅᓯᒪᒐᑦᑕ ᐊᒻᒪᓗ ᐱᖁᔭᒃᓴ ᐃᓕᓐᓂᐊᕆᒐᓱᐊᖅᓯᒪᔭᑦᑕ ᒥᑦᓵᓄᑦ, ᐃᓕᙵᙱᑦᑐᓂᒃ, ᑐᕌᖓᙱᑦᑐᓂᑦᑕᐅᖅ ᑐᓴᖃᑦᑕᔪᒻᒥᒐᑦᑕ ᑕᒪᒃᑯᐊ ᑎᑎᕋᖅᓯᒪᔭᕗᑦ ᐊᒻᒪᓗ ᑐᑭᓯᐅᒪᔭᑦᑎᒍ ᐊᑐᓕᖅᑎᑉᐸᓪᓕᐊᒍᒫᕐᓂᐊᖅᓯᒪᒐᓗᐊᕐᒥᔭᕗᑦ ᐊᓯᐊᒍᑦ ᐱᓕᕆᐊᕆᔭᑦᑎᒍᑦ ᐸᕐᓇᐅᑎᑦᓯᓐᓂ ᐊᒻᒪᓘᓐᓃᑦ ᐊᑐᐊᒐᐃᑦ ᑕᒪᒃᑯᐊ ᐊᑐᓕᖅᑎᑉᐸᓪᓕᐊᒍᒪᓂᐊᖅᓯᒪᔭᑦᑎᓐᓂ, ᑭᓯᐊᓂ ᑕᐃᒃᑯᐊ ᐱᖁᔭᒃᓴᒧᑦ ᑐᕌᖓᓗᐊᖅᑐᐃᑦ ᓯᑕᒪᓂᒃ ᑐᕌᖓᓂᖃᓗᐊᖅᓯᒪᓚᐅᕐᒪᑕ, ᑕᒪᐃᓐᓂᓕᒫᖅ ᐃᓕᓐᓂᐊᖅᑐᓕᕆᓂᕐᒥ ᐊᓯᔾᔨᖅᓯᓇᓱᐊᓚᐅᙱᓐᓇᑦᑕ ᓯᕗᓂᐊᓂ. ᓯᑕᒪᓂᒃ ᐱᔾᔪᑎᖃᓗᐊᖅᓱᑕ, ᑕᒪᐃᓐᓂᓕᒫᖅ ᐊᑕᐅᑦᓯᒃᑯᑦ ᐱᓕᕆᐊᕆᒐᓱᐊᕐᓂᐊᕐᓗᒍ, ᐊᖓᔪᕐᔪᐊᕌᓗᒻᒥ ᐱᔭᕆᐊᖃᕋᔭᕐᒪᑦ ᐊᒻᒪᓘᓐᓃᑦ ᐊᔾᔨᒌᙱᑦᑐᓂᒃ ᐃᓱᒪᒃᓴᖅᓯᐅᕈᑎᒃᓴᒃᑲᓐᓂᕐᓂᒃ ᐊᖏᖃᑎᒌᒍᑎᒋᒋᐊᖃᕋᔭᖅᑕᑦᑎᓐᓂ ᐱᑕᖃᕆᐊᖃᕐᒪᑦ ᑭᓯᐊᓂ ᑕᐃᒃᑯᐊ ᑐᓴᖅᓯᒪᔭᕗᑦ ᑕᖅᑳᖏᑦ ᓄᓇᕗᒻᒥᐅᓂ ᑕᒪᒃᑯᐊ ᐊᔾᔨᒌᙱᑦᑐᓄᑦ ᐱᓕᕆᐊᕆᔭᑦᑎᓐᓂ ᐱᖁᔭᐅᑉ ᐃᓗᐊᓂᙱᒃᑲᓗᐊᖅᐸᑦ ᐊᑐᐊᒐᑦᑎᓐᓂ, ᐸᕐᓇᐅᑎᑦᑎᓐᓂ, ᑐᑭᒧᐊᒍᑎᑦᑎᓐᓂ ᐊᑐᕋᓱᐊᖅᐸᒻᒥᔭᕗᑦ. ᖁᔭᓐᓇᒦᒃ ᓯᕙᐅᑖ. ᒪᑦᓇ. Miss Nakashuk. ᖁᔭᓐᓇᒦᒃ, Miss Cook-ᒧᑦ ᐊᐱᖅᑯᑎᒋᔪᒪᔭᕋ ᐅᓇ ᑭᖑᓪᓕᖅᐹᖑᓗᒍ ᑎᑎᖅᑲᖓ ᑎᑎᕋᓗᐊᖅᓯᒪᔭᖓ September. ᐅᕙᓂ inclusive education ᒥᔅᓵᓄᑦ ᐅᖃᐅᓯᖃᖅᓯᒪᒻᒪᑦ first paragraph ᐅᓇ ᖃᓗᓈᓯᑐᖅ ᐅᖃᓕᒫᕐᓂᐊᒃᑯᑦ ᐅᖃᖅᓯᒪᒻᒪᑦ. The department needs to recognize that although statistics are not readily available, special needs students likely make up a significant majority of Nunavut students. For that reason alone, more attention needs to be paid to delivering them an education equivalent to other students. ᑕᕝᕙᓂ ᐅᖃᖅᓯᒪᒻᒪᑦ, ᖃᐅᔨᓴᖅᑕᐅᓂᒃᑰᓪᓚᕆᓯᒪᙱᑦᑑᒐᓗᐊᖅ ᑖᓐᓇ, ᑭᓯᐊᓂᒎᖅ ᐊᒥᓱᐃᑦ ᓄᓇᕗᒻᒥ ᖃᓄᖅ, ᐃᑲᔪᖅᑕᐅᒃᑲᓐᓂᕆᐊᖃᓪᓚᕆᑦᑐᓂᒃ ᐱᑕᖃᕐᒪᒡᒎᖅ ᐃᒪᐃᓕᖓᒻᒪᑦ ᑕᕝᕙᓂ ᑐᑭᓯᒍᒪᔪᖓ ᖃᐅᔨᓴᖅᑕᐅᔾᔪᑎᖏᓐᓂᒃ ᑖᓐᓇ ᐃᓕᓴᕆᔭᐅᓯᒪᒻᒪᑦ ᑕᐃᒪᐃᓕᕙ? ᖁᔭᓐᓇᒦᒃ ᓯᕙᐅᑖ. ᒪᑦᓇ, President Koota. ᖁᔭᓐᓇᒦᒃ ᐃᒃᓯᕙᐅᑖ, ᖁᔭᓐᓇᒦᒃ ᐊᐱᕆᒐᕕᑦ. ᑖᒃᑯᐊ ᐃᓕᓐᓂᐊᖅᑐᑦ ᖃᐅᔨᒪᒐᑦᑎᒍᑦ ᐃᓱᓕᑦᑎᖃᑦᑕᙱᑦᑐᑦ ᐅᓄᖅᑑᖕᒪᑕ ᓄᓇᕗᑦ ᐃᓗᐊᓂ. ᐆᒃᑑᑎᒋᖅᑲᐅᓪᓗᒍᓗ ᐃᓚᖏᑦ ᐊᓂᑕᐅᔪᖅᑎᑐᑦ ᐱᖃᑦᑕᕐᒪᑕ ᐃᓕᓴᖅᓯᖃᑦᑕᙱᓐᓂᒃᑯᒧᑦ, ᖃᓄᖅ ᐃᓄᐃᑦ ᐅᖃᐅᓯᖓ ᐅᕝᕙᓘᓐᓃᑦ ᐱᖅᑯᓯᖓ ᐊᑐᖅᑕᐅᙱᓗᐊᕐᓂᖓᓄᑦ ᐃᓄᐃᑦ ᐃᓕᓐᓂᐊᕐᕕᐅᑉ ᐃᓗᐊᓂ. ᑕᐃᒪᐃᒃᑲᓗᐊᖅᑎᓪᓗᒍ ᐃᓚᖏᑦ ᓇᓗᓇᙱᑦᑐᖅ ᐃᑲᔪᖅᑕᐅᒃᑲᓐᓂᕆᐊᓕᐅᒐᓗᐊᑦ ᐃᓕᓴᐃᔩᑦ ᐊᒥᒐᕐᓂᖏᓐᓄᑦ ᐅᕝᕙᓘᓐᓃᑦ ᐃᓕᓐᓂᐊᕈᑎᒃᓴᓂᒃ ᐱᓕᕆᐊᖃᕆᐊᖃᕐᓂᖏᓐᓄᑦ ᐃᓛᓐᓂᒃᑯᑦ ᑲᒪᑦᑎᐊᕈᓐᓃᓕᖃᑦᑕᕐᒥᖕᒪᑕ. ᑕᐃᒪᐃᒻᒪᑦ ᐃᓕᓐᓂᐊᖅᑐᑦ ᐃᓱᒪᒋᔭᐅᖅᑳᕐᓗᑎᒃ ᖃᓄᖅ ᐃᑲᔪᖅᓱᖅᑕᐅᒃᑲᓐᓂᕆᐊᖃᕐᒪᖔᑦ ᐃᓕᓐᓂᐊᕐᕕᐅᑉ ᐃᓗᐊᓂ ᐃᑲᔪᕈᓐᓇᖅᑐᓂᒃ ᓴᖅᑭᕝᕕᐅᒃᑲᓐᓂᕐᓗᑎᒃ ᐊᒻᒪᓗ ᑖᒃᑯᐊ ᐊᔾᔨᒌᙱᑦᑐᑦ ᐊᕕᒃᑐᖅᑕᐅᓯᒪᔪᑦ ᒐᕙᒪᐅᑉ ᐃᓗᐊᓂ ᐊᔾᔨᒌᙱᑦᑐᓂᒃ ᑎᒍᒥᐊᖃᑦᑕᕐᒪᑕ ᖃᐅᔨᓴᕐᓂᕐᒥᒃ ᐊᑐᑦᑎᐊᕐᓗᑎᒃ ᓇᓗᓇᙱᒻᒪᑦ ᑐᓴᖅᑎᑕᐅᖃᑦᑕᖅᖢᑕᓗ ᐃᓄᑐᐃᓐᓇᕐᓂᒃ ᐊᒃᓱᕈᖅᑎᑕᐅᖃᑦᑕᕐᓂᕐᒥᖕᓂᒃ ᐃᓕᓐᓂᐊᖅᑐᖁᑎᖃᖅᖢᓂ ᐃᑲᔪᖅᑕᐅᙱᓗᐊᓕᕌᖓᑦ ᑕᕝᕙᓕ ᐊᒃᓱᕈᓕᕐᒪᑦ ᐃᓕᓐᓂᐊᕆᐊᕈᒪᑦᑎᐊᖃᑦᑕᕈᓐᓃᕐᓂᖏᓐᓂᒃ ᑐᓴᐅᒪᑎᑕᐅᖃᑦᑕᕐᒥᒐᑦᑕ. ᐊᒡᓛᑦ ᐱᕙᓪᓕᐊᔪᒃᑯᑎᒍᑦ ᓇᓗᓇᐃᖅᑕᐅᔪᖃᖅᓯᒪᓚᐅᕐᒥᔪᖅ ᐊᒃᓱᕈᕐᓇᖅᑐᒃᑰᖃᑦᑕᖅᑐᖅ ᐃᓕᓐᓂᐊᖅᑐᖅ ᐃᓕᓐᓂᐊᕆᐊᖁᔭᐅᖃᑦᑕᕈᓐᓃᖅᑐᕕᓂᒃ ᐃᓕᓐᓂᐊᕐᕕᒃᑯᓐᓂᒃ. ᑖᓐᓇ ᐃᑲᔫᑎᒃᓴᓂᒃ ᐱᑕᖃᙱᓗᐊᕐᓂᖏᓐᓄᑦ. ᑕᐃᒪᐃᒻᒪᑦ ᑭᓇᑐᐃᓐᓇᑦᑎᐊᖅ ᓯᓚᕐᔪᐊᒥ ᐃᓅᔪᖅ ᑭᓇᑐᐃᓐᓇᑦᑎᐊᖅ ᐃᓕᓐᓂᐊᕆᐊᕈᒪᒃᐸᑦ ᐱᔪᓐᓇᐅᑎᖃᕐᒪᑦ ᐃᓕᓐᓂᐊᕆᐊᕈᓐᓇᕐᓗᓂ. ᑕᐃᒪᐃᒻᒪᑦ ᓄᓇᕗᒻᒥᑦᑕᐅᖅ ᑭᓇᑐᐃᓐᓇᖅ ᐃᓕᓐᓂᐊᕆᐊᕈᓐᓇᕆᐊᖃᕋᓗᐊᖅᐳᖅ ᐊᔪᕈᑎᖃᕋᓗᐊᖅᐸᑦ ᐃᓕᓐᓂᐊᕐᓂᒃᑯᑦ ᐊᒃᓱᕈᕐᓇᖅᑐᒃᑯᑦ ᐃᑲᔪᖅᓱᖅᑕᐅᒃᑲᓐᓂᕆᐊᖃᕋᓗᐊᖅᐸᑦ ᐃᑲᔪᖅᓱᖅᑕᐅᒃᑲᓐᓂᕆᐊᖃᖅᑐᖅ. ᑐᓴᐅᒪᖃᑦᑕᕋᑦᑕᓘᓐᓃᑦ ᖃᐅᔨᓴᕐᓂᒃᑯᑦ ᐃᓗᐊᖅᓴᐃᔨᒃᑯᑦ ᐱᑕᖃᙱᓗᐊᕐᓂᖏᓐᓄᑦ ᐃᓚᖏᑦ ᐃᓱᒪᒋᔭᐅᔫᒐᓗᐊᑦ ᑕᐃᒪᓐᓇ ᐊᒃᓱᕈᕐᓇᖅᑐᒥᑦ ᐃᓕᓐᓂᐊᕋᓱᒃᑲᓗᐊᖅᖢᑎᒃ ᐃᑲᔪᖅᑕᐅᒃᑲᓐᓂᕈᓐᓇᕋᔭᓚᐅᖅᑑᒐᓗᐊᑦ ᓇᓗᓇᐃᖅᑕᐅᑦᑎᐊᕐᓂᖅᐸᑦ ᓇᓗᓇᐃᖅᑕᐅᓯᒪᙱᓐᓂᖏᓐᓄᑦ ᖃᓄᐃᒋᔭᐅᙱᑦᑐᑦ ᐃᑲᔪᖅᓱᖅᑕᐅᙱᑦᑎᐊᒻᒪᕆᓕᖅᖢᑎᒃ. ᐊᒃᓱᕈᖃᑦᑕᖅᑐᑦ ᑕᐃᒃᑯᐊ ᐃᓱᒪᒋᓪᓗᑎᒍ ᑖᓐᓇ ᓇᓗᓇᐃᓚᐅᖅᑕᕗᑦ. ᖁᔭᓐᓇᒦᒃ. ᒪᑦᓇ. Ms. Nakashuk. I'm done for now. ᖁᔭᓐᓇᒦᒃ. Okay. My apologies, Ms. Nakashuk. Maybe I'll turn it to the minister to comment or either confirm or, 'cause the question that Ms. Nakashuk was asking was with regards to the September 11 letter from Nunavut Tunngavik. And the statement was, "Special needs students likely make up a significant majority of Nunavut students." Does the Department of Education have any data or evidence to support this statement, or do you have, either way, regarding the amount, the proportion of special needs students within the schools? Minister? Thank you, Mr. Chairman. I would point to the individual student support plans that are developed through the Maplewood system. So that would amount to how many students have specific needs in learning, in their learning development. So we would have to compile the information, but we do track those types of information. If the committee would agree, I could provide that in the next couple of days. Thank you, Mr. Chairman. Sure. Thank you for the offer of more information. And I think the other thing that needs to be discussed or better understood is what is considered a special needs student. And that's also another kind of cloudy area that I think the committee would appreciate better understanding. ᐃᒫ ᐊᑎᖁᑎᖃᕋᓗᐊᖅᖢᖓ ᓱᓕ, Ms. ᐊᕐᓇᒃᓴᖅ, ᐅᑉᓗᕈᒥᑕᕐᓇᐅᕌᓂᒃᐸᑦ ᐱᒋᐊᖅᑎᑦᑎᔪᒫᕐᒪᑦ ᑲᑎᒪᓐᓂᕋᔭᑉᑎᓐᓂᒃ, ᒫᓐᓇ ᖃᐅᔨᓴᐅ ᐃᓕᑕᕆᓗᒍ ᓄᖅᑲᖓᓚᐅᑲᖕᓂᐊᕋᑉᑕ 1:30 ᐅᑎᕐᓂᐊᖅᖢᑕᓪᓗ. ᒪᑦᓇ.